ꓢꓲ ꓒꓽ ꓢ ꓠꓬꓲ ꓟꓶꓽ ꓘꓶꓽ ꓗꓪ ꓮꓽ ꓙꓵ ꓢꓴ ꓐꓴ ꓔꓯ ꓧꓪꓸ ꓧꓪ ꓕꓱ ꓡꓱ ꓐꓯ ꓠꓲ ꓧꓪꓸ ꓧꓪ ꓥ ꓟ ꓑꓶꓸ ꓓꓴ ꓠꓲ ꓪꓽ ꓘꓴ ꓦꓲ ꓗꓪ ꓜꓲꓼ ꓡ ꓢꓲ ꓠꓬꓲ ꓬꓲ ꓐꓯ ꓘꓶꓽ ꓠ ꓠꓹ ꓔꓳꓸ ꓫꓴꓽ ꓥꓳ ꓡꓰ꓿ ꓕꓲ ꓟꓵꓽ ꓡꓰ ꓕꓲ ꓟꓵꓽ ꓗꓪ ꓔꓬ ꓐꓯ ꓟꓽ ꓘꓪ ꓡꓰ ꓠꓲ ꓮꓸ ꓫꓵ ꓪꓴꓸ ꓠꓬ ꓐꓯ ꓠꓬ ꓧꓪꓸ ꓧꓪ ꓥ ꓧꓪ ꓠꓲ ꓣꓳ ꓩꓴ ꓕꓱ ꓟ ꓔꓯ ꓒꓴ ꓢꓲ ꓡꓳ ꓪꓴ-ꓢ ꓐꓯ ꓘꓶꓽ ꓠ ꓠꓹ ꓐ ꓡꓳ ꓫꓬ ꓟꓶ ꓥ꓿ ꓳ ꓟ ꓡꓰ ꓐꓰ ꓕꓲ ꓡꓬ ꓧꓪꓸ ꓧꓪ ꓥ ꓡ ꓐꓯ ꓓꓴ ꓕꓽ ꓢ ꓠꓲ ꓪꓴ-ꓢ ꓢꓲ ꓡꓲ ꓟ ꓮꓽ ꓙꓵ ꓢꓴ ꓐꓴ ꓠꓯꓸꓼ ꓗꓪ ꓙꓳ ꓝꓲ ꓕꓱ ꓡꓱ ꓐꓯ ꓠꓲꓹ ꓫꓵ ꓥ꓿ ꓳ ꓟ ꓑꓶꓸ ꓓꓴ ꓥ ꓪ ꓠꓬꓲꓸ ꓠꓬꓲ ꓟꓶꓽ ꓘꓶꓽ ꓗꓪ ꓣꓳ ꓐꓴ ꓕꓲ ꓡꓬ ꓐꓰ ꓪꓴ-ꓢ ꓐꓯ ꓘꓶꓽ ꓗꓪ ꓐꓰ ꓟꓽ ꓙ ꓡꓯꓽ ꓘꓳ ꓧꓶꓸ ꓕꓯ ꓬꓲ ꓙꓵꓻ ꓖꓶ ꓡ ꓢꓴ ꓐꓹ ꓐ ꓪꓴ-ꓢ ꓔꓯ ꓫꓸ ꓟꓳ꓿ ꓠꓬꓲꓽ ꓘꓶꓽ ꓠꓽ ꓠꓲ ꓕꓱ ꓗꓪ ꓘꓴ ꓜꓲ ꓞꓳ ꓟꓸ ꓒ ꓔꓯ ꓥ ꓟꓲ ꓮꓽ ꓘꓶꓸ ꓫꓸ ꓟꓳ ꓕꓱ ꓡꓱ ꓐꓯ ꓠꓲꓹ ꓫꓵ ꓥ꓿ ꓝꓸ ꓢꓲ ꓠꓬꓲ ꓕꓱ ꓗꓪ ꓪꓴ-ꓢ ꓐꓯ ꓘꓶꓽ ꓠ ꓠꓹ ꓢꓴ ꓬꓲ ꓒꓳꓹ ꓒꓳꓹ ꓗꓪ ꓐꓰ ꓠ ꓠꓹ ꓔꓬ ꓢꓴ ꓮꓽ ꓙꓵ ꓢꓴ ꓐꓴ ꓕꓯꓽ ꓢꓲ ꓗꓪ ꓪꓴ-ꓢ ꓡꓰ ꓶꓼ ꓥꓳ ꓙꓱꓽ ꓖꓶˍ ꓟ ꓡꓯꓼ ꓫꓴ ꓘꓳ ꓣꓴ ꓟꓶ ꓝꓲ꓿ ꓕꓲ-ꓔꓳ 2 ꓕꓱ 10 ꓝꓲꓸ ꓗꓪ ꓟ ꓟꓸ ꓟꓲ ꓔꓯ ꓢꓳ ꓓꓴ ꓥꓳ꓿ ꓕꓲ-ꓔꓳ 2 ꓕꓱ 10 ꓝꓲꓸ꓿ ꓕꓽ ꓘꓴꓽ ꓠꓯꓹ ꓟ ꓐꓰ ꓮꓸ ꓫꓵ ꓗꓪ ꓥ ꓟꓲ ꓦ ꓡꓱ ꓐꓳ ꓐꓳˍ ꓡꓰ ꓬꓰ ꓠꓹ ꓟ ꓟꓸ ꓖꓶ꓿ ꓖꓳ ꓡꓱ ꓬꓰ ꓠꓬ ꓣꓳ ꓚꓴꓸ ꓢꓲ ꓒꓽ ꓪꓴ-ꓢ ꓬꓲ ꓟꓸ ꓟꓲ ꓔꓯ ꓢꓴ ꓟꓬꓽ ꓠꓬꓲ ꓢꓲꓼ ꓙꓬ ꓠꓲꓹ ꓛꓵꓼ ꓡ ꓥꓳ꓿ ꓟꓸ ꓟꓲ ꓕꓱ ꓕꓲ ꓘꓶꓽ ꓗꓪ ꓐꓰ ꓠꓲꓹ ꓟꓲ ꓟꓶꓽ ꓘꓶꓽ ꓕꓱ ꓕꓲ ꓙꓵꓹ ꓗꓪ ꓕꓲ ꓟꓳꓽ ꓣꓴ ꓠꓹ ꓟ ꓐꓱ ꓶ ꓠꓬ ꓦ ꓡꓱ ꓐꓳ ꓓ ꓢꓴ ꓬꓰ ꓐꓯˍ ꓟ ꓕꓱ ꓕꓲ ꓘꓶꓽ ꓔꓯ ꓢꓳ ꓓꓴ ꓥ ꓪ꓿ ꓮꓸ ꓫꓵ ꓪꓴꓸ ꓠꓬ ꓐꓯ ꓠꓬ ꓕꓱ ꓗꓪ ꓕꓲ ꓡꓰ ꓐꓯˍ ꓕꓽ ꓘꓴꓽ ꓕꓽ ꓠꓯꓸ ꓟꓽ ꓥ ꓐꓯ ꓕꓲ ꓡꓰ ꓐꓯˍ꓿ ꓳ ꓟ ꓑꓶꓸ ꓓꓴ ꓠꓲ ꓕꓽ ꓘꓴꓽ ꓕꓽ ꓠꓯꓸ ꓮꓸ ꓫꓵ ꓗꓪ ꓥ ꓟꓲ ꓦ ꓡꓱ ꓐꓳ ꓐꓳˍ ꓡꓰ ꓬꓰ ꓙ ꓙꓳ꓿ ꓮ ꓕꓽ ꓠꓽ ꓠꓲ ꓦ ꓣꓳ ꓦ ꓡꓱ ꓐꓳ ꓐꓳˍ ꓬꓰ ꓥꓳ ꓐꓯ ꓕꓽ ꓠꓽ ꓠꓲ ꓪꓴ-ꓢ ꓐꓯ ꓘꓶ ꓕꓱ ꓟ ꓔꓯ ꓠꓽ ꓠꓲ ꓢꓴ ꓠꓲ ꓢꓲꓽ ꓙꓬ ꓠꓲꓹ ꓛꓵꓽ ꓡ ꓥꓳ ꓕꓱ ꓡꓱ ꓐꓯˍ꓿ ꓳ ꓟ ꓑꓶꓸ ꓓꓴ ꓠꓲ ꓟꓶ ꓥ ꓕꓲ ꓧꓪꓹ ꓙꓳˍ ꓕꓽ ꓠꓽ ꓠꓲ ꓮꓽ ꓐ ꓕꓲ ꓣꓳˍ ꓐꓰ ꓤ ꓕꓲ ꓣꓳ ꓙꓳˍ ꓙꓳ꓿ ꓮ ꓕꓽ ꓠꓲ ꓬꓲ ꓒꓽ ꓟ ꓠꓲ ꓬꓲ ꓤ ꓟ ꓔꓯ ꓕꓲ ꓐꓯ ꓖꓴ ꓫꓬ ꓠꓯ ꓥ ꓤ ꓟꓲ ꓟꓲ ꓠꓽ ꓠꓲ ꓬꓲ ꓤ ꓟ ꓔꓯ ꓥꓳ ꓡꓰ ꓐꓶ ꓞꓶꓽ ꓕꓲ ꓘꓳ ꓣꓴ ꓓꓳ ꓡ ꓢꓲ ꓠꓲ ꓬꓲ ꓤ ꓖꓳ ꓟ ꓔꓯ ꓥ ꓤ ꓪꓴꓽ ꓕꓱ ꓟ ꓠꓽ ꓠꓲ ꓟꓶ ꓥ ꓠꓴ ꓙꓲ ꓔꓲ ꓗꓪ ꓖꓰ ꓢꓲ ꓠꓲ ꓠꓬꓲ ꓒꓯꓼ ꓪꓴꓽ ꓕꓲ ꓒꓯꓼ ꓪꓴꓽ ꓔꓯ ꓡꓯ ꓮ ꓐ ꓔꓯ ꓐꓯ ꓙꓳ꓿ ꓮ ꓕꓽ ꓠꓽ ꓠꓲ ꓬꓲ ꓤ ꓟ ꓠꓲ ꓮ ꓡꓲ ꓬꓰ ꓐꓯ ꓕꓽ ꓕꓲ ꓦꓬꓼ ꓡꓱꓸ ꓬꓲ ꓓꓵꓽ ꓙꓽ ꓪꓴꓽ ꓧꓶꓹ ꓫꓬ ꓠꓯ ꓟꓶ ꓥ꓿ ꓐꓴ ꓞꓶꓽ ꓕꓲ ꓕꓲ ꓘꓱꓹ ꓟ ꓔꓯ ꓕꓲ ꓒꓯꓼ ꓪ ꓠꓹ ꓟ ꓐꓱ ꓥ ꓡꓰ ꓕꓲ ꓫꓵꓽ ꓬꓰ ꓓꓴ ꓥ ꓢꓶ ꓐꓯ ꓢꓲ ꓬꓲ ꓮꓽ ꓟꓬꓹ ꓗꓪ ꓓꓵꓽ ꓙꓽ ꓠꓬꓲ ꓕꓽ ꓠꓽ ꓠꓲ ꓐꓴ ꓞꓶꓽ ꓬꓲ ꓔꓯ ꓖꓶ ꓡ ꓠꓴ ꓐꓴ ꓞꓶꓽ ꓖꓳ ꓟ ꓔꓯ ꓠꓽ ꓠꓲ ꓬꓲ ꓮ ꓡꓲ ꓬꓰ ꓐꓯ ꓕꓽ ꓟꓶ ꓥ꓿ ꓦꓲ ꓘꓴꓽ ꓗꓪ ꓔꓯꓹ ꓡ ꓢꓲꓽ ꓢꓲ ꓠꓲ ꓢ ꓑꓬ ꓟ ꓠꓲ ꓮꓽ ꓚꓲ ꓐꓲ ꓙꓲ ꓠꓹ ꓟꓶ ꓥ꓿ ꓮ ꓡꓲ ꓞꓲꓽ ꓐ ꓡ ꓕꓽ ꓮ ꓡꓲ ꓞꓲꓽ ꓢꓲ ꓠꓲ ꓟꓽ ꓔ ꓐꓲ ꓗꓪ ꓔ ꓓꓶꓽ ꓬꓲ ꓠꓽ ꓠꓲ ꓞꓲꓽ ꓠꓹ ꓞꓲꓽ ꓠꓲ ꓟꓲ ꓙꓳ ꓟ ꓓꓱꓽ ꓠꓲ ꓗꓹ ꓔꓯ ꓕꓱ ꓡꓰ ꓩꓴ ꓙꓳ ꓤ ꓠꓴ ꓤ ꓖꓳ ꓕꓲ ꓣꓳ ꓟ ꓠꓯ ꓠꓲ ꓬꓲ ꓘꓳ ꓮꓽ ꓟꓬꓹ ꓘꓳ ꓟꓽ ꓡꓳ ꓐꓯ ꓞꓲ ꓘꓳ ꓛꓲ ꓡꓰ ꓡꓳ ꓢꓲ ꓙꓳ꓿ ꓪꓴꓸ ꓕꓽ ꓠꓽ ꓠꓲ ꓥ ꓤ ꓟꓲ ꓟꓲ ꓠꓽ ꓠꓲ ꓠꓯꓼ ꓝꓲ ꓛꓲ ꓡ ꓟ ꓑꓶꓸ ꓓꓴ ꓠꓲ ꓙꓱ ꓔꓲ ꓗꓪ ꓖꓰ ꓢꓲ ꓧꓶꓽ ꓞꓹ ꓪꓴꓽ ꓬꓰ ꓟ ꓐꓯ ꓖꓴ ꓕꓽ ꓠꓲ ꓮꓽ ꓢꓳ ꓑ ꓬꓲ ꓠꓲ ꓔꓯꓹ ꓓꓳ ꓡ ꓟ ꓐꓴ ꓞꓶꓽ ꓪꓴꓸ ꓟ ꓔꓯ ꓛꓳꓽ ꓠꓬꓲ ꓕꓽ ꓠꓽ ꓠꓲ ꓮ ꓡꓲ ꓐꓯ ꓐꓴ ꓕꓽ ꓬꓲ ꓫꓵꓼ ꓪ ꓡꓰ ꓟꓳꓻ ꓫꓬꓼ ꓠꓯ ꓥꓳ ꓡꓰ꓿ ꓪꓴꓸ ꓕꓽ ꓠꓽ ꓠꓲ ꓙꓵꓻ ꓔꓲ ꓘꓴꓽ ꓒ ꓛꓲ ꓕꓽ ꓠꓽ ꓠꓲ ꓮ ꓠꓬ ꓪꓴꓽ ꓐꓯ ꓙꓳ꓿ ꓮꓽ ꓢꓳ ꓑ ꓬꓲ ꓒꓽ ꓟ ꓠꓲ ꓕꓲ ꓒꓯꓼ ꓪꓴꓽ ꓔꓯ ꓡ ꓥ ꓐꓱ ꓫꓬꓼ ꓠꓯ ꓖꓯ꓿ ꓪꓴꓸ ꓕꓽ ꓠꓽ ꓠꓲ ꓬꓲ ꓜꓽ ꓟ ꓠꓽ ꓠꓲ ꓮ ꓡꓲ ꓪꓴꓽ ꓐꓯ ꓕꓽ ꓠꓲ ꓥ ꓠꓬꓲ ꓒꓯꓼ ꓑ ꓓꓴ ꓥ ꓕꓲ ꓐꓯ ꓙꓳ꓿ ꓪꓴꓸ ꓕꓽ ꓠꓽ ꓠꓲ ꓟꓶ ꓥ ꓛꓳꓽ ꓠꓬꓲ ꓐꓯ ꓐꓶ ꓞꓲ ꓕꓲ ꓟ ꓠꓽ ꓠꓲ ꓮꓽ ꓘꓶꓸ ꓮ ꓡꓲ ꓐꓯ ꓮꓽ ꓘꓶꓸ ꓢꓲꓽ ꓢꓲꓽ ꓫꓬ ꓫꓬ ꓟꓳꓻ ꓫꓬꓼ ꓠꓯ ꓬꓲ ꓔꓯ ꓥꓳ ꓡꓰ꓿ ꓪꓴꓸ ꓟ ꓑꓶꓸ ꓓꓴ ꓠꓲ ꓮ ꓪꓴꓸ ꓐꓯ ꓠꓴ ꓮ ꓡꓲ ꓐꓯ ꓖꓶ ꓠꓲ ꓥ ꓠꓴ ꓮꓽ ꓐ ꓠꓲ ꓠꓽ ꓠꓲ ꓥ ꓔꓯ ꓕꓲ ꓒꓯꓼ ꓪꓴꓽ ꓡꓯ ꓐꓱ ꓫꓬꓼ꓿ ꓪꓴꓸ ꓟ ꓑꓶꓸ ꓓꓴ ꓠꓲ ꓠꓴ ꓠꓲꓹ ꓝꓲ ꓡ ꓪꓴꓸ ꓐꓯ ꓥ ꓕꓲ ꓒꓯꓼ ꓖꓴ ꓓꓴ ꓥ ꓐꓯ ꓕꓽ ꓠꓲ ꓥ ꓠꓴ ꓔꓯ ꓟꓽ ꓝꓲ ꓠꓬꓲ ꓕꓲ ꓟ ꓠꓽ ꓠꓲ ꓥ ꓮꓽ ꓘꓶꓸ ꓠꓬ ꓢꓶꓽ ꓪꓽ ꓓꓴ ꓕꓲ ꓫꓵꓽ ꓟ ꓗꓹ ꓢꓲ ꓥ ꓠꓴ ꓔꓯ ꓠꓬꓲ ꓒꓯꓼ ꓖꓴ ꓓꓴ ꓥ ꓐꓯ ꓙꓳ꓿ ꓪꓴꓸ ꓕꓽ ꓠꓽ ꓠꓲ ꓠꓬꓲ ꓒꓯꓼ ꓠꓲ ꓪꓽ ꓬꓲ ꓢꓲ ꓠꓲ ꓬꓲ ꓡꓽ ꓣꓳ ꓫꓬꓼ ꓠꓯ ꓦꓲ ꓘꓴꓽ ꓛꓲ ꓕꓽ ꓠꓲ ꓬꓲ ꓒꓽ ꓔꓯ ꓮ ꓐꓳ ꓠꓬꓲ ꓒꓯꓼ ꓪꓴꓽ ꓪ ꓣꓳ ꓐꓯ ꓢꓲ ꓠꓲ ꓬꓲ ꓒꓽ ꓔꓯ ꓟꓸ ꓪ ꓕꓽ ꓬꓲ ꓒꓽ ꓠꓽ ꓮ ꓡꓲ ꓐꓯ ꓥ ꓤ ꓠꓱ ꓕꓱ ꓟ ꓠꓽ ꓠꓲ ꓦ ꓡꓱ ꓐꓳ ꓓꓻ ꓥ ꓐꓯ ꓢꓲ ꓠꓲ ꓥꓳ ꓡꓰ꓿ ꓦꓯꓸ ꓠꓬ ꓕꓽ ꓠꓲ ꓑꓸ ꓕꓲ ꓘꓱ ꓔꓯꓹ ꓓꓳ ꓡ ꓢꓲ ꓠꓲ ꓬꓰ ꓐꓯ ꓕꓽ ꓥ ꓤ ꓕꓱ ꓟ ꓠꓽ ꓠꓲ ꓥꓳ ꓡꓰ꓿ ꓠꓴ ꓠꓽ ꓠꓲ ꓮꓸ ꓓꓹ ꓟꓽ ꓓ ꓡꓰ ꓕꓲ ꓦ ꓐꓽ ꓕꓲ ꓦ ꓒꓯꓼ ꓪ ꓠꓽ ꓟ ꓐꓱ ꓪꓴꓽ ꓔꓯꓹ ꓡ ꓟꓽ ꓥ ꓤ ꓐꓯ ꓙꓳ꓿ ꓪ ꓕꓽ ꓠꓲ ꓕꓲ ꓦꓯꓼ ꓡꓱꓸ ꓟ ꓓꓵꓽ ꓙ ꓪꓴꓽ ꓧꓶ ꓠꓲ ꓮ ꓡꓲ ꓬꓰ ꓓꓴ ꓥ ꓢꓷ ꓮꓽ ꓐ ꓠꓲ ꓥ ꓔꓯ ꓕꓲ ꓦ ꓒꓯꓼ ꓪꓴꓽ ꓔꓯꓹ ꓡꓯ ꓐꓯ ꓠꓴ ꓐꓴ ꓞꓶꓽ ꓕꓲ ꓕꓲ ꓘꓳ ꓟ ꓔꓯ ꓓꓵꓽ ꓙ ꓠꓬꓲ ꓕꓽ ꓠꓽ ꓠꓲ ꓮ ꓡꓲ ꓬꓰ ꓐꓯ ꓕꓽ ꓠꓽ ꓟꓽ ꓥ ꓬꓲ ꓠꓲꓹ ꓟ ꓘꓴꓽ ꓠꓯꓸꓼ ꓗꓪ ꓓꓵꓽ ꓙ ꓛꓲ ꓡ ꓓꓴ ꓠꓲ ꓪꓴꓸ ꓟ ꓔꓯ ꓮꓽ ꓢꓳ ꓑ ꓡꓰ ꓫꓬꓹ ꓫꓬꓹ ꓞꓲꓽ ꓞꓲꓽ ꓓꓳ ꓖꓳ ꓐꓯ ꓕꓽ ꓠꓽ ꓠꓲ ꓬꓲ ꓠꓽ ꓖꓽ ꓐ ꓚꓳ ꓮꓽ ꓘꓶꓸ ꓟꓲ ꓓꓳꓽ ꓙꓳ ꓠꓴ ꓟ ꓞꓳ ꓙꓱꓽ ꓟ ꓠꓯꓸ ꓖꓯ ꓮꓽ ꓘꓶꓸ ꓟꓲ ꓓꓳꓽ ꓙꓳ ꓠꓴ ꓟ ꓐꓳ ꓡꓳꓸ ꓑꓲꓹ ꓒ ꓞꓳ ꓙꓱꓽ ꓟ ꓠꓯꓸ ꓖꓯ ꓐꓶ ꓞꓶꓽ ꓐꓳ ꓖꓳ ꓟ ꓗꓪ ꓖꓰ ꓢꓲ ꓠꓲ ꓥ ꓔꓯ ꓐꓶ ꓞꓶꓽ ꓟ ꓗꓪ ꓕꓲ ꓕꓲ ꓣꓳ ꓟ ꓙꓱꓽ ꓟ ꓐꓳ ꓡꓯ ꓐꓯ ꓢꓲ ꓐꓯ ꓬꓲ ꓚꓰꓼ ꓙꓳ ꓬꓲ꓿ ꓪꓴꓸ ꓔꓳ ꓠꓽ ꓠꓲ ꓪꓴꓸ ꓡꓰ ꓐꓶ ꓞꓶꓽ ꓟ ꓗꓪ ꓮꓽ ꓘꓶꓸ ꓟꓬꓱ ꓓꓳꓽ ꓙꓳ ꓢꓴ ꓟ ꓐꓳ ꓡꓳꓸ ꓑꓲꓹ ꓒ ꓟ ꓙꓱꓽ ꓟ ꓗꓷ ꓕꓽ ꓠꓽ ꓠꓲ ꓟꓶ ꓥ꓿ ꓖꓪ ꓙꓱ ꓔꓲ ꓘꓪ ꓛꓲ ꓕꓽ ꓠꓽ ꓠꓲ ꓬꓲ ꓦꓯꓸ ꓠꓯꓸ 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 ꓛꓲ ꓕꓽ ꓙꓱ ꓔꓲ ꓘꓪ ꓪꓴꓽ ꓬꓲ ꓕꓽ ꓠꓽ ꓠꓲ ꓮ ꓡꓲ ꓐꓯ ꓐꓯ ꓕꓽ ꓠꓲ ꓥ ꓕꓲ ꓦꓬꓻ ꓒꓯꓼ ꓪꓴꓽ ꓓꓴ ꓣꓳ ꓫꓬ ꓐꓯ ꓕꓽ ꓠꓽ ꓠꓲ ꓡꓯꓽ ꓧꓪ ꓖꓳ ꓗꓪ ꓪꓴꓻ ꓡ ꓢꓴ ꓕꓲ ꓣꓳ ꓟ ꓠꓽ ꓠꓲ ꓞꓳ ꓤ ꓪꓴꓸ ꓡꓰ ꓐꓳ ꓡꓳꓸ ꓑꓲꓹ ꓒ ꓪꓴꓸ ꓣꓳ ꓟ ꓔꓯ ꓮꓽ ꓘꓶꓸ ꓠꓴ ꓫꓵꓽ ꓕꓲ ꓣꓳ ꓗꓹ ꓐꓯ ꓢꓲ ꓠꓲ ꓥ ꓠꓴ ꓔꓯ ꓠꓬꓲꓽ ꓦ ꓖꓴꓽ ꓓꓴ ꓥ ꓗ ꓡꓳ ꓙꓳ ꓕꓽ ꓠꓬꓲꓽ ꓦ ꓪꓴꓽ ꓢꓲ ꓡꓽ ꓡꓳ꓿ ꓪꓴꓸ ꓔ ꓠꓽ ꓬꓲ ꓒ ꓔꓯ ꓮ ꓡꓲ ꓐꓯ ꓖꓪ ꓐꓯ ꓕꓽ ꓠꓲ ꓮ ꓐꓽꓳ ꓥ ꓠꓬꓲꓽ ꓦ ꓪꓴꓽ ꓢꓲ ꓔꓯꓹ ꓡꓳ ꓟ ꓐꓯ ꓖꓪ ꓙꓳ꓿ ꓪꓴꓸ ꓔ ꓠꓽ ꓠꓲ ꓥ ꓤ ꓠꓴ ꓦ ꓡꓱ ꓐꓳ ꓓꓻ ꓡꓳ ꓕꓱ ꓡꓱ ꓐꓯ ꓖꓪ ꓙꓳ꓿ ꓪꓴꓸ ꓔ ꓠꓽ ꓠꓲ ꓦꓯꓸ ꓠꓯ ꓕꓲ ꓘꓳ ꓦꓯꓸ ꓠꓯ ꓕꓲ ꓧꓪ ꓬꓲ ꓟꓶꓽ ꓕꓲ ꓧꓪ ꓬꓲ ꓔꓯ ꓬꓲ ꓒ ꓠꓲ ꓮ ꓡꓲ ꓐꓯ ꓖꓪ ꓐꓯ ꓕꓽ ꓥ ꓤ ꓐꓶ ꓞꓶꓽ ꓕꓱ ꓟ ꓠꓽ ꓠꓲ ꓥꓳ ꓡꓰ ꓠꓴ ꓠꓲ ꓓꓻ ꓟꓽ ꓓ ꓡꓰ ꓥ ꓔꓯ ꓕꓲ ꓔꓴ ꓠꓲ ꓪꓴꓽ ꓔꓯꓹ ꓡꓯ ꓐꓶ ꓞꓶꓽ ꓕꓲ ꓕꓲ ꓘꓱꓹ ꓟ ꓔꓯ ꓐꓯ ꓖꓪ ꓙꓳ꓿ ꓪꓴꓸ ꓕꓽ ꓠꓽ ꓠꓲ ꓬꓲ ꓮ ꓡꓲ ꓬꓰ ꓐꓯ ꓕꓽ ꓬꓲ ꓡꓯꓼ ꓫꓵ ꓓꓵꓽ ꓙ ꓠꓬꓲ ꓓꓵꓽ ꓙ ꓠꓬꓲ ꓢꓲ ꓠꓲ ꓥꓳ ꓡꓰ ꓮ ꓕꓱ ꓟ ꓠꓽ ꓠꓲ ꓥ ꓮ ꓡꓲ ꓬꓰ ꓕꓽ ꓢꓲ ꓜꓳꓽ ꓡ ꓠꓹ ꓔ ꓮ ꓡꓲ ꓬꓰ ꓕꓽ ꓢꓲ ꓐꓯ ꓔ ꓟ ꓠꓲ ꓟꓶ ꓥ꓿ ꓪꓴꓸ ꓕꓽ ꓪꓴꓸ ꓡꓰ ꓓꓵꓽ ꓙꓽ ꓠꓬꓲ ꓕꓽ ꓠꓽ ꓠꓲ ꓬꓲ ꓓꓵꓽ ꓙꓽ ꓛꓲ ꓡ ꓠꓴ ꓮ ꓡꓲ ꓓꓵꓽ ꓙꓽ ꓛꓲ ꓡ ꓐꓯ ꓕꓽ ꓠꓽ ꓠꓲ ꓕꓲ ꓕꓲ ꓕꓳ ꓠꓽ ꓠꓲ ꓖ ꓐ ꓚꓳ ꓟꓲ ꓓꓴ ꓟꓲ ꓥꓳ ꓡꓰ ꓮꓽ ꓘꓶꓸ ꓓꓳꓹ ꓫꓵꓽ ꓪꓴꓸ ꓟ ꓬꓲ ꓙꓱꓽ ꓟ ꓐꓳ ꓗꓷ ꓥꓳ ꓐꓯ ꓠꓽ ꓠꓲ ꓕꓲ ꓕꓲ ꓕꓳ ꓠꓽ ꓠꓲ ꓜꓳꓽ ꓜꓳꓽ ꓡ ꓠ ꓔ ꓪꓴꓸ ꓐꓯ ꓖꓶ ꓮ ꓡꓲ ꓟꓽ ꓬꓰ ꓫꓵꓽ ꓠꓬꓲ ꓢꓯꓼ ꓐꓯ ꓢꓯꓼ ꓠꓯꓸ ꓖꓯ ꓥꓪ ꓪꓴꓸ ꓡꓰ ꓐꓳ ꓢꓲ ꓠꓲ ꓪꓴꓽ ꓬꓰ ꓕꓽ ꓠꓽ ꓠꓲ ꓮ ꓡꓲ ꓬꓰ ꓐꓯ ꓕꓽ ꓠꓽ ꓠꓲ ꓪꓴꓸ ꓕꓲ ꓦꓬꓼ ꓟ ꓖꓶ ꓠꓲ ꓬꓲ ꓔꓯ ꓮꓽ ꓘꓶꓸ ꓟꓲ ꓓꓴ ꓟꓲ ꓪꓴꓸ ꓕꓲ ꓣꓳ ꓟ ꓔꓯ ꓠꓴ ꓫꓵꓽ ꓕꓲ ꓣꓳ ꓟ ꓪꓴꓻ ꓜꓯꓼ ꓕꓽ ꓠꓽ ꓠꓲ ꓬꓲ ꓠꓲ ꓕꓲ ꓔꓴ ꓐꓯ ꓠꓽ ꓥ ꓠꓴ ꓔꓯ ꓠꓬꓲ ꓔꓴ ꓖꓳ ꓓꓴ ꓥ ꓐꓯ ꓖꓴ ꓚꓰꓼ ꓣꓳ꓿ ꓪꓴꓸ ꓕꓽ ꓠꓽ ꓠꓲ ꓠꓬꓲ ꓔꓴ ꓟ ꓪꓴꓽ ꓢꓲ ꓦꓲ ꓘꓴ ꓡ ꓡ ꓕꓽ ꓬꓲ ꓒꓽ ꓠꓲ ꓬꓲ ꓔꓯ ꓪꓴ-ꓢ ꓡꓰ ꓐꓯ ꓖꓴ ꓥ ꓤ ꓠꓴ ꓠꓽ ꓠꓲ ꓕꓲ ꓠꓶꓸ ꓔ ꓓꓴ ꓟ ꓗꓪ ꓛꓳ ꓦ ꓡꓱ ꓐꓳ ꓟꓽ ꓑꓶꓸ ꓓꓴ ꓠꓲ ꓕꓲ ꓪꓴꓻ ꓟ ꓠꓲꓹ ꓟꓲ ꓕꓲ ꓕꓲ ꓦꓲ ꓟ ꓮꓽ ꓙꓵ ꓠꓽ ꓠꓲ ꓥ ꓠꓴ ꓔꓯ ꓗꓪꓽ ꓫꓵꓽ ꓝꓲ ꓓꓴ ꓥ ꓕꓱ ꓡꓱ ꓐꓯ ꓖꓴ ꓚꓰꓼ ꓣꓳ꓿ ꓠꓲꓹ ꓠꓴ ꓟ ꓫꓵꓽ ꓧꓪ ꓐꓴ ꓠꓲꓹ ꓟꓲ ꓕꓱ ꓡꓱ ꓥꓳ꓿ ꓪꓴꓸ ꓟꓽ ꓑꓶꓸ ꓓꓴ ꓠꓲ ꓦ ꓡꓱ ꓐꓳ ꓓ ꓢꓴ ꓬꓰ ꓐꓯ ꓓꓴ ꓟ ꓠꓽ ꓠꓲ ꓪꓴꓸ ꓘꓶꓽ ꓟ ꓔꓯ ꓪꓴꓸ ꓔꓴ ꓢꓲ ꓢꓳ ꓓꓴ ꓥ꓿ ꓠꓲꓹ ꓟꓲ ꓐꓹ ꓐ ꓪꓴ-ꓢ ꓡꓰ ꓮꓽ ꓢꓳ ꓑ ꓕꓲ ꓡꓰ ꓐꓯ ꓪꓴ-ꓢ ꓐꓯ ꓘꓶꓽ ꓗꓪ ꓣꓳ ꓐꓴ ꓟꓸ ꓖꓶ ꓡ ꓕꓲ ꓔꓳ ꓔꓯ ꓟꓸ ꓖꓶ ꓠꓴ ꓟ ꓐꓯ ꓘꓶꓽ ꓕꓱ ꓟ ꓘꓴꓽ ꓠꓯꓸꓼ ꓗꓪ ꓠꓽ ꓡꓰ ꓮ ꓡꓲ ꓐꓯ ꓐꓯ ꓕꓽ ꓠꓽ ꓠꓲ ꓕꓽ ꓘꓴꓽ ꓕꓽ ꓠꓯꓸ ꓟꓽ ꓥ ꓐꓯ ꓙꓳ꓿ ꓮꓸ ꓫꓵ ꓗꓪ ꓥ ꓟꓲ ꓦ ꓡꓱ ꓐꓳ ꓐꓳ ꓡꓰ ꓬꓰ ꓠꓹ ꓟ ꓐꓱ ꓶ ꓢꓯꓼ ꓕꓵꓼ ꓙ ꓕꓱ ꓡꓱ ꓐꓯ꓿ ꓪꓴꓸ ꓕꓽ ꓦ ꓡꓱ ꓐꓳ ꓐꓳ ꓡꓰ ꓬꓰ ꓠꓹ ꓟ ꓐꓱ ꓶ ꓢꓯꓼ ꓕꓵꓼ ꓙ ꓟꓽ ꓥ ꓕꓱ ꓡꓱ ꓐꓱ ꓫꓬꓼ ꓠꓯ ꓖꓶ ꓥ꓿ ꓪꓴꓸ ꓕꓽ ꓢꓲ ꓠꓴ ꓠꓲ ꓦ ꓡꓱ ꓐꓳ ꓕꓽ ꓢꓲ ꓡꓰ ꓢꓴ ꓠꓽ ꓠꓲ ꓪꓴ-ꓢ ꓐꓯ ꓘꓶ ꓕꓱ ꓟ ꓔꓯ ꓠꓽ ꓠꓲ ꓮꓽ ꓘꓶꓸ ꓢꓲꓽ ꓙꓬ ꓠꓲꓹ ꓛꓵꓽ ꓡ ꓢꓲ ꓬꓲ ꓐꓶꓽ ꓧꓪ ꓡ ꓥꓳ ꓐꓱ ꓫꓬꓼ ꓠꓯ ꓖꓶ ꓪꓴ-ꓢ ꓔꓯ ꓧꓪ ꓡ ꓢꓴ ꓟꓬꓽ ꓡ ꓥꓳ ꓐꓯ ꓢꓲ ꓟꓸ ꓑꓱꓺ ꓖꓶˍ ꓟ ꓡꓰ ꓐꓰ ꓕꓲ ꓡꓬ꓿ ꓠꓲꓸ ꓟꓲ ꓠꓽ ꓠꓲ ꓮ ꓐ ꓣꓱꓽ ꓢꓴ ꓣꓳ ꓐꓴ ꓔꓯ ꓡꓯꓼ ꓙꓱ ꓔ ꓓꓴ ꓟ ꓠꓽ ꓠꓲ ꓠꓴ ꓦ ꓡꓱ ꓐꓳˍ ꓟ ꓟꓵꓽ ꓬꓰ ꓠꓹ ꓟ ꓐꓱ ꓶ ꓠꓴ ꓔꓯ ꓡꓯꓼ ꓙꓱ ꓖꓶ ꓔꓳ ꓫꓵꓽ ꓥ ꓡꓳ꓿ ꓖꓳ ꓟ ꓑꓶꓸ ꓓꓴ ꓠꓲ ꓠꓴ ꓕꓲ ꓒꓯꓼ ꓪ ꓠꓹ ꓟ ꓐꓱ ꓶ ꓗꓪ ꓠꓬꓲ ꓒꓯꓼ ꓪꓴꓽ ꓠꓹ ꓟ ꓐꓱ ꓶ ꓠꓴ ꓮ ꓡꓲ ꓕꓲ ꓫꓵꓽ ꓟ ꓠꓲ ꓢꓯꓼ ꓕꓵꓼ ꓐꓯ ꓥꓳ ꓡꓰ꓿ ꓠꓲꓸ ꓟꓲ ꓠꓴ ꓦꓰꓼ ꓖꓴ ꓕꓱ ꓟ ꓗꓪ ꓦꓰꓼ ꓠꓬ ꓝꓸ ꓕꓽ ꓕꓲ ꓦꓰꓼ ꓖꓴ ꓟ ꓗꓪ ꓚꓳ ꓠꓴ ꓮ ꓡꓲ ꓕꓲ ꓫꓵꓽ ꓟ ꓗꓪ ꓐꓰ ꓠꓴ ꓪꓴ-ꓢ ꓐꓱ ꓶ ꓠꓴ ꓔꓯ ꓦ ꓡꓱ ꓐꓳˍ ꓟ ꓗꓪ ꓦꓰꓼ ꓝꓸ ꓐꓯ ꓬꓲ ꓔꓴ ꓕꓽ ꓐꓯ ꓢꓲ ꓬꓲ ꓟꓶꓽ ꓔ ꓓꓶꓽ ꓖꓶ ꓣꓳ ꓦꓰꓼ ꓠꓹ ꓟ ꓬꓲ ꓙꓵꓻ ꓛꓲ ꓡꓳ ꓐꓯ ꓓꓳ ꓟ ꓠꓽ ꓠꓲ ꓕꓲ ꓔꓲ ꓢꓯꓼ ꓖꓶ ꓠꓲꓹ ꓫꓵ ꓥ꓿ ꓳ ꓟ ꓑꓶꓸ ꓓꓴ ꓬꓲ ꓪꓴꓸ ꓕꓲ ꓘꓶꓽ ꓗꓪ ꓦ ꓡꓱ ꓐꓳ ꓢꓴ ꓬꓰ ꓐꓯ ꓟ ꓕꓱ ꓕꓲ ꓘꓶꓽ ꓔꓯ ꓓꓵꓽ ꓙ ꓠꓬꓲ ꓕꓯ ꓑ ꓫꓬꓼ ꓵ ꓞꓲ ꓠꓬꓲꓽ ꓫꓵ ꓫꓵꓽ ꓝꓲꓸ ꓗꓪ ꓠꓽ ꓠꓲ ꓮ ꓡꓲ ꓐꓯ ꓐꓯ ꓠꓬ ꓖꓳ ꓡꓱ ꓥ ꓟꓲ ꓣꓳ ꓥꓪ ꓝꓳ ꓑ ꓟꓳ-ꓫꓲ ꓔꓯ ꓠꓽ ꓠꓲ ꓥ ꓥꓪ ꓠꓽ ꓠꓲ ꓥꓪ ꓑ ꓫꓬꓼ ꓐꓴ ꓔꓯ ꓙꓵꓽ ꓝꓲ ꓠꓹ ꓟ ꓮꓽ ꓙꓵ ꓟ ꓪꓴꓸ ꓗꓪ ꓦ ꓡꓱ ꓐꓳ ꓓꓽ ꓟ ꓑꓶꓸ ꓓꓴ ꓠꓲ ꓬꓲ ꓔꓯ ꓠꓽ ꓠꓲ ꓥ ꓕꓱ ꓧꓪ ꓐꓯ ꓡꓰ ꓠꓲ ꓬꓲ ꓟꓳ-ꓫꓲ ꓐꓰ ꓥ ꓠꓽ ꓠꓲ ꓟꓶ ꓥ ꓒꓱ ꓔꓳ ꓟꓬ ꓔꓳ ꓟꓳ ꓢꓲ ꓜꓻ ꓡꓯꓽ ꓘꓳ ꓫꓬ ꓕꓱ ꓡꓯꓽ ꓘꓳ ꓫꓬ ꓙꓳ꓿ ꓮꓽ ꓔꓳ ꓦ ꓐꓬꓱꓽ ꓗꓪ ꓐꓰ ꓟꓸ ꓖꓳ ꓫꓵꓽ ꓟꓽ ꓥ꓿ ꓮꓽ ꓔꓳ ꓬꓲ ꓢꓯꓼ ꓐ ꓙꓽ ꓑ ꓙꓽ ꓕꓲ ꓖꓽ ꓠꓲ ꓡꓰ ꓬꓲ ꓔꓯ ꓟꓸ ꓖꓳ ꓫꓵꓽ ꓟꓽ ꓥ ꓟꓽ ꓥ ꓠꓽ ꓠꓲ ꓒꓱ ꓔꓳ ꓟꓬ ꓔꓳ ꓜꓲ ꓡꓯꓽ ꓘꓳ ꓢꓲ ꓠꓲ ꓬꓲ ꓠꓽ ꓠꓲ ꓦ ꓡꓱ ꓐꓳˍ ꓟ ꓥ ꓟ ꓑꓶꓸ ꓓꓴ ꓠꓲ ꓕꓱ ꓡꓱ ꓫꓸ ꓪ ꓕꓱ ꓢꓲ ꓜꓻ ꓡꓯꓽ ꓘꓳ ꓫꓵꓽ ꓥ ꓕꓱ ꓡꓱ ꓐꓯˍ꓿ ꓳ ꓟ ꓑꓶꓸ ꓓꓴ ꓠꓲ ꓠꓲꓸ ꓟꓲ ꓣꓳ ꓐꓴ ꓔꓯ ꓥ ꓟꓲ ꓪꓴ-ꓢ ꓠꓯꓸꓼ ꓗꓪ ꓦ ꓡꓱ ꓐꓳ ꓠꓹ ꓟ ꓐꓱ ꓶ ꓒꓱ ꓔꓳ ꓟꓬ ꓔꓳ ꓜꓻ ꓡꓯꓽ ꓘꓳ ꓠꓹ ꓟ ꓐꓱ ꓶ ꓠꓲꓸ ꓟꓲ ꓮ ꓡꓲ ꓬꓰ ꓡꓯ ꓐꓯ꓿ ꓪꓴ-ꓢ ꓐꓯ ꓘꓶ ꓕꓱ ꓟ ꓔꓯ ꓠꓴ ꓒꓵꓽ ꓞꓳ ꓕꓯꓽ ꓢꓲ ꓡꓰ ꓦ ꓡꓱ ꓐꓳˍ ꓟ ꓢꓲ ꓤ ꓤ ꓠꓱ ꓒꓵꓽ ꓡ ꓢꓲ ꓠꓲ ꓪꓴ-ꓢ ꓐꓰ ꓠꓴ ꓜꓻ ꓡꓯꓽ ꓘꓳˍ ꓟ ꓘꓴ ꓠꓯꓸꓼ ꓗꓪ ꓘꓶꓻ ꓡꓶꓽ ꓓꓴ ꓟꓽ ꓙꓳˍ ꓓꓴ ꓟ ꓠꓽ ꓠꓲ ꓕꓲ ꓔꓲ ꓥ꓿ ꓳ ꓟꓽ ꓑꓶꓸ ꓓꓴ ꓠꓲ ꓦ ꓡꓱ ꓐꓳ ꓢꓴ ꓬꓰ ꓠꓹ ꓟ ꓐꓱ ꓶ ꓠꓬ ꓠꓲ ꓠꓲꓸ ꓟꓲ ꓠꓴ ꓔꓯ ꓡꓯꓼ ꓙꓱ ꓔ ꓟ ꓠꓬꓲ ꓖꓴ ꓕꓱ ꓟ ꓘꓴ ꓠꓯꓸꓼ ꓗꓪ ꓠꓴ ꓦꓰꓼ ꓢꓲ ꓠꓲ ꓦ ꓡꓱ ꓐꓳˍ ꓟ ꓢꓲ ꓤ ꓬꓰ ꓐꓯˍ ꓟ ꓡꓯꓼ ꓫꓵ ꓬꓲꓼ ꓠꓬꓲꓸ ꓖꓶ ꓠꓲꓹ ꓫꓵ ꓥ꓿ ꓦꓲ-ꓐꓱ-ꓣꓴ 3 ꓕꓱ 5 ꓝꓲꓸ ꓗꓪ ꓡꓰ ꓐꓯˍ ꓐꓰ ꓠꓬ ꓟꓳ-ꓫꓲ ꓠꓬ ꓟꓲꓽ ꓕꓯꓽ ꓢꓲ ꓗꓪ ꓚ ꓟꓸ ꓖꓶ ꓠꓹ ꓟ ꓠꓯꓹ ꓟ ꓔꓯ ꓢꓷꓸ ꓙ ꓟꓳ ꓙ ꓠꓹ ꓟ ꓪꓴ-ꓢ ꓦꓲ ꓕꓲ ꓦꓲ ꓡꓱꓸꓼ ꓗꓪ ꓦ ꓡꓱ ꓐꓳˍ ꓟ ꓣꓱꓽ ꓙ ꓢꓴ ꓥ ꓡꓳ ꓕꓱ ꓡꓱ ꓐꓯˍ꓿ ꓳ ꓟꓽ ꓑꓶꓸ ꓓꓴ ꓠꓲ ꓟꓳ-ꓫꓲ ꓬꓲ ꓤꓶꓻ ꓦꓬꓼ ꓠꓬꓲ ꓔꓯ ꓥ ꓕꓽ ꓓꓵꓽ ꓙꓽ ꓠꓬꓲ ꓡꓰ ꓟꓽ ꓥ꓿ ꓪ ꓔꓲ ꓙ ꓟ ꓗꓪ ꓠꓬꓹ ꓓꓰꓽ ꓓꓰꓽˍ ꓟ ꓠꓽ ꓠꓲ ꓪ ꓔꓲ ꓙ ꓟ ꓗꓪ ꓙꓳˍ ꓟ ꓮꓽ ꓙꓵ ꓔꓯ ꓡꓳ ꓦꓲ ꓢꓲ ꓠꓲ ꓪꓴ-ꓢ ꓬꓲ ꓑ ꓫꓬꓼ ꓐꓴ ꓔꓯ ꓧꓳꓽ ꓣꓴˍ ꓟ ꓦꓬꓼ ꓠꓬꓲ ꓧꓳꓽˍ ꓟ ꓦꓬꓼ ꓠꓬꓲ ꓕꓱ ꓟ ꓔꓯ ꓣꓱꓽˍ ꓓꓴ ꓟ ꓠꓽ ꓠꓲ ꓣꓳ ꓕꓲ ꓛꓲ ꓗꓪ ꓙꓳ ꓓꓵꓽ ꓙꓽ ꓕꓽ ꓠꓽ ꓠꓲ ꓗꓹ ꓐꓽꓳ ꓐꓯ ꓔ ꓓꓶ꓿ ꓮꓸ ꓫꓵ ꓪꓴꓸ ꓠꓬ ꓐꓯ ꓠꓬ ꓪ ꓔꓲ ꓤ ꓥ ꓟ ꓑꓶꓸ ꓓꓴ ꓠꓲ ꓪ ꓔꓲ ꓦꓲ ꓗꓪ ꓙꓳˍ ꓟ ꓒꓵꓽ ꓶˍ ꓐꓰ ꓐꓳ ꓶ ꓮꓽ ꓙꓵ ꓠꓬ ꓬꓲ ꓔꓯ ꓟ ꓥ ꓡꓳ꓿ ꓖꓳ ꓡꓱ ꓥ ꓟꓲ ꓒꓵꓽ ꓶ ꓕꓱ ꓟ ꓔꓯ ꓟꓽ ꓠꓲꓹ ꓠꓵ ꓟꓽ ꓠꓲꓹ ꓫꓵ ꓟ ꓑꓶꓸ ꓓꓴ ꓠꓲ ꓬꓲ-ꓢꓷ-ꓡꓰ ꓞꓳ ꓤ ꓔꓯ ꓧꓳꓽ ꓙ ꓠꓹ ꓟ ꓐꓱ ꓶ ꓙꓲ-ꓢꓴ ꓠꓯꓸꓼ ꓗꓪ ꓦ ꓡꓱ ꓐꓳˍ ꓟ ꓚꓳ ꓑꓸ ꓬꓰ ꓗꓷꓳ ꓐꓯ ꓓꓳ ꓟ ꓠꓽ ꓠꓲ ꓕꓱ ꓗꓪ ꓚꓳ ꓣꓳ ꓐꓴ ꓔꓯ ꓟꓸ ꓖꓶ ꓡ ꓓꓴ ꓟ ꓥ ꓪ꓿ ꓖꓳ ꓟ ꓑꓶꓸ ꓓꓴ ꓠꓲ ꓪꓴ-ꓢ ꓬꓲ ꓕꓲ ꓦꓲ ꓢꓴ ꓔꓯ ꓢꓳ ꓣꓴ ꓠꓹ ꓟ ꓐꓱ ꓶ ꓐꓰ ꓧꓳꓽ ꓙ ꓠꓹ ꓟ ꓐꓱ ꓶ ꓬꓲ ꓦ ꓡꓱ ꓐꓳˍ ꓟ ꓤ ꓠꓱ ꓬꓰ ꓦ ꓡꓱ ꓐꓳˍ ꓟ ꓚꓳ ꓑꓸ ꓬꓰ ꓗꓷꓳ꓿ ꓖꓳ ꓟ ꓡꓰ ꓐꓰ ꓕꓲ ꓡꓬ ꓠꓲꓸ ꓟꓲ ꓣꓳ ꓐꓴ ꓕꓲ ꓣꓳ ꓡꓰ ꓕꓲ ꓣꓳ ꓔꓯ ꓥ ꓟꓲ ꓪꓴ-ꓢ ꓡꓰ ꓡꓯꓼ ꓙꓱ ꓔ ꓟ ꓟꓵꓽ ꓠꓬ ꓮꓸ ꓟꓬꓹ ꓙꓳ꓿ ꓕꓲ ꓣꓳ ꓕꓲ ꓫꓵꓽ ꓕꓲ ꓣꓳ ꓕꓲ ꓫꓵꓽ ꓔꓯ ꓡꓯꓼ ꓙꓱ ꓔ ꓥ꓿ ꓳ ꓟ ꓑꓶꓸ ꓓꓴ ꓠꓲ ꓠꓴ ꓮ ꓡꓲ ꓕꓲ ꓫꓵꓽ ꓟ ꓗꓪ ꓦ ꓡꓱ ꓐꓳ ꓢꓲ ꓠꓴ ꓣꓱꓽ ꓬꓰ ꓔꓬ ꓥ ꓐꓯ ꓓꓳ ꓟ ꓔꓯ ꓟꓲ ꓔꓯ ꓟꓲ ꓓꓵꓽ ꓙꓽ ꓠꓬꓲ ꓟꓸ ꓧꓳ ꓟꓽ ꓛꓵꓽ ꓠꓲꓹ ꓠꓴ ꓟ ꓫꓬꓹ ꓧꓪ ꓐꓴ ꓥꓳ꓿ ꓙꓵꓽ ꓗ ꓐꓯ ꓟꓸ 7 ꓕꓱ 9 ꓝꓲꓸ ꓗꓪ ꓠꓬ ꓮ ꓡꓲ ꓐꓯˍ ꓐꓯ ꓠꓬ ꓥꓪ ꓠꓬ ꓬꓰ ꓧꓳꓽ ꓧꓪꓽ ꓪꓴ-ꓢ ꓥ ꓡꓳ꓿ ꓬꓲ ꓠꓬ ꓦ ꓡꓱ ꓐꓳ ꓓꓻ ꓟ ꓥ ꓢꓲ ꓬꓲ ꓕꓵꓼ ꓪꓽ ꓔꓯ ꓒꓵꓽ ꓞꓳ ꓢꓴ ꓔꓯ ꓟꓳꓸ ꓠꓬ ꓬꓲ ꓔꓴ ꓤꓶꓻ ꓗꓪ ꓛꓲ ꓕꓲ ꓐꓯ ꓬꓲ ꓔꓴ ꓤꓶꓻ ꓗꓪ ꓛꓲ ꓬꓲ ꓤꓶꓻ ꓔꓯ ꓫꓵꓺ ꓡ ꓝꓲˍ ꓥ꓿ ꓥꓪ ꓠꓽ ꓠꓲ ꓟꓽ ꓡꓶꓸ ꓟꓽ ꓒꓳꓹ ꓟꓽ ꓥ ꓕꓱ ꓡꓱ ꓐꓯˍ꓿ ꓖꓳ ꓟ ꓑꓶꓸ ꓓꓴ ꓠꓲ ꓦ ꓡꓱ ꓐꓳ ꓢꓴ ꓠꓯꓸꓼ ꓗꓪ ꓠꓽ ꓠꓲ ꓬꓲ ꓔꓴ ꓤꓶꓻ ꓗꓪ ꓛꓲ ꓬꓲ ꓡꓰ ꓠꓲꓹ ꓤ ꓟꓬ ꓗꓪ ꓟ ꓖꓶˍ ꓥꓳ ꓐꓯˍ ꓟ ꓡꓰ ꓐꓰ ꓠꓲꓸ ꓟꓲ ꓣꓳ ꓐꓴ ꓦꓬꓼ ꓠꓬꓲ ꓗꓪ ꓥ ꓟꓲ ꓦ ꓡꓱ ꓐꓳˍ ꓟ ꓢꓲ ꓤ ꓬꓰ ꓢꓲ ꓠꓬꓲ ꓙꓲ-ꓢꓴ ꓠꓯꓸꓼ ꓗꓪ ꓟꓽ ꓬꓰ ꓕꓽ ꓠꓴ ꓮ ꓡꓲ ꓙꓬ ꓐꓯ꓿ ꓬꓲ-ꓩꓴ-ꓢꓳ 2 ꓕꓱ 19 ꓝꓲꓸ ꓗꓪ ꓮ ꓡꓲ ꓐꓯˍ ꓐꓯ ꓠꓬ ꓠꓴ ꓪꓽ ꓠꓬ ꓐꓶꓽ ꓒ ꓐꓰ ꓞꓳ ꓬꓽ ꓟꓳꓻ ꓢꓴ ꓟꓽ ꓥ꓿ ꓠꓴ ꓪꓽ ꓠꓽ ꓕꓲ ꓡꓬꓸ ꓐꓰ ꓪꓴ-ꓢ ꓬꓲ ꓑ ꓫꓬꓼ ꓥ ꓢꓲ ꓬꓲ ꓕꓲ ꓦꓲ ꓢꓴ ꓥ ꓡꓳ ꓕꓱ ꓡꓱ ꓐꓯˍ꓿ ꓳ ꓟꓽ ꓑꓶꓸ ꓓꓴ ꓠꓲ ꓣꓳ ꓐꓴ ꓔꓯ ꓟꓸ ꓖꓶ ꓡ ꓓꓴ ꓟ ꓗꓪ ꓠꓽ ꓠꓲ ꓮꓽ ꓠꓱ ꓕꓽ ꓬꓲ-ꓩꓴ-ꓢꓳ ꓞꓳ ꓤ ꓔꓯ ꓘꓶꓸ ꓖꓶˍ ꓕꓽ ꓐꓯ꓿ ꓠꓲꓸ ꓟꓲ ꓪꓴ-ꓢ ꓐꓯ ꓘꓶ ꓒ ꓵ ꓡꓳ ꓐꓯ ꓕꓽ ꓠꓽ ꓠꓲ ꓬꓲ-ꓩꓴ-ꓢꓳ ꓘꓴ ꓜꓲ ꓞꓳ ꓔꓯ ꓐꓯˍ ꓟ ꓕꓯꓽ ꓢ ꓠꓲ ꓥꓪ ꓚꓲ ꓛꓬ ꓔꓯ ꓐꓯˍ ꓔꓯ ꓡꓳ ꓐꓯ ꓓꓳ ꓟ ꓔꓯ ꓘꓳ ꓣꓴˍ ꓙ꓿ ꓳ ꓕꓽ ꓥꓳ ꓐꓯ ꓠꓽ ꓠꓲ ꓠꓴ ꓦ ꓠꓯꓸꓼ ꓗꓪ ꓪ ꓜꓲ ꓪꓴꓽ ꓡ ꓥ ꓐꓯ ꓓꓳ ꓟ ꓕꓲ ꓔꓲ ꓐꓯ ꓠꓲꓹ ꓫꓵ꓿ ꓳ ꓕꓽ ꓠꓽ ꓠꓲ ꓠꓴ ꓪꓽ ꓠꓽ ꓕꓲ ꓡꓬꓸ ꓐꓰ ꓪꓴ-ꓢ ꓬꓲ ꓑ ꓫꓬꓼ ꓥ ꓢꓲ ꓬꓲ ꓕꓲ ꓦꓲ ꓢꓴ ꓥ ꓡꓳ ꓕꓱ ꓡꓱ ꓐꓯˍ꓿ ꓬꓲ ꓕꓲ ꓦꓲ ꓢꓴ ꓥ ꓟ ꓑꓶꓸ ꓓꓴ ꓠꓲ ꓦ ꓡꓱ ꓟꓽ ꓐꓳ ꓕꓽ ꓠꓽ ꓠꓲ ꓠꓴ ꓔꓯ ꓮ ꓡꓲ ꓐꓰ ꓢꓲ ꓬꓲ ꓕꓲ ꓦꓲ ꓚꓬꓹ ꓖꓶˍ ꓐꓯ꓿ ꓠꓲꓸ ꓟꓲ ꓣꓳ ꓪꓴꓸ ꓣꓳ ꓦꓲ ꓘꓴꓽ ꓕꓲ ꓦꓲ ꓘꓴꓽ ꓠꓯꓸꓼ ꓗꓪ ꓦ ꓡꓱ ꓟꓽ ꓐꓳˍ ꓟ ꓤ ꓠꓴ ꓕꓲ ꓣꓳ ꓙꓳˍ ꓕꓽ ꓠꓽ ꓠꓲ ꓣꓳ ꓒꓴꓽ ꓬꓲ ꓔꓯ ꓮ ꓡꓲ ꓢꓲ ꓡꓯꓽ ꓘꓪ ꓐꓯ꓿ ꓬꓲ ꓠꓲ ꓔꓯꓹ ꓘꓰꓻ ꓡ ꓓꓴ ꓟ ꓔꓯ ꓙꓳ ꓠꓲ ꓬꓲ ꓠꓬ ꓕꓽ ꓡꓰ ꓢꓳ ꓕꓴ ꓢꓳ ꓠ ꓗꓹ ꓬꓰ ꓡꓯꓼ ꓙꓬ ꓟꓯꓻ ꓠ ꓔ ꓓꓴ ꓟ ꓠꓽ ꓠꓲ ꓮꓸ ꓫꓵ ꓑꓶꓸ ꓓꓴ ꓟꓯꓻ ꓥ꓿ ꓦ ꓡꓱ ꓟꓽ ꓐꓳˍ ꓟ ꓑꓶꓸ ꓓꓴ ꓟꓯꓻ ꓠ ꓗꓹ ꓬꓰ ꓢꓳ ꓕꓴ ꓢꓳ ꓠ ꓗꓹ ꓬꓰ ꓓꓴ ꓟ ꓪꓴꓸ ꓧꓪ ꓠꓲ ꓔꓲ ꓥ꓿ ꓪꓴꓸ ꓡꓰ ꓡ ꓐꓯ ꓖꓶ ꓠꓲ ꓟꓽ ꓥ꓿ ꓕꓱ ꓗꓪ ꓠꓽ ꓠꓲ ꓕꓱ ꓡꓱ ꓐꓯˍ ꓟ ꓐꓶꓽ ꓞꓳ ꓙꓳ ꓞꓳ ꓬꓯꓼ ꓠꓽ ꓠꓴ ꓪꓽ ꓔꓯ ꓟꓽ ꓢꓪꓽ ꓦ ꓟꓽ ꓥ꓿ ꓐꓶꓽ ꓞꓳ ꓖꓶ ꓥ ꓠꓴ ꓪꓽ ꓔꓯ ꓟꓽ ꓚ ꓦ ꓥ ꓠꓽ ꓠꓲ ꓥ ꓤ ꓠꓴ ꓚꓵ ꓥ ꓐꓯ ꓢꓲ ꓥ ꓕꓲ ꓦꓲ ꓟ ꓡ ꓞꓳ ꓥ ꓐꓯ ꓢꓲ ꓠꓴ ꓪꓽ ꓔꓯ ꓠꓽ ꓦ ꓡꓱ ꓐꓳ ꓫꓬ ꓟ ꓕꓱ ꓡꓱ ꓐꓯˍ꓿ ꓳ ꓟꓽ ꓑꓶꓸ ꓓꓴ ꓠꓲ ꓣꓳ ꓪꓴꓸ ꓦ ꓡꓱ ꓐꓳˍ ꓟ ꓤ ꓠꓴ ꓬꓰ ꓪ ꓠꓹ ꓟ ꓐꓱ ꓶ ꓠꓽ ꓠꓲ ꓠꓴ ꓙꓲ-ꓢꓴ ꓠꓯꓸꓼ ꓗꓪ ꓔꓯꓹ ꓔꓲ ꓮ ꓡꓲ ꓟꓽ ꓦꓰꓼ ꓞꓹ ꓢꓲ ꓠꓲ ꓮ ꓡꓲ ꓫꓵꓽ ꓕꓲ ꓫꓵꓽ ꓟ ꓡꓰ ꓠꓴ ꓔꓯ ꓦ ꓡꓱ ꓐꓳ ꓢꓴ ꓥ ꓐꓯ ꓢꓲ ꓚꓬꓹ ꓪꓴꓽ ꓡ ꓝꓲ ꓐꓯ꓿ ꓳ ꓟꓽ ꓟꓲ ꓔꓯ ꓟꓲ ꓓꓵꓽ ꓙ ꓗꓳ-ꓡꓳ-ꓫꓲ 1 ꓕꓱ 23 ꓝꓲꓸ ꓗꓪ ꓠꓲ ꓐꓯˍ ꓐꓯ ꓠꓬ ꓠꓴ ꓪꓽ ꓠꓬ ꓙꓵꓻ ꓠꓲꓹ ꓚꓱꓹ ꓗꓪ ꓟꓽ ꓶꓹ ꓡꓱ ꓡꓱ ꓜꓳꓽ ꓕꓶꓻ ꓞꓹ ꓠꓴ ꓪꓽ ꓑ ꓙꓽˍ ꓟ ꓗꓪ ꓟꓴꓽ ꓗꓪ ꓠꓯꓸ ꓘꓪ ꓔꓬ ꓢꓴ ꓥ ꓕ ꓑꓳꓸ ꓔꓯ ꓚ ꓟꓸ ꓖꓶ ꓗꓷ ꓟ ꓶꓼ ꓓꓳ ꓫꓱꓹ ꓓꓳ ꓬꓲ ꓥꓳ ꓡꓳꓸ ꓓꓴ ꓔꓯ ꓕꓽ ꓧꓹ ꓙꓰ ꓕꓱ ꓡꓱ ꓐꓯ꓿ ꓳ ꓟꓽ ꓑꓶꓸ ꓓꓴ ꓠꓲ ꓙꓲ-ꓢꓴ ꓬꓲ ꓶꓼ ꓓꓳ ꓫꓱꓹ ꓓꓳ ꓕꓱ ꓟ ꓔꓯ ꓘꓳ ꓣꓴ ꓟꓶ ꓗꓷ ꓢꓴ ꓥ ꓕ ꓑꓳꓸ ꓘꓴꓽ ꓠꓯꓸ ꓗꓪ ꓦ ꓡꓱ ꓐꓳˍ ꓟ ꓙꓳˍ ꓕꓽ ꓢꓯꓸ ꓡꓰ ꓦ ꓡꓱ ꓐꓳˍ ꓟ ꓚꓵ ꓘꓶꓽ ꓕꓱ ꓟ ꓣꓳ ꓐꓴ ꓔꓯ ꓡꓯꓼ ꓙꓱ ꓖꓶ ꓔ ꓟ ꓑꓶꓸ ꓓꓴ ꓠꓲ ꓥꓳ ꓡꓳꓸ ꓓꓴ ꓕꓱ ꓟ ꓗꓪ ꓐꓰ ꓠꓴ ꓧꓹ ꓙꓰ ꓥꓳ ꓐꓯ ꓕꓽ ꓠꓽ ꓠꓲ ꓮ ꓡꓲ ꓐꓯ ꓡꓰ ꓠꓴ ꓠꓯꓸ ꓗꓪ ꓦ ꓡꓱ ꓐꓳˍ ꓟ ꓚꓱꓹ ꓟꓽ ꓙꓳˍ ꓥꓳ꓿ ꓳ ꓡꓱ ꓕꓯ ꓕꓲ ꓧꓪꓹ ꓜꓳ ꓕꓽ ꓠꓽ ꓠꓲ ꓞꓳ ꓦꓲ ꓕꓲ ꓦꓲ ꓟ ꓗꓪ ꓠꓯꓸ ꓖꓯ ꓬꓲ ꓪꓽ ꓕꓲ ꓦꓲ ꓞꓳ ꓤ ꓮꓽ ꓙꓵ ꓠꓽ ꓠꓲ ꓕꓲ ꓕꓲ ꓕꓳ ꓠꓽ ꓠꓲ ꓬꓲ ꓐꓽ ꓗꓪ ꓗꓹ ꓬꓰ ꓡꓯ ꓮꓽ ꓣꓳ ꓕꓲ ꓦꓲ꓿ ꓳ ꓟꓽ ꓑꓶꓸ ꓓꓴ ꓠꓲ ꓦꓲ ꓕꓱ ꓟ ꓠꓽ ꓠꓲ ꓡꓯꓼ ꓙꓱ ꓢꓲ ꓠꓲ ꓮ ꓡꓲ ꓟ ꓔꓯ ꓡꓳꓸ ꓝꓲ ꓓꓴ ꓥ ꓢꓶ ꓐꓯ ꓠꓲ ꓳ ꓡꓱ ꓓꓵꓽ ꓙꓽ ꓠꓬꓲ ꓕꓽ ꓠꓽ ꓠꓲ ꓬꓲ ꓢꓲ ꓟ ꓠꓲ ꓕꓲ ꓐꓯ ꓙꓳ ꓦꓲ ꓢꓲ ꓒꓽꓳ ꓠꓴ ꓛꓳꓽ ꓒꓯꓹ ꓮꓽ ꓘꓶꓸ ꓪꓽ ꓧꓳꓹ ꓫꓵꓽ ꓕꓲ ꓣꓳ ꓠꓬꓹ ꓥꓳ ꓓꓯ ꓖꓯ ꓳ ꓟ ꓔꓯ ꓡꓯꓼ ꓙꓱ ꓦꓲ ꓢꓲ ꓠꓲ ꓣꓳ ꓦꓲ ꓣꓳ ꓕꓲ ꓦꓲ ꓟ ꓗꓹ ꓬꓰ ꓡꓯ ꓟꓴ ꓐꓯ ꓧꓪ ꓙꓳ꓿ ꓪꓴꓸ ꓔ ꓠꓽ ꓠꓲ ꓥꓳ ꓐꓯ ꓢꓲ ꓠꓲ ꓟꓶ ꓥ ꓬꓲ ꓛꓳꓽ ꓒꓯꓹ ꓕꓲ ꓣꓳ ꓟ ꓔꓯ ꓘꓴ ꓔꓯ ꓡ ꓘꓴ ꓔꓯ ꓡ ꓢꓲ ꓠꓲ ꓮ ꓛꓳꓽ ꓒꓯꓹ ꓥ ꓦꓲ ꓗꓪ ꓙꓳ ꓓꓴ ꓟ ꓮꓽ ꓙꓵ ꓠꓽ ꓠꓲ ꓥ ꓠꓴ ꓔꓯ ꓡꓯꓼ ꓙꓱ ꓦꓲ ꓢꓲ ꓠꓲ ꓥ ꓠꓴ ꓕꓲ ꓦꓲ ꓠꓽ ꓠꓲ ꓗꓹ ꓬꓲ ꓓꓴ ꓬꓰ ꓟ ꓪꓴꓸ ꓟ ꓑꓶꓸ ꓓꓴ ꓠꓲ ꓠꓴ ꓮꓽ ꓚꓲ ꓐꓲ ꓡꓳꓸ ꓖꓴ ꓟ ꓕꓱ ꓡꓱ ꓐꓯ ꓪꓴꓽ ꓚꓰꓼ ꓙꓳ꓿ ꓪꓴꓸ ꓔ ꓠꓽ ꓠꓲ ꓮ ꓡꓲ ꓕꓲ ꓠꓬꓲ ꓟ ꓗꓪ ꓖꓬ ꓐꓯ ꓐꓯ ꓓꓳ ꓬꓲ ꓦꓬꓼ ꓠꓬꓲ ꓟ ꓝꓲꓹ ꓦꓴ ꓢꓲ ꓠꓲ ꓬꓲ ꓪꓽ ꓕꓲ ꓦꓲ ꓠꓽ ꓠꓲ ꓓꓴꓽ ꓓꓳ ꓙꓰ ꓠꓹ ꓟ ꓐꓱ ꓶ ꓬꓰ ꓗꓷꓳ ꓐꓯ꓿ ꓪꓴꓸ ꓔ ꓠꓽ ꓠꓲ ꓗꓹ ꓘꓴꓽ ꓟ ꓗꓪ ꓬꓲ ꓪꓽ ꓒꓴ ꓗꓷ ꓗꓴ ꓗꓹ ꓘꓴꓽ ꓗꓪ ꓠꓽ ꓠꓲ ꓒꓴ ꓟ ꓮꓽ ꓙꓵ ꓣꓴ ꓗꓷ ꓢꓲ ꓠꓲ ꓟꓶ ꓡꓳ ꓓꓰ ꓟ ꓗꓷ ꓪꓴꓽ ꓦ ꓐꓷˍ ꓙꓳ꓿ ꓮꓸ ꓫꓵ ꓪꓴꓸ ꓠꓬ ꓐꓯ ꓕꓽ ꓠꓽ ꓠꓲ ꓪꓴꓸ ꓡꓰ ꓗꓷ ꓪꓴꓽ ꓦꓲ ꓔ ꓠꓽ ꓠꓲ ꓟꓶ ꓢꓳ ꓕꓴ ꓟ ꓖꓶ ꓮꓽ ꓙꓵ ꓮꓽ ꓢꓳ ꓑ ꓬꓲ ꓛꓳꓽ ꓒꓯꓹ ꓖꓳ ꓟ ꓔꓯ ꓡꓯꓼ ꓙꓱ ꓖꓶ ꓢꓲ ꓠꓬꓲ ꓥ ꓢꓳ ꓕꓴ ꓮꓽ ꓙꓵ ꓖꓶ ꓠꓴ ꓔꓯ ꓥ ꓦ ꓡꓱ ꓐꓳˍ ꓟ ꓑꓶꓸ ꓓꓴ ꓡꓯꓼ ꓙꓱ ꓖꓶ ꓔꓳꓸ ꓫꓬꓼ ꓟꓽ ꓥ꓿ ꓪꓴꓸ ꓟ ꓑꓶꓸ ꓓꓴ ꓥ ꓠꓴ ꓕꓲ ꓦꓲ ꓠꓽ ꓠꓲ ꓓꓴꓽ ꓓꓳ ꓣꓳ ꓐꓯ ꓢꓲ ꓠꓲ ꓝꓲꓹ ꓦꓴ ꓢꓲ ꓓꓴꓽ ꓓꓳ ꓣꓳ꓿ ꓪꓴꓸ ꓔ ꓠꓽ ꓠꓲ ꓮꓽ ꓢꓳ ꓑ ꓬꓲ ꓛꓳꓽ ꓒꓯꓹ ꓖꓴ ꓕꓲ ꓣꓳ ꓟ ꓠꓽ ꓠꓲ ꓮ ꓡꓲ ꓬꓰ ꓐꓯ ꓕꓽ ꓠꓽ ꓠꓲ ꓟꓶ ꓥ ꓦꓲ ꓘꓴꓽ ꓗꓪ ꓡꓳꓸ ꓓ ꓓꓴ ꓕꓽ ꓢ ꓠꓲ ꓮꓽ ꓢꓳ ꓑ ꓢꓴ ꓒꓴ ꓗꓹ ꓟ ꓗꓪ ꓒꓴ ꓗꓷ ꓐꓷˍ ꓙꓳ꓿ ꓪꓴꓸ ꓔ ꓠꓽ ꓠꓲ ꓡꓳ ꓓꓰ ꓮ ꓡꓲ ꓙꓳˍ ꓐꓷ ꓢꓲ ꓠꓲ ꓮ ꓕꓲ ꓟ ꓠꓽ ꓠꓲ ꓥ ꓠꓲ ꓦ ꓡꓱ ꓟꓽ ꓐꓳˍ ꓢꓲ ꓠꓲ ꓡꓳ ꓓꓰ ꓟ ꓢꓲ ꓗꓷ ꓦꓴ ꓫꓵꓽ ꓢ ꓐꓷ ꓥ ꓐꓯ ꓢꓲ ꓬꓲ ꓔꓲ ꓬꓲ ꓠꓲꓹ ꓢꓲꓽ ꓠꓬꓹ ꓙꓳ꓿ ꓪꓴꓸ ꓔ ꓠꓽ ꓠꓲ ꓖꓳ ꓕꓲ ꓦꓲ ꓟ ꓖꓶ ꓠꓲ ꓗꓹ ꓚꓳ ꓓꓳ ꓡꓰ ꓢꓲ ꓠꓲ ꓡꓽ ꓡ ꓗꓷ ꓕꓽ ꓠꓽ ꓠꓲ ꓬꓲ ꓛꓳꓽ ꓒꓯꓹ ꓟ ꓔꓯ ꓘꓴ ꓔꓯ ꓡ ꓕꓽ ꓡꓯꓼ ꓟ ꓥ ꓠꓴ ꓕꓲ ꓦꓲ ꓡꓽ ꓡꓳ ꓟ ꓐꓯ ꓢꓲ ꓕꓲ ꓘꓶꓽ ꓐꓯ ꓖꓴ ꓡꓰ ꓟꓽ ꓥ ꓠꓲ ꓮ ꓡꓲ ꓐꓯ ꓐꓯ ꓕꓽ ꓠꓴ ꓠꓽ ꓠꓲ ꓥ ꓔꓯ ꓦ ꓡꓱ ꓟꓽ ꓐꓳ ꓫꓬꓼ ꓐ ꓦ ꓡꓱ ꓟꓽ ꓐꓳ ꓧꓪ ꓠꓲ ꓔꓲ ꓠꓴ ꓒꓴ ꓗꓹ ꓟ ꓗꓪ ꓡꓳ ꓓꓰ ꓢꓲ ꓗꓷ ꓦꓲ ꓥꓳ ꓕꓱ ꓡꓱ ꓐꓯ ꓚꓰꓼ ꓬꓰ ꓕꓱ ꓠꓲꓹ ꓟꓲ ꓠꓲ ꓠꓴ ꓟ ꓫꓬꓹ ꓧꓪ ꓐꓴ ꓮꓸ ꓫꓵ ꓑꓶꓸ ꓓꓴ ꓠꓲ ꓠꓴ ꓔꓯ ꓒꓴ ꓗꓹ ꓟ ꓟꓽ ꓡꓯꓽ ꓘꓪ ꓥ ꓐꓯ ꓕꓽ ꓦ ꓡꓱ ꓟꓽ ꓐꓳˍ ꓡꓳ ꓖꓯ ꓥꓳ ꓡꓰ꓿ ꓠꓴ ꓦ ꓡꓱ ꓡꓰ ꓟꓽ ꓐꓳˍ ꓓꓴ ꓟ ꓠꓴ ꓒꓴ ꓡ ꓥꓳ ꓐꓯ ꓓꓴ ꓟ ꓖꓯ ꓠꓴ ꓔꓯ ꓦ ꓠꓴ ꓦ ꓡꓱ ꓐꓳˍ ꓥꓳ ꓐꓯ ꓠꓲ ꓢꓴ ꓗꓹ ꓟ ꓗꓪ ꓠꓴ ꓒꓴ ꓟꓽ ꓓ ꓥꓳ ꓡꓰ꓿ ꓠꓴ ꓦ ꓡꓱ ꓐꓳˍ ꓟ ꓠꓲ ꓢꓴ ꓒꓴ ꓗꓹ ꓟ ꓗꓪ ꓠꓴ ꓒꓴ ꓠꓹ ꓟ ꓙꓵꓽ ꓪ ꓟꓽ ꓙꓳ꓿ ꓠꓴ ꓔꓯ ꓟꓽ ꓖꓴ ꓦ ꓠꓴ ꓔꓯ ꓦꓲ ꓡꓳꓸ ꓝꓲ ꓠꓹ ꓟ ꓐꓱ ꓶ ꓡꓰ ꓖꓶ ꓦ ꓡꓳ꓿ ꓳ ꓟꓽ ꓑꓶꓸ ꓓꓴ ꓠꓲ ꓟꓽ ꓥ ꓮ ꓡꓲ ꓐꓯ ꓖꓴ ꓐꓯ ꓕꓽ ꓠꓲ ꓛꓳꓽ ꓒꓯꓹ ꓠꓴ ꓠꓽ ꓠꓲ ꓥꓪ ꓕꓲ ꓤꓶꓻ ꓡꓱꓸꓼ ꓗꓪ ꓠꓴ ꓔꓯ ꓦ ꓡꓱ ꓗꓷ ꓟ ꓠꓽ ꓠꓲ ꓮꓽ ꓔꓳ ꓗꓷ ꓬꓳ꓿ ꓥꓪ ꓮꓽ ꓘꓶꓸ ꓦ ꓡꓱ ꓐꓳˍ ꓟ ꓛꓳꓽ ꓒꓯꓹ ꓥ ꓐꓯ ꓢꓲ ꓥ ꓠꓴ ꓔꓯ ꓦꓲ ꓡꓳꓸ ꓝꓲ ꓟ ꓗꓪ ꓠꓴ ꓠꓽ ꓠꓲ ꓦ ꓡꓱ ꓟꓽ ꓐꓳ ꓫꓵꓽ ꓛꓳꓽ ꓒꓯꓹ ꓥ ꓐꓷˍ ꓐꓯ ꓢꓲ ꓠꓲ ꓬꓲ ꓔꓯ ꓐꓯ ꓠ ꓗꓷ ꓬꓳ ꓐꓯˍ꓿ ꓳ ꓟꓽ ꓑꓶꓸ ꓓꓴ ꓠꓲ ꓠꓲꓹ ꓟꓲ ꓪꓴ-ꓢ ꓥ ꓟꓲ ꓣꓳ ꓔꓯ ꓦ ꓡꓱ ꓐꓳˍ ꓟ ꓑꓶꓸ ꓓꓴ ꓠꓲ ꓬꓲ ꓡꓰ ꓣꓳ ꓐꓴ ꓔꓯ ꓡꓯꓼ ꓙꓳ ꓖꓶ ꓔ ꓥꓪ ꓕꓲ ꓦꓲ ꓢꓴ ꓥ ꓟꓽ ꓥ ꓠꓴ ꓠꓽ ꓠꓲ ꓥꓪ ꓶꓼ ꓓꓳ ꓫꓱꓹ ꓓꓳ ꓥ ꓠꓴ ꓔꓯ ꓮꓽ ꓙꓵ ꓟꓸ ꓖꓶ ꓓꓴ ꓥ꓿ ꓳ ꓟ ꓔꓯ ꓠꓴ ꓞꓳ ꓤ ꓥꓳ ꓐꓯ ꓠꓽ ꓠꓴ ꓠꓽ ꓠꓲ ꓥ ꓕꓲ ꓦꓲ ꓢꓴ ꓟ ꓥꓳ ꓐꓯ ꓢꓲ ꓠꓲ ꓣꓳ ꓐꓴ ꓔꓯ ꓡꓯꓼ ꓙꓳ ꓖꓶ ꓔ ꓟ ꓐꓯ ꓘꓶ ꓕꓱ ꓟ ꓔꓯ ꓠꓲꓹ ꓟꓲ ꓟꓽ ꓥ ꓥ ꓪꓴ-ꓢ ꓐꓯ ꓘꓶ ꓗꓪ ꓟꓽ ꓙꓳˍ ꓟ ꓔꓯ ꓙꓳˍ ꓡꓳ ꓐꓯ ꓢꓲ ꓠꓲ ꓥ ꓟꓸ ꓖꓶ ꓒꓶꓻ ꓟꓸ ꓖꓶ ꓢꓴ ꓠꓲꓹ ꓟꓲ ꓕꓱ ꓟ ꓟꓲ ꓠꓯ ꓕꓱ ꓟ ꓕꓯꓽ ꓢꓲ ꓗꓪ ꓐꓯ ꓖꓴ ꓟꓽ ꓓ ꓔꓲ ꓙꓳ ꓡ ꓠꓬ ꓥꓳ ꓡꓰ꓿ ꓳ ꓡꓰ ꓟꓽ ꓔ ꓠꓴ ꓪꓽ ꓑ ꓙꓽ ꓟꓶˍ ꓟ ꓐꓯ ꓘꓶ ꓕꓱ ꓟ ꓔꓯ ꓮꓽ ꓚꓲ ꓐꓰ ꓓꓵꓽ ꓙꓽ ꓠꓬꓲ ꓢꓴ ꓬꓲ ꓒꓳꓹ ꓔꓯ ꓐꓯ ꓟꓽ ꓛꓵ꓿ ꓠꓯꓸ ꓟꓲ ꓣꓳ ꓑ ꓙꓽ ꓟꓶˍ ꓟ ꓐꓯ ꓘꓶ ꓕꓱ ꓟ ꓠꓽ ꓠꓲ ꓥꓪ ꓐꓱ ꓶ ꓦ ꓡꓱ ꓐꓳ ꓓꓻ ꓟ ꓐꓯ ꓘꓶ ꓥ꓿ ꓟꓽ ꓥ ꓖꓴ ꓐꓯ ꓠꓽ ꓠꓲ ꓥ ꓤꓶꓻ ꓦꓬꓼ ꓠꓬꓲ ꓠꓯꓸꓼ ꓗꓪ ꓛꓲ ꓕꓲ ꓡꓰ ꓠ ꓔ ꓟ ꓐꓯ ꓘꓶ ꓥ ꓐꓯ ꓠꓴ ꓟ ꓔꓯ ꓠꓴ ꓔꓲ ꓠꓴ ꓚꓬꓹ ꓙ꓿ ꓟꓽ ꓥ ꓥ ꓫꓵꓽ ꓗꓪ ꓖꓰ ꓢꓲ ꓢꓳ ꓕꓴ ꓕꓽ ꓖꓽ ꓧꓪ ꓒꓴ ꓬꓰ꓿ ꓢꓳ ꓕꓴ ꓟ ꓒꓴ ꓗꓷ ꓔ ꓠꓽ ꓠꓲ ꓢꓴ ꓠꓲ ꓣꓳ ꓔꓯ ꓦ ꓡꓱ ꓟꓽ ꓐꓳ ꓠ ꓗꓷ ꓡ ꓥ꓿ ꓥꓳ ꓡꓰ ꓪꓴ-ꓢ ꓡꓰ ꓠꓴ ꓔꓯ ꓦ ꓡꓱ ꓟꓽ ꓐꓳ ꓕꓽ ꓠꓽ ꓠꓲ ꓬꓲ ꓕꓲ ꓦꓲ ꓢꓴ ꓟ ꓠꓴ ꓔꓯ ꓟꓽ ꓢꓳ ꓮꓽ ꓖꓴ ꓡ꓿ ꓪꓴꓸ ꓟ ꓑꓶꓸ ꓓꓴ ꓠꓲ ꓬꓲ ꓕꓲ ꓦꓲ ꓢꓴ ꓒꓬꓱꓼ ꓡ ꓠꓹ ꓟ ꓐꓱ ꓶ ꓠ ꓠꓲ ꓖꓪ ꓑꓳꓸ ꓕ ꓑꓳꓸ ꓶꓻ ꓡꓴ ꓡꓰˍ ꓟ ꓠꓴ ꓠꓯꓸꓼ ꓗꓪ ꓮꓸ ꓫꓵ ꓕꓽ ꓜꓳꓽ ꓝꓲ ꓕꓲ ꓡꓰ ꓐꓯ ꓕꓶꓻ ꓕꓶꓻ ꓡꓰ ꓜꓳꓽ ꓕꓶꓻ ꓞꓹ ꓟꓽ ꓥ ꓐꓯ꓿ ꓠꓴ ꓪꓽ ꓑ ꓙꓽ ꓟꓶˍ ꓟ ꓐꓯ ꓘꓶ ꓔꓯ ꓕꓶꓻ ꓕꓶꓻ ꓡꓰ ꓜꓳꓽ ꓕꓶꓻ ꓞꓹ ꓢꓲ ꓠꓲ ꓠꓴ ꓤꓶꓻ ꓦꓬꓼ ꓠꓬꓲ ꓗꓪ ꓶꓼ ꓓꓳ ꓫꓱꓹ ꓓꓳ ꓕꓱ ꓟ ꓑꓶꓸ ꓓꓴ ꓠꓲ ꓠꓴ ꓥꓳ ꓡꓳꓸ ꓓꓴ ꓗꓪ ꓚꓳꓸ ꓠꓲ ꓕꓽ ꓧꓹ ꓙꓰ ꓟꓽ ꓥ ꓐꓯ꓿ ꓕꓶꓻ ꓕꓶꓻ ꓡꓰ ꓗ ꓣꓴ ꓕꓶꓻ ꓤ ꓕꓲ ꓐꓯ꓿ ꓪꓴꓸ ꓟ ꓑꓶꓸ ꓓꓴ ꓠꓲ ꓦ ꓡꓱ ꓢꓴ ꓦ ꓡꓱ ꓐꓳ ꓓ ꓢꓴ ꓠꓽ ꓠꓲ ꓮ ꓕꓯ ꓥ ꓟꓲ ꓠꓴ ꓑ ꓙꓽˍ ꓟ ꓐꓯ ꓘꓶ ꓕꓱ ꓟ ꓔꓯ ꓕꓶꓻ ꓕꓶꓻ ꓡꓰ ꓠꓴ ꓣꓴ ꓔ ꓢꓲ ꓠꓲ ꓠꓴ ꓙꓲ ꓠꓬꓹ ꓫꓵ ꓥ ꓐꓯ ꓓꓳ ꓟ ꓐꓯ ꓘꓶ ꓕꓱ ꓗꓪ ꓚꓳ ꓡꓯꓼ ꓫꓵ ꓟꓸ ꓖꓶ꓿ ꓡꓴꓽ ꓘꓹ 16 ꓕꓱ 10 ꓝꓲꓸ ꓗꓪ ꓡꓰ ꓐꓯ ꓐꓯ ꓕꓽ ꓠꓽ ꓠꓲ ꓡ ꓞꓳ ꓕꓲ ꓣꓳ ꓠꓬ ꓬꓲ ꓧꓶꓸ ꓤ ꓗꓪ ꓦ ꓡꓱ ꓐꓳˍ ꓠꓬ ꓬꓲ ꓓꓽ ꓟ ꓗꓪ ꓥ ꓟꓲ ꓦ ꓡꓱ ꓐꓳˍ ꓥ ꓕꓱ ꓡꓰ ꓐꓯ꓿ ꓪꓴꓸ ꓟ ꓑꓶꓸ ꓓꓴ ꓥ ꓠꓲꓸ ꓟꓲ ꓮꓽ ꓢꓳ ꓐꓯ ꓡꓰ ꓐꓯ ꓕꓲ ꓡꓰ ꓥꓳ ꓠꓽ ꓬꓲ ꓔꓯ ꓠꓽ ꓠꓲ ꓬꓲ ꓧꓶꓸ ꓤ ꓟ ꓗꓪ ꓦ ꓡꓱ ꓟꓽ ꓐꓳ ꓟ ꓑꓶꓸ ꓓꓴ ꓠꓲ ꓕꓱ ꓡꓱ ꓖꓪ ꓑꓳꓸ ꓠꓴ ꓔꓯ ꓥ ꓛꓳꓽ ꓒꓯꓹ ꓬꓰ ꓓꓴ ꓟ ꓠꓽ ꓠꓲ ꓠꓴ ꓔꓯ ꓠꓲꓸ ꓟꓲ ꓟꓲ ꓠꓽ ꓠꓲ ꓬꓲ ꓟꓶ ꓕꓲ ꓧꓶꓸ ꓟ ꓥꓳ ꓐꓯ ꓖꓶ ꓡꓳ꓿ ꓪꓴꓸ ꓟ ꓑꓶꓸ ꓓꓴ ꓠꓲ ꓠꓲꓸ ꓟꓲ ꓣꓳ ꓐꓴ ꓔꓯ ꓥ ꓟꓲ ꓦ ꓡꓱ ꓐꓳ ꓟꓽ ꓓ ꓓ ꓠꓴ ꓔꓯ ꓡꓯꓼ ꓙꓱ ꓢꓲ ꓮꓸ ꓫꓵ ꓬꓰ ꓐꓯ꓿ ꓠꓲꓸ ꓟꓲ ꓠꓴ ꓪꓽ ꓘꓴ ꓗꓴꓸ ꓔ ꓢꓲ ꓪꓽ ꓕꓲ ꓟ ꓟ ꓡꓰ ꓠꓴ ꓘꓴ ꓟꓽ ꓫꓳꓸ ꓕꓽ ꓡ ꓠꓴ ꓦ ꓡꓱ ꓟꓽ ꓐꓳ ꓟ ꓑꓶꓸ ꓓꓴ ꓠꓴ ꓔꓯ ꓪꓽ ꓘꓴ ꓢꓴ ꓕꓽ ꓐꓯ ꓢꓲ ꓟꓸ ꓟꓲ ꓚ ꓢꓴ ꓮ ꓗꓪ ꓚꓳ ꓠꓴ ꓔꓯ ꓬꓰ ꓚ ꓐꓯ꓿ ꓥꓳ ꓡꓰ꓿ ꓪꓴꓸ ꓓꓽ ꓠꓽ ꓠꓲ ꓠꓲꓸ ꓟꓲ ꓠꓴ ꓢꓴ ꓦꓲ ꓗꓪ ꓪꓰ ꓤ ꓤ ꓟꓳ ꓠꓲ ꓢꓴ ꓦꓲ ꓗꓪ ꓪꓽ ꓟꓴ ꓠꓲ ꓬꓰ ꓠꓬ ꓕꓽ ꓠꓴ ꓢꓴ ꓒꓴ ꓗꓹ ꓟ ꓗꓪ ꓟꓲ ꓗꓷ ꓕꓽ ꓠꓴ ꓔꓯ ꓦ ꓡꓱ ꓮ ꓡꓲ ꓢꓲ ꓐꓳ ꓓꓽ ꓐꓯ꓿ ꓥꓳ ꓡꓰ꓿ ꓪꓴꓸ ꓟ ꓡꓰ ꓐꓰ ꓪꓴ-ꓢ ꓬꓲ ꓐꓯ ꓘꓶ ꓑ ꓙꓽ ꓟꓶˍ ꓟ ꓚꓵ ꓘꓶꓽ ꓕꓱ ꓟ ꓔꓯ ꓠꓴ ꓟꓽ ꓣꓴ ꓕꓶꓻ ꓕꓽ ꓢꓲ ꓠꓲ ꓠꓴ ꓠꓯꓸꓼ ꓗꓪ ꓦ ꓡꓱ ꓟꓽ ꓐꓳˍ ꓟ ꓬꓰ ꓗꓷ ꓕꓽ ꓠꓽ ꓠꓲ ꓠꓴ ꓔꓯ ꓮ ꓡꓲ ꓐꓰ ꓢꓲ ꓠꓲ ꓪꓴꓽˍ ꓟ ꓡꓯꓼ ꓙꓱ ꓐꓯ꓿ ꓳ ꓡꓱ ꓐꓱ ꓫꓬꓼ ꓠꓯ ꓟꓶ ꓥ꓿ ꓮ ꓑꓶꓸ ꓓꓴ ꓬꓲ ꓧꓶꓸ ꓤ ꓗꓪ ꓦ ꓡꓱ ꓐꓳ ꓕꓽ ꓠꓽ ꓠꓲ ꓬꓲ ꓓꓽ ꓟ ꓗꓪ ꓥ ꓟꓲ ꓦ ꓡꓱ ꓐꓳ ꓫꓬꓼ ꓥ ꓐꓯ ꓠꓲ ꓟꓸ ꓖꓶˍ ꓟ ꓡꓰ ꓐꓰ꓿ ꓠꓲꓸ ꓟꓲ ꓬꓲ ꓓꓽ ꓟ ꓗꓪ ꓦ ꓡꓱ ꓐꓳ ꓠꓹ ꓟ ꓐꓱ ꓶ ꓠꓬ ꓮ ꓡꓲ ꓕꓲ ꓫꓵꓽ ꓟ ꓬꓰ ꓐꓯ꓿ ꓞꓳ ꓚꓬꓴ ꓪꓽ ꓚꓬꓴ ꓟ ꓟꓲꓽ ꓠꓯꓸꓼ ꓗꓪ ꓠꓴ ꓔꓯ ꓬꓲ ꓓꓽ ꓟ ꓡꓯꓼ ꓙꓱ ꓖꓶ ꓡ ꓕꓽ ꓡꓰ ꓠꓴ ꓮ ꓡꓲ ꓬꓰ ꓐꓯ꓿ ꓥꓳ ꓡꓰ ꓠꓴ ꓪꓴ-ꓢ ꓐꓯ ꓘꓶꓽ ꓗꓪ ꓐꓰ ꓢꓴ ꓔꓯ ꓟꓸ ꓖꓶ ꓠꓹ ꓟ ꓬꓲ ꓙꓵꓹ ꓤ ꓟ ꓠꓴ ꓔꓯ ꓖꓶ ꓡ ꓕꓽ ꓠꓴ ꓮ ꓡꓲ ꓫꓵꓽ ꓕꓲ ꓫꓵꓽ ꓟꓸ ꓟꓸ ꓖꓶ ꓢꓲ ꓠꓴ ꓤꓲ ꓦꓬꓼ ꓠꓬꓲ ꓗꓪ ꓖꓬ ꓐꓯ꓿ ꓪꓴ-ꓢ ꓟꓬꓱꓽ ꓐꓬꓱꓼ ꓘꓶꓽ ꓔꓯ ꓠꓴ ꓮ ꓡꓲ ꓕꓲ ꓫꓵꓽ ꓟ ꓠꓲ ꓘꓳ ꓙ ꓐꓯ꓿ ꓠꓲꓸ ꓟꓲ ꓪꓴ-ꓢ ꓐꓯ ꓘꓶꓽ ꓕꓲ ꓕꓲ ꓘꓶꓽ ꓟ ꓔꓯ ꓑ ꓙ ꓕꓽ ꓠꓲ ꓳ ꓥ ꓠꓽ ꓠꓲ ꓙꓲ-ꓢꓴ ꓠꓯꓸꓼ ꓗꓪ ꓦ ꓡꓱ ꓐꓳ ꓓꓽ ꓟ ꓞꓳ ꓤ ꓬꓰ ꓠ ꓔ꓿ ꓳ ꓡꓰ ꓟꓽ ꓥ ꓥꓳ ꓐꓯ ꓠꓽ ꓠꓲ ꓦ ꓡꓱ ꓐꓳ ꓟꓽ ꓓ ꓕꓲ ꓑꓹ ꓕꓲ ꓫꓵꓽ ꓤ ꓔꓲ ꓬꓲ ꓧꓶꓸ ꓤ ꓟ ꓗꓪ ꓮ ꓣꓳ ꓥ ꓔꓯ ꓕꓲ ꓕꓲ ꓫꓵꓽ ꓟ ꓬꓰ ꓪꓴꓽ ꓗꓹ ꓡꓰ ꓠꓽ ꓐꓯ ꓕꓽ ꓠꓴ ꓬꓰ ꓪꓴꓽ ꓟꓽ ꓐ ꓡ ꓕꓽ ꓠꓽ ꓠꓲ ꓪꓴꓸ ꓟ ꓕꓽ ꓢ ꓪꓴꓽ ꓫꓬꓼ ꓠꓽ ꓠꓲ ꓠꓴ ꓔꓯ ꓮ ꓡꓲ ꓢꓲ ꓝꓲ ꓐꓯ꓿ ꓪꓴ-ꓢ ꓠꓲ ꓐꓯ ꓓꓴ ꓟ ꓘꓴ ꓠꓯꓸꓼ ꓗꓪ ꓠꓽ ꓠꓲ ꓞꓲ ꓐꓱ ꓤ ꓟ ꓡꓰ ꓥ ꓔꓯ ꓔꓲ ꓣꓳ ꓡꓯ ꓟꓽ ꓥ ꓐꓯ꓾ ꓞꓲ ꓐꓱ ꓗꓪ ꓚꓱꓹ ꓕꓲ ꓐꓱ ꓡꓰ ꓥ ꓔꓯ ꓖꓴ ꓡꓯ ꓟꓽ ꓥ꓿ ꓠꓴ ꓪꓽ ꓔꓯ ꓗꓴꓸ ꓐꓱ ꓟ ꓠꓲ ꓜꓽ ꓢꓲ ꓠꓬ ꓥꓳ ꓓꓯ ꓖꓯ꓿ ꓳ ꓐꓯ ꓗꓷ ꓠꓴ ꓞꓲ ꓐꓱ ꓤ ꓟ ꓬꓲ ꓧꓶꓸ ꓤ ꓟ ꓡꓰ ꓠꓴ ꓦ ꓡꓱ ꓟꓽ ꓐꓳ ꓢꓲ ꓗꓴꓸ ꓐꓱ ꓠꓴ ꓔꓯ ꓮ ꓡꓲ ꓗꓪ ꓙꓳ ꓖꓴ ꓡ ꓐꓯ꓿ ꓥꓳ ꓡꓰ ꓳ ꓟ ꓔꓯ ꓣꓳ ꓖꓶ ꓡꓯꓼ ꓫꓵ ꓕꓱ ꓡꓱ ꓕꓱ ꓡꓱ ꓕꓱ ꓡꓱ ꓦ ꓡꓱ ꓐꓳ ꓓꓻ ꓓꓴ ꓕꓲ ꓛꓳꓽ ꓗꓪ ꓠꓽ ꓠꓲ ꓥ ꓪꓴꓸ ꓡꓰ ꓙꓽ ꓟꓶ ꓠꓬꓲ ꓠꓬ꓿ ꓳ ꓟ ꓑꓶꓸ ꓓꓴ ꓠꓲ ꓟꓽ ꓥ ꓠꓴ ꓔꓯ ꓡꓯꓼ ꓙꓱ ꓖꓶ ꓦ ꓠꓴ ꓠꓲ ꓬꓲ ꓧꓶꓸ ꓤ ꓥ ꓐꓯ ꓠꓯ ꓖꓯ ꓬꓲ ꓧꓶꓸ ꓤ ꓖꓳ ꓟ ꓔꓯ ꓦ ꓡꓱ ꓐꓳ ꓕꓽ ꓢꓲ ꓠꓲ ꓪꓴꓽ ꓟ ꓖꓶ ꓠꓴ ꓔꓯ ꓦ ꓡꓱ ꓡꓯꓼ ꓙꓱ ꓖꓶ ꓓꓴ ꓥ ꓙꓳ꓿ ꓪꓴꓸ ꓟ ꓑꓶꓸ ꓓꓴ ꓠꓲ ꓠꓴ ꓔꓯ ꓡꓯꓼ ꓙꓱ ꓔ ꓓꓴ ꓟ ꓟꓵꓽ ꓟ ꓠꓽ ꓠꓲ ꓮꓸ ꓫꓵ ꓕꓲ ꓟꓵꓽ ꓥ ꓐꓯ ꓓꓳ ꓟ ꓔꓯ ꓠꓲꓹ ꓟꓲ ꓣꓳ ꓐꓴ ꓕꓲ ꓣꓳ ꓡꓰ ꓕꓲ ꓣꓳ ꓜꓽ ꓜꓲꓼ ꓪ ꓡꓰ ꓝꓲ ꓞꓲ ꓐꓱ ꓕꓲ ꓐꓱ ꓟ ꓠꓽ ꓠꓲ ꓥ ꓔꓯ ꓟ ꓥ ꓐꓯˍ ꓟ ꓑꓶꓸ ꓓꓴ ꓠꓲ ꓠꓴ ꓞꓲ ꓐꓱ ꓟ ꓬꓲ ꓧꓶꓸ ꓤ ꓕꓱ ꓟ ꓔꓯ ꓠꓴ ꓦ ꓡꓱ ꓟꓽ ꓐꓳ ꓕꓽ ꓠꓽ ꓠꓲ ꓗꓴꓸ ꓐꓱ ꓖꓶ ꓡ ꓠꓹ ꓟ ꓐꓱ ꓠꓲ ꓟꓽ ꓢ ꓠꓲ ꓠꓴ ꓟ ꓫꓬꓹ ꓧꓪ ꓐꓳ ꓐꓯ ꓢꓲ ꓠꓲ ꓬꓲ ꓧꓹ ꓤ ꓡꓯꓼ ꓫꓵ ꓢꓯꓼ ꓖꓶ ꓠꓲꓹ ꓫꓵ ꓓꓴ ꓟ ꓕꓲ ꓥꓳ꓿ ꓡꓴꓽ ꓘꓹ 19 ꓕꓱ 17 ꓝꓲꓸ ꓗꓪ ꓠꓽ ꓠꓲ ꓮ ꓡꓲ ꓐꓯˍ ꓐꓰ ꓠꓬ ꓖꓳ ꓡꓱ ꓠꓬꓲ ꓬꓲ ꓔꓯ ꓮꓽ ꓘꓶꓸ ꓙꓲˍ ꓥꓳ꓿ ꓙꓲˍ ꓟ ꓚꓳ ꓑꓸ ꓠꓴ ꓠꓬ ꓮꓸ ꓓꓲꓽ ꓣꓳˍ ꓟ ꓟꓵꓽ ꓗꓪ ꓦ ꓡꓱ ꓐꓳˍ ꓠꓬꓲ ꓠꓴ ꓔꓯ ꓡꓳ ꓒꓱ ꓞꓲ ꓟ ꓙꓵꓽ ꓝꓲˍ ꓥꓳ꓿ ꓒꓴ ꓡꓯꓼ ꓙꓱ ꓖꓶˍ ꓟ ꓕꓽ ꓡꓰ ꓔꓶ ꓒꓴ ꓡꓯꓼ ꓙꓱ ꓖꓶˍ ꓠꓴ ꓟꓸ ꓟꓲ ꓗꓪ ꓕꓲ ꓡꓰ ꓐꓯˍ ꓥꓪ ꓕꓽ ꓡꓰ ꓔꓶ ꓡꓯꓼ ꓙꓱ ꓢꓴ ꓔꓯ ꓠꓽ ꓠꓲ ꓒꓳꓹ ꓗꓹ ꓢꓲ ꓠꓲ ꓥꓪ ꓕꓽ ꓡꓰ ꓔꓶ ꓔꓲ ꓪꓺꓼ ꓬꓳ꓿ ꓠꓬꓲ ꓕꓽ ꓡꓰ ꓖꓶ ꓖꓳ ꓡꓱ ꓔꓲ ꓕꓲ ꓕꓽ ꓡꓰ ꓠꓽ ꓠꓲ ꓓꓵꓽ ꓔꓴ ꓗꓷꓳ꓿ ꓠꓲꓸ ꓟꓲ ꓮ ꓡꓲ ꓬꓰ ꓡꓯ ꓐꓯ ꓮ ꓟꓯꓸ ꓐꓯ ꓟ ꓛꓲ ꓐꓯ ꓘꓶ ꓕꓱ ꓟ ꓔꓯ ꓐꓯ ꓛꓲ ꓡ ꓕꓽ ꓠꓲ ꓮ ꓕꓽ ꓡꓰ ꓕꓶ ꓟꓸ ꓟꓲ ꓕꓱ ꓟ ꓔꓯ ꓠꓽ ꓠꓲ ꓒꓴ ꓡꓯꓼ ꓙꓱ ꓖꓶˍ ꓟ ꓟꓸ ꓟꓲ ꓕꓱ ꓟ ꓔꓯ ꓮꓽ ꓙꓵ ꓢꓴ ꓔꓲ ꓜꓽ ꓜꓲˍ꓿ ꓳ ꓟ ꓑꓶꓸ ꓓꓴ ꓠꓲ ꓠꓴ ꓔꓯ ꓡꓯꓼ ꓙꓱ ꓔ ꓖꓶˍ ꓟ ꓟꓵꓽ ꓕꓱ ꓟ ꓔꓯ ꓠꓴ ꓦꓰꓼ ꓕꓶꓻ ꓡꓰ ꓢꓲ ꓠꓴ ꓮ ꓡꓲ ꓕꓲ ꓫꓵꓽ ꓟ ꓠꓲ ꓒꓳꓹ ꓠꓬꓹ ꓐꓯ꓿ ꓟꓲ ꓟꓲ ꓥ ꓠꓽ ꓠꓲ ꓮꓽ ꓟꓯꓹ ꓮꓽ ꓔꓯ ꓒꓳꓹ ꓟꓽ ꓗꓴꓸ ꓔ ꓐꓯ ꓖꓶ ꓠꓲ ꓒꓳꓹ ꓠꓽ ꓒꓳꓹ ꓠꓬꓹ ꓥꓳ꓿ ꓖꓶ ꓒꓳꓹ ꓗꓷ ꓖꓶ ꓠꓲ ꓣꓳ ꓖꓶ ꓜꓽ ꓗꓷ ꓕꓽ ꓖꓶ ꓠꓬꓲ ꓙꓳˍ ꓟꓽ ꓙꓳˍ ꓗꓴ ꓠꓯꓸ ꓥ ꓖꓶ ꓟꓽ ꓢꓷꓸ ꓔ ꓖꓶ ꓳ ꓡꓱ ꓖꓶ ꓙꓳˍ ꓠꓽ ꓔꓲ ꓙꓽ ꓟꓶˍ ꓠꓯ ꓥꓳ ꓠꓲ꓿ ꓮ ꓕꓽ ꓡꓯꓼ ꓙꓱ ꓔ ꓔꓴ ꓟ ꓔꓯ ꓠꓽ ꓠꓲ ꓣꓳ ꓐꓴ ꓡꓯꓼ ꓫꓵ ꓡꓯꓼ ꓫꓵ ꓒꓳꓹ ꓟꓶ ꓠꓽ ꓟ ꓡ ꓐꓱ ꓶ ꓠꓽ ꓠꓲ ꓒꓳꓹ ꓠꓽ ꓔ ꓐꓯ ꓢꓯꓸ ꓠꓯ ꓖꓶ ꓕꓱ ꓦ ꓡꓱ ꓐꓳ ꓓ ꓢꓴ ꓬꓰ ꓐꓯ ꓕꓽ ꓠꓽ ꓠꓲ ꓥ ꓔꓯ ꓥ ꓔꓯ ꓥ ꓕꓲ ꓕꓲ ꓟ ꓟ ꓔꓯ ꓥ ꓢꓷꓸ ꓕꓽ ꓠꓽ ꓠꓲ ꓥ ꓠꓴ ꓪꓽ ꓔꓯ ꓟꓽ ꓟꓸ ꓖꓴ ꓐꓯ ꓠꓽ ꓠꓲ ꓥ ꓟꓽ ꓒꓳꓹ ꓠꓬꓹ ꓪ ꓡꓰ ꓔꓲ ꓗꓹ ꓬꓰ ꓠꓯ ꓖꓶ꓿ ꓳ ꓟ ꓑꓶꓸ ꓓꓴ ꓠꓲ ꓥ ꓕꓽ ꓡꓰ ꓕꓶꓻ ꓕꓲ ꓟ ꓔꓯ ꓒꓳꓹ ꓟꓶ ꓠꓽ ꓟ ꓐꓱ ꓠꓲꓸ ꓟꓲ ꓠꓴ ꓪꓽ ꓔꓯ ꓖꓶ ꓟꓸ ꓟꓴ ꓢꓯꓼ ꓟ ꓐꓯ ꓘꓶ ꓕꓲ ꓟ ꓠꓯ ꓖꓶ ꓥꓳ ꓡꓰ꓿ ꓳ ꓟ ꓑꓶꓸ ꓓꓴ ꓠꓲ ꓐꓯ ꓘꓶ ꓕꓲ ꓟ ꓔꓯ ꓑ ꓙꓽ ꓡꓯ ꓕꓽ ꓕꓽ ꓡꓰ ꓕꓶꓻ ꓟꓸ ꓟꓲ ꓠꓽ ꓠꓽ ꓒꓴ ꓔꓯ ꓢꓲ ꓐꓱ ꓢ ꓠꓴ ꓟ ꓪꓴꓸ ꓫꓵꓽ ꓔꓯ ꓫꓵꓽ ꓐꓯ ꓠꓽ ꓳ ꓮꓽ ꓶꓹ ꓶ ꓕꓽ ꓚ ꓣꓳ ꓒ ꓕꓲ ꓡꓰ ꓕꓲ ꓚ ꓮꓽ ꓶꓹ ꓶ ꓚ ꓗꓷ ꓕꓽ ꓠꓲ ꓫꓵꓽ ꓬꓰ ꓟ ꓑꓶꓸ ꓓꓴ ꓮꓽ ꓶꓹ ꓶ ꓪ ꓡꓰ ꓔ꓿ ꓪꓴꓸ ꓔ ꓣꓳ ꓗꓳꓽ ꓘꓳ ꓟ ꓗꓪ ꓔꓲ ꓔꓲ ꓚ ꓕꓽ ꓠꓽ ꓠꓲ ꓳ ꓥ ꓔꓯ ꓐꓱ ꓫꓬꓼ ꓐ ꓐꓯ ꓘꓶ ꓕꓲ ꓟ ꓠꓽ ꓠꓲ ꓥ ꓣꓳ ꓗꓳꓹ ꓓꓵ ꓣꓳ ꓳ ꓥ ꓥ ꓢꓷꓸ ꓔ ꓓꓴ ꓟ ꓐꓯ ꓘꓶ ꓕꓲ ꓟ ꓠꓽ ꓠꓲ ꓥ ꓢꓴ ꓔꓯ ꓟꓽ ꓟꓸ ꓟꓽ ꓓ ꓐꓷˍ ꓟ ꓥ ꓓꓵꓽ ꓔꓵꓸ ꓦ ꓠꓲ ꓙꓲ ꓖꓴ ꓟꓽ ꓙꓳˍ ꓥ ꓐꓱ ꓶ ꓢꓴ ꓔꓯ ꓟꓸ ꓪꓴꓽ ꓗꓷ ꓕꓽ ꓢꓲ ꓠꓲ ꓥ ꓠꓲꓹ ꓘꓪ ꓫꓵ ꓠꓽ ꓔ ꓢꓴ ꓔꓯ ꓟꓸ ꓪꓴꓽ ꓕꓽ ꓢꓲ ꓥ ꓒꓳꓹ ꓒꓳꓹ ꓠꓬ ꓪ ꓡꓰ ꓔꓲ ꓗ ꓬꓰ ꓠꓲꓸ ꓟꓲ ꓠꓴ ꓔꓯ ꓒꓴ ꓡꓯꓼ ꓙꓱ ꓠꓽ ꓟ ꓐꓱ ꓶ ꓖꓪ ꓶꓻ ꓡꓯꓼ ꓬꓰ ꓬꓰ ꓙꓳ ꓐꓯ ꓢꓲ ꓠꓲ ꓠꓴ ꓒꓴ ꓡꓰ ꓮꓽ ꓬꓲ ꓟ ꓡꓰ ꓟꓽ ꓕꓽ ꓢꓲ ꓠꓲ ꓮꓽ ꓟꓬꓸ ꓠꓲ ꓮ ꓗꓪ ꓚꓳ ꓪ ꓡ ꓐꓯ ꓥꓳ ꓡꓰ꓿ ꓠꓴ ꓬꓲ ꓑꓶꓽ ꓝꓲ ꓠꓲꓹ ꓟꓽ ꓔꓲ ꓔ ꓢꓲ ꓠꓲ ꓬꓲ ꓮꓽ ꓟꓬꓸ ꓟ ꓠꓽ ꓠꓲ ꓬꓲ ꓐꓶꓽ ꓟ ꓠꓽ ꓠꓲ ꓮ ꓗꓪ ꓚꓳ ꓪ ꓬꓲ ꓝꓲ ꓐꓯ ꓪꓴꓸ ꓟ ꓑꓶꓸ ꓓꓴ ꓠꓲ ꓠꓲꓸ ꓟꓲ ꓠꓴ ꓕꓲ ꓕꓲ ꓑ ꓟ ꓟꓽ ꓫꓵꓸ ꓢ ꓕꓲ ꓑ ꓟ ꓫꓵꓸ ꓤ ꓐꓯ ꓐꓯ ꓓꓴ ꓟꓽ ꓠꓽ ꓠꓲ ꓕꓲ ꓙꓳˍ ꓥꓳ ꓔꓯ꓿ ꓪꓴꓸ ꓟ ꓑꓶꓸ ꓓꓴ ꓠꓲ ꓟꓶ ꓥ ꓬꓲ ꓐꓶꓽ ꓬꓲ ꓫꓵꓽ ꓮꓽ ꓘꓶꓸ ꓐꓯ ꓕꓽ ꓗꓪ ꓮꓽ ꓠꓱ ꓕꓽ ꓖꓶ ꓫꓵꓽ ꓝꓲ ꓓꓴ ꓐꓴ ꓦꓬꓼ ꓠꓬꓲ ꓗꓪ ꓬꓲ ꓪꓽ ꓔꓯ ꓳꓸ ꓡꓰ ꓟꓸ ꓖꓴ ꓫꓬꓼ ꓕꓲ ꓡꓰ ꓟꓸ ꓖꓴ ꓓꓴ ꓕꓽ ꓢ ꓟꓲ ꓟꓲ ꓣꓳ ꓔꓯ ꓟꓸ ꓪꓴꓽ ꓠꓬꓲ ꓫꓬꓼ ꓢꓴ ꓔꓯ ꓟꓸ ꓖꓪ ꓕꓽ ꓐꓯ ꓢꓲ ꓮꓽ ꓶꓸ ꓶꓸ ꓐꓯ ꓕꓽ ꓮ ꓑ ꓕꓱ ꓗꓪ ꓓꓵꓽ ꓙꓽ ꓪꓴꓽ ꓧꓶ ꓡꓰ ꓢꓲ ꓠꓲ ꓥ ꓔꓯ ꓪꓸ ꓢꓲ ꓕꓴ ꓓꓴ ꓟ ꓠꓲ ꓘꓳ-ꓪꓲ ꓠꓯ ꓞꓲꓼ ꓕꓴ ꓓꓴ ꓟ ꓠꓲ ꓟꓶ ꓖꓴ ꓡꓳ ꓟ ꓐꓯ ꓪꓽ ꓔꓲ ꓗꓷ ꓡ ꓐꓰ ꓫꓬꓼ ꓠꓬ ꓥꓳ ꓡꓰ ꓢꓴ ꓟꓸ ꓟꓬꓽ ꓶꓹ ꓶ ꓕꓽ ꓚ ꓣꓳ ꓗꓳ ꓘꓳ ꓟ ꓗꓪ ꓢꓲ ꓠꓲ ꓠꓲꓸ ꓟꓲ ꓥ ꓔꓯ ꓡꓯꓼ ꓙꓳ ꓦ ꓓꓴ ꓟ ꓕꓽ ꓡꓲ ꓕꓶ ꓟ ꓠꓽ ꓠꓲꓹ ꓮꓸ ꓫꓵ ꓥ꓿ ꓥ ꓬꓲ ꓗꓴ ꓔ ꓓꓴ ꓟ ꓮꓸ ꓫꓵ ꓥ꓿ ꓥ ꓟꓴꓽ ꓖꓪ ꓖꓪ ꓗꓴ ꓔ ꓥꓳ ꓐꓯ ꓠꓲ ꓟꓴꓽ ꓖꓪ ꓕꓱ ꓟ ꓑꓶꓸ ꓓꓴ ꓥ ꓪꓴ-ꓢ ꓟꓬꓱ ꓓꓳ ꓛꓲ ꓔꓴ ꓠꓹ ꓔ꓿ ꓥ ꓪꓽ ꓘꓴ ꓗꓴ ꓔ ꓟ ꓑꓶꓸ ꓓꓴ ꓪꓴ-ꓢ ꓔꓯ ꓥ ꓕꓯ ꓥ ꓟꓲ ꓬꓲ ꓐꓲ ꓙ ꓡꓯꓽ ꓘꓳ ꓠꓹ ꓔ꓿ ꓢꓴ ꓐꓱ ꓪꓽ ꓘꓴ ꓙ ꓠꓹ ꓔ꓿ ꓳꓸ ꓟ ꓠꓽ ꓠꓲ ꓣꓳ ꓟꓬꓽ ꓠꓯ ꓖꓯ ꓳꓸ ꓟ ꓖꓶ ꓕꓽ ꓡꓲ ꓕꓶ ꓟ ꓟꓲ ꓥꓳ ꓕꓲ ꓖꓼ ꓡꓰ ꓐꓯ ꓥꓳ ꓡꓰ ꓒꓴ ꓔꓲ ꓩꓴ ꓒꓴ ꓡꓰ ꓢꓴ ꓔꓯ ꓖꓪ ꓐꓯ ꓣꓳ ꓗꓪ ꓛꓳ ꓧꓪ ꓐꓯ ꓣꓳ ꓜꓽ ꓓꓴ ꓡꓰ ꓠꓲ ꓡꓳ ꓟ ꓡꓳ ꓔ ꓓꓴ ꓟ ꓗꓪ ꓥꓳ ꓡꓰ꓿ ꓪꓴꓸ ꓡꓰ ꓫꓬ ꓦ ꓓꓴ ꓟ ꓜꓳ ꓐꓯ ꓖꓶ ꓠꓬꓲ ꓜꓽ ꓐꓳ ꓓꓳ ꓐꓳ ꓐꓯ ꓕꓲ ꓙꓰ ꓟ ꓪꓴ-ꓢ ꓠꓲ ꓔꓲ ꓣꓳ ꓐꓴ ꓔꓯ ꓔꓬ ꓝꓲ ꓡꓳ ꓔꓯ꓿ ꓪꓴꓸ ꓕꓽ ꓠꓽ ꓠꓲ ꓕꓲ ꓐꓱ ꓡꓰ ꓗ ꓮ ꓠꓴ ꓠꓽ ꓠꓲ ꓮꓽ ꓘꓶꓸ ꓦ ꓡꓱ ꓐꓳ ꓟ ꓑꓶꓸ ꓓꓴ ꓠꓲ ꓠꓴ ꓔꓯ ꓡꓳ ꓒꓱ ꓞꓲ ꓟ ꓜꓲꓽ ꓙꓵꓽ ꓚ ꓠꓲ ꓣꓳ ꓐꓳ ꓮ ꓐꓯ ꓣꓳ ꓔꓯ ꓕꓲ ꓟ ꓤ ꓙꓵꓽ ꓚꓲ ꓡ ꓖꓶ ꓠꓲꓹ ꓘꓪ ꓟꓽ ꓫꓵ ꓖꓯ ꓥꓳ ꓡꓰ꓿ ꓢꓴ ꓠꓲ ꓡꓯꓼ ꓫꓴ ꓣꓴ ꓤ ꓔ ꓠꓴ ꓑꓬꓸ ꓑꓬꓸ ꓓꓶꓽ ꓟꓽ ꓛꓲ ꓠ ꓠꓴ ꓖꓶ ꓕꓲ ꓫꓵꓽ ꓤ ꓔꓯ ꓘꓳ ꓣꓴ ꓠꓹ ꓟ ꓐꓱ ꓠꓲꓹ ꓟꓲ ꓠꓴ ꓟꓽ ꓬꓰ ꓖꓯ ꓠꓲꓸ ꓟꓲ ꓐꓶꓽ ꓟꓴꓽ ꓗꓪ ꓙꓰ ꓠꓬ ꓢꓴ ꓮꓽ ꓙꓵ ꓟ ꓠꓽ ꓠꓲ ꓣꓳ ꓦꓲ ꓘꓪ ꓠꓬꓹ ꓔ ꓣꓳ ꓜꓽ ꓓꓴ ꓖ ꓐꓯ ꓖꓴ ꓟꓽ ꓓ ꓠꓯ ꓖꓯ ꓜꓽ ꓪ ꓓꓳ ꓪ ꓥꓳ ꓡꓯ꓿ ꓪꓴꓸ ꓡꓰ ꓡ ꓐꓯ ꓖꓴ ꓢꓴ ꓔꓯ ꓖꓶ ꓓꓴ ꓟꓽ ꓙꓳ꓾ ꓬꓰ ꓙ ꓓꓴ ꓟꓽ ꓙꓳ꓾ ꓪꓴ-ꓢ ꓟꓲꓽ ꓗꓪ ꓬꓰ ꓙ ꓓꓴ ꓟꓽ ꓙꓳ꓾ ꓕꓽ ꓡꓲ ꓕꓶ ꓒꓳꓹ ꓠꓹ ꓟ ꓐꓱ ꓶ ꓟꓽ ꓙꓳ ꓟ ꓑꓶꓸ ꓓꓴ ꓒꓳꓹ ꓠꓹ ꓟ ꓐꓱ ꓶ ꓧꓪ ꓣꓳ ꓢ ꓠꓯ ꓖꓯ ꓥꓳ ꓡꓰ ꓖꓼ ꓪꓴꓸ ꓡꓰ ꓥꓳ꓿ ꓪꓴꓸ ꓟ ꓑꓶꓸ ꓓꓴ ꓠꓲ ꓣꓳ ꓬꓲꓼ ꓔ ꓖꓴ ꓦꓲ ꓙꓳ ꓠꓯ ꓖꓯ ꓦꓲ ꓕꓲ ꓟ ꓫꓬꓹ ꓐꓯ ꓕꓽ ꓠꓲ ꓪꓰ ꓤ ꓔꓯ ꓘꓳ ꓣꓴ ꓓꓴ ꓪꓰ ꓤ ꓬꓲꓼ ꓔ ꓡ ꓓꓴ ꓕꓲ ꓥ ꓪꓴꓸ ꓡꓰ ꓧꓳꓸ ꓫꓵꓽ ꓥꓳ ꓡꓰ ꓖꓯ ꓪꓴꓸ ꓟ ꓡꓰ ꓐꓰ ꓕꓲ ꓡꓬ ꓠꓲ ꓠꓴ ꓟ ꓫꓬꓹ ꓧꓪ ꓐꓴ ꓕꓲ ꓥꓳ꓿ ꓕꓽ ꓡꓲ ꓕꓶ ꓟꓸ ꓟꓲ ꓕꓱ ꓟ ꓔꓯ ꓡꓯꓼ ꓫꓵ ꓡꓯꓼ ꓫꓵ ꓓꓵꓽ ꓙꓽ ꓠꓬꓲ ꓕꓽ ꓠꓽ ꓠꓲ ꓮꓽ ꓠꓱ ꓟ ꓗꓪ ꓕꓽ ꓡꓲ ꓕꓶ ꓟꓸ ꓟꓲ ꓕꓲ ꓡꓲ ꓚ ꓖꓴ ꓡꓰ ꓚ ꓐꓯ ꓓꓴ ꓕꓽ ꓢ ꓠꓽ ꓠꓲ ꓟꓲ ꓟꓲ ꓥ ꓔꓯ ꓡꓯꓼ ꓙꓱ ꓔ ꓓꓴ ꓟ ꓟꓬꓱꓽ ꓐꓬꓱꓼ ꓘꓶꓽ ꓕꓱ ꓟ ꓠꓽ ꓠꓲ ꓮꓸ ꓫꓵ ꓕꓲ ꓟꓬꓱꓽ ꓟ ꓠꓲ ꓥ ꓔꓯ ꓡꓯꓼ ꓙꓱ ꓔ ꓥ꓿ ꓥ ꓬꓰ ꓠ ꓔꓳꓸ ꓫꓵꓽ ꓟꓬꓱꓽ ꓐꓬꓱꓼ ꓘꓶꓽ ꓟ ꓠꓽ ꓠꓲ ꓮꓸ ꓫꓵ ꓥ ꓐꓯ ꓓꓴ ꓟ ꓔꓯ ꓜꓽ ꓜꓲꓼ ꓢꓲ ꓠꓲ ꓡꓯꓼ ꓫꓵ ꓬꓰ ꓪ ꓡꓰ ꓝꓲ ꓐꓯ ꓓꓴ ꓟ ꓢꓯꓼ ꓖꓶ ꓠꓲꓹ ꓫꓵ ꓗꓳ-ꓡꓳ-ꓫꓵ ꓡꓲ ꓕꓲ ꓫꓵꓽ ꓝꓲ ꓗꓪ ꓠꓬ ꓕꓲ ꓐꓯ ꓥꓪ ꓫꓵꓽ ꓪꓴ ꓮꓽ ꓙꓵ ꓠꓬ ꓙꓳ ꓕꓲ ꓛꓲ ꓗꓴꓸ ꓡꓰ ꓠꓴ ꓪꓽ ꓔꓯ ꓐꓯ ꓖꓶ ꓡ ꓥꓳ꓿ ꓬꓲ ꓠꓬ ꓠꓲꓹ ꓠꓵˍ ꓟ ꓠꓬꓲ ꓤ ꓐꓰ ꓦ ꓡꓱ ꓐꓳˍ ꓟ ꓣꓳ ꓙ ꓢꓴ ꓚꓳ ꓑꓸ ꓥ ꓡꓳ꓿ ꓮ ꓕꓽ ꓠꓽ ꓠꓲ ꓟꓶ ꓥ ꓕꓲ ꓛꓲ ꓗꓴꓸ ꓕꓲ ꓕꓲ ꓣꓳ ꓟ ꓠꓲ ꓝꓲ ꓓꓴ ꓒꓳ-ꓡꓳ ꓠꓲ ꓐꓯ ꓕꓽ ꓠꓽ ꓠꓲ ꓟꓶ ꓥ ꓮꓽ ꓘꓶꓸ ꓦ ꓡꓱ ꓐꓳˍ ꓟ ꓪꓴ-ꓢ ꓟꓬꓱꓽ ꓗꓪ ꓣꓳ ꓙ ꓢꓴ ꓥ ꓕꓲ ꓡꓰ ꓐꓯ ꓳ ꓟ ꓑꓶꓸ ꓓꓴ ꓠꓲ ꓠꓲꓸ ꓟꓲ ꓣꓳ ꓐꓴ ꓔꓯ ꓡꓰ ꓖꓯ ꓥꓪ ꓤ ꓠꓱ ꓕꓱ ꓟ ꓠꓽ ꓠꓲ ꓦ ꓡꓱ ꓐꓳ ꓫꓬ ꓟ ꓦ ꓡꓱ ꓐꓳ ꓓꓳ ꓫꓬ ꓟ ꓥ ꓐꓰ ꓠꓲ ꓪꓴ-ꓢ ꓡꓰ ꓢꓪꓽ ꓖꓶ ꓡ ꓠꓴ ꓟ ꓔꓯ ꓠꓴ ꓟ ꓠꓲ ꓫꓵꓸ ꓖꓯ ꓥꓳ ꓡꓰ ꓕꓲ ꓛꓲ ꓘꓴꓸ ꓕꓲ ꓟ ꓔꓯ ꓘꓳ ꓣꓴ ꓮꓽ ꓙꓽ ꓟ ꓥ ꓐꓯ ꓬꓲ ꓠꓽ ꓠꓲ ꓦ ꓡꓱ ꓐꓳˍ ꓟ ꓣꓱꓽ ꓙ ꓢꓴ ꓥ ꓟ꓿ ꓥꓪ ꓫꓵꓽ ꓪꓴ ꓮꓽ ꓙꓵ ꓖꓶ ꓬꓲ ꓠꓲ ꓠꓴ ꓪꓽ ꓔꓯ ꓟꓸ ꓪꓳꓽ ꓡꓳ ꓫꓬ ꓟ ꓕꓱ ꓪꓴꓸ ꓔ ꓪꓴ-ꓢ ꓠꓲꓹ ꓟꓲ ꓬꓲ ꓪꓴ-ꓢ ꓬꓲ ꓫꓵꓽ ꓪꓴ ꓕꓱ ꓟ ꓔꓯ ꓠꓽ ꓠꓲ ꓠꓲꓹ ꓟꓲ ꓕꓲ ꓕꓲ ꓑ ꓪꓺꓼ ꓪꓺꓼ ꓚ ꓠꓬ ꓓꓴ ꓟ ꓠꓽ ꓠꓲ ꓝꓲ ꓓꓴ ꓒꓳ-ꓡꓳ ꓬꓲ ꓫꓵꓽ ꓚ ꓔꓯ ꓟꓸ ꓖꓶ ꓔꓬ ꓟ ꓡꓰ ꓐꓰ ꓠꓲꓹ ꓟꓲ ꓥ ꓟꓲ ꓪꓴ-ꓢ ꓬꓲ ꓟꓸ ꓖꓶ ꓡ ꓟ ꓬꓲ ꓶꓼ ꓓꓳ ꓫꓱꓹ ꓓꓳ ꓐꓯ ꓘꓶ ꓕꓱ ꓟ ꓔꓯ ꓪꓺꓼ ꓪꓺꓼ ꓮꓽ ꓙꓵ ꓢꓴ ꓔꓯ ꓟꓸ ꓖꓶ ꓠꓬ ꓓꓴ ꓕꓱ ꓟ ꓠꓽ ꓠꓲ ꓕꓲ ꓛꓲ ꓗꓴꓸ ꓠꓲ ꓔꓯꓹ ꓡ ꓓꓴ ꓟ ꓦ ꓡꓱ ꓐꓳˍ ꓟ ꓚꓳ ꓑꓸ ꓬꓰ ꓪꓽ ꓡꓰ ꓔꓲ ꓠꓲꓹ ꓟꓲ ꓕꓱ ꓡꓰ ꓪꓴ-ꓢ ꓬꓲ ꓚꓳ ꓑꓸ ꓠꓽ ꓠꓲ ꓕꓱ ꓡꓰ ꓥ ꓐꓷ ꓕꓱ ꓡꓰ ꓔꓯꓹ ꓡꓳ ꓫꓬꓼ ꓐꓷ ꓐꓯ ꓓꓳ ꓟ ꓣꓳ ꓮꓽ ꓙꓵ ꓢꓴ ꓐꓴ ꓔꓯ ꓢꓷꓸ ꓡꓰ ꓠꓹ ꓟ ꓐꓱ ꓶ ꓡꓯꓼ ꓫꓵ ꓦ ꓡꓱ ꓐꓳˍ ꓟ ꓣꓱꓽ ꓙ ꓢꓴ ꓚꓳ ꓑꓸ ꓞꓳ ꓒꓯꓹ ꓥ ꓕꓱ ꓡꓰ ꓐꓯˍ ꓟ ꓡꓰ ꓐꓰ ꓣꓳ ꓐꓴ ꓔꓯ ꓥ ꓟꓲ ꓕꓱ ꓟ ꓠꓽ ꓠꓲ ꓥꓪ ꓤ ꓕꓱ ꓕꓲ ꓣꓳ ꓟ ꓠꓽ ꓠꓲ ꓦ ꓡꓱ ꓐꓳˍ ꓟ ꓥꓪ ꓤ ꓥ ꓡꓳ ꓐꓰ ꓚꓬꓹ ꓡ ꓔ ꓓꓶ ꓡꓯꓼ ꓫꓵ ꓢꓯꓼ ꓕꓱ ꓡꓯ꓿ 2 ꓕꓲ-ꓟꓳ-ꓕꓲ-ꓪꓴ 2 ꓕꓱ 2 ꓝꓲꓸ ꓗꓪ ꓟꓽ ꓐꓳ ꓥꓳꓽ ꓬꓰ ꓕꓽ ꓐꓯ ꓠꓯ ꓥꓳ ꓡꓰ꓿ ꓝꓮꓲ ꓠꓬ ꓙꓳ ꓢ ꓖꓪ ꓢꓷꓸ ꓙ ꓟꓳ ꓙ ꓢꓴ ꓣꓳ ꓟꓲꓽ ꓙꓬ ꓗꓪ ꓠꓬ ꓮꓸ ꓫꓵ ꓥ ꓐꓯ ꓔ ꓠꓽ ꓠꓲ ꓥꓪ ꓗꓪ ꓐꓰ ꓠꓴ ꓪꓽ ꓑ ꓙꓽ ꓟꓶˍ ꓟ ꓕꓱ ꓟ ꓠꓬ ꓕꓱ ꓟꓬ ꓫꓵꓽ ꓠꓬ ꓦ ꓡꓱ ꓐꓳ ꓢꓴˍ ꓐꓰ ꓠꓱꓸ ꓐꓯꓼ ꓢꓴ ꓔꓯ ꓟꓲ ꓟꓸ ꓖꓶ ꓐ ꓡ ꓢꓴ ꓔꓯ ꓡꓯꓼ ꓙꓱ ꓖꓶ ꓕꓱ ꓡꓱ ꓐꓯˍ꓿ ꓳ ꓟꓽ ꓑꓳꓸ ꓓꓴ ꓠꓲ ꓟꓶ ꓥ ꓪꓴ-ꓢ ꓐꓯ ꓘꓶ ꓣꓳ ꓕꓲ ꓚ ꓑ ꓙꓽ ꓟꓶ ꓡꓰꓳ ꓐꓯ ꓔ ꓠꓽ ꓠꓲ ꓟꓶ ꓥ ꓬꓲ ꓡꓲ ꓕꓲ ꓚ ꓖꓴ ꓢ ꓟ ꓔꓯ ꓟꓸ ꓐ ꓡ ꓟ ꓗꓪ ꓠꓴ ꓠꓲꓹ ꓞ ꓡꓯꓼ ꓙꓱ ꓖꓶ ꓟꓽ ꓥ ꓐꓯ꓿ ꓦ ꓡꓱ ꓐꓳˍ ꓟ ꓐꓯ ꓘꓶ ꓥ ꓟ ꓑꓶꓸ ꓓꓴ ꓠꓲ ꓕꓲ ꓚ ꓕꓲ ꓚ ꓦ ꓡꓱ ꓐꓳˍ ꓟ ꓐꓯ ꓘꓶ ꓕꓱ ꓟ ꓔꓯ ꓡꓯꓼ ꓫꓵ ꓟꓸ ꓑꓱ ꓖꓶ ꓟꓸ ꓙ ꓖꓶ ꓐꓯˍ ꓟ ꓕꓱ ꓟ ꓔꓯ ꓡꓯꓼ ꓫꓵ ꓟꓸ ꓖꓶ ꓡ ꓟ ꓥ ꓪ꓿ ꓖꓳ ꓟ ꓑꓶꓸ ꓓꓴ ꓠꓲ ꓙꓲ-ꓢꓴ ꓟꓯꓼ ꓤ ꓬꓰ ꓠ ꓔ ꓓꓴ ꓟꓵꓽ ꓐꓱ ꓘꓶ ꓥ ꓕ ꓑꓳꓸ ꓠꓬ ꓠꓲꓸ ꓟꓲ ꓠꓴ ꓑ ꓙꓽ ꓟꓶ ꓗꓷ ꓟ ꓐꓯ ꓘꓶ ꓔꓯ ꓣꓴ ꓢꓲ ꓠꓲ ꓢꓴ ꓔꓯ ꓕꓲ ꓚ ꓟꓸ ꓑꓱ ꓖꓶ ꓐ ꓡ ꓢꓴ ꓔꓯ ꓡꓯꓼ ꓙꓱ ꓖꓶ ꓠ ꓔ ꓕꓱ ꓡꓱ ꓐꓯˍ꓿ ꓠꓲꓹ ꓟꓲ ꓮꓽ ꓟꓬꓹ ꓘꓹ ꓗꓪ ꓠꓽ ꓮꓽ ꓟꓬꓹ ꓘꓪ ꓗꓪ ꓠꓽ ꓠꓲ ꓮ ꓡꓲ ꓔ ꓐꓯ ꓕꓽ ꓠꓽ ꓠꓲ ꓟꓶ ꓥ꓿ ꓟꓸ ꓒ ꓠꓽ ꓠꓲ ꓮꓽ ꓟꓬꓹ ꓙꓳˍ ꓐꓯˍ ꓟꓲ ꓥꓳ ꓡꓰ꓿ ꓟꓸ ꓒ ꓠꓽ ꓠꓲ ꓮꓽ ꓟꓬꓹ ꓙꓳˍ ꓢꓴ ꓔꓯ ꓟꓽ ꓡꓯꓼ ꓙꓱ ꓖꓶ꓿ ꓟꓸ ꓒ ꓠꓽ ꓥ ꓥ ꓐꓯ ꓢꓲ ꓠꓲ ꓟꓸ ꓟꓲ ꓙꓲ ꓟ ꓕꓲ ꓙꓲ ꓡꓰ ꓕꓲ ꓙꓲ ꓕꓲ ꓙꓲ ꓡꓰ ꓫꓵ ꓟꓶ ꓘꓶ ꓠꓯ ꓔꓱ ꓚ ꓠꓬ ꓢꓴ ꓟꓸ ꓒ ꓖꓳ ꓕꓲ ꓣꓳ ꓟ ꓮ ꓡꓲ ꓙꓳ ꓚꓰ꓿ ꓢꓴ ꓔꓯ ꓑꓯꓹ ꓖꓶ ꓓꓴ ꓟꓽ ꓙꓳ꓿ ꓥ ꓢꓷꓸ ꓔ ꓓꓴ ꓟ ꓥ ꓬꓰ ꓓꓴ ꓪꓽ ꓡꓰ ꓔꓲ ꓤ ꓠꓱ ꓐꓴ ꓬꓰ ꓗꓴꓸ ꓡ ꓠꓹ ꓟ ꓐꓱ ꓶ ꓛꓲ ꓓꓴ ꓚ ꓦꓲ ꓠ ꓔ ꓟ ꓐꓱ ꓶ ꓤ ꓠꓱ ꓐꓴ ꓔꓯ ꓟꓸ ꓖꓶ ꓢꓲ ꓠꓲ ꓥ ꓠꓲ ꓬꓲ ꓪꓽ ꓔꓯ ꓔꓳꓹ ꓙ ꓖꓶ ꓠ ꓔ ꓬꓲ ꓪꓽ ꓔꓯ ꓟꓸ ꓢꓳ ꓝꓲ ꓠ ꓔ ꓐꓯ ꓢꓴ ꓟꓸ ꓒ ꓘꓶꓸ ꓟꓽ ꓟꓬ꓿ ꓳ ꓡꓰ ꓔ ꓳ ꓟꓽ ꓑꓶꓸ ꓓꓴ ꓠꓲ ꓟꓶ ꓥ ꓣꓳ ꓐꓴ ꓠꓽ ꓠꓲ ꓮ ꓡꓲ ꓬꓰ ꓠ ꓔ ꓐꓯ ꓟꓸ ꓒ ꓟꓳꓽ ꓠꓽ ꓠꓲ ꓣꓳ ꓢꓴ ꓟ ꓤ ꓠꓱ ꓐꓴ ꓔꓯ ꓛꓵꓽ ꓔꓴ ꓖꓶ ꓢꓲ ꓠꓲ ꓥꓪ ꓟꓽ ꓔꓬ ꓟ ꓦꓬꓼ ꓠꓬꓲ ꓗꓪ ꓬꓲ ꓪꓽ ꓔꓯ ꓥ ꓟꓲ ꓥꓪ ꓛꓲ ꓓꓴ ꓗꓪ ꓚ ꓢꓲ ꓪꓴ-ꓢ ꓟꓬꓱꓽ ꓬꓰ ꓐ ꓡ ꓠꓹ ꓟ ꓐꓱ ꓶ ꓥꓪ ꓡꓰ ꓬꓲ ꓪꓽ ꓔꓯ ꓢꓯꓼ ꓖꓶ ꓠ ꓔ ꓡꓳ ꓐꓯ ꓓꓴ ꓟ ꓕꓱ ꓟ ꓠꓲꓹ ꓟ ꓠꓯꓸꓼ ꓗꓪ ꓙꓳ ꓝꓲ꓿ ꓕꓲ ꓐꓱ ꓘꓴ ꓜꓲ ꓞꓳ ꓗꓪ ꓠꓽ ꓠꓲ ꓪꓴꓸ ꓡꓰ ꓟꓽ ꓙꓳˍ ꓙꓳ꓿ ꓮꓽ ꓟꓬꓹ ꓧꓪꓽ ꓗꓪ ꓐꓯˍ ꓡ ꓥ ꓠꓴ ꓟꓸ ꓒ ꓐꓯ ꓠꓴ ꓢꓴ ꓔꓯ ꓪꓴꓸ ꓡꓰ ꓟꓸ ꓟꓲ ꓙꓱꓽ ꓖꓶ ꓟꓽ ꓫꓳ ꓫꓬꓼ ꓠꓴ ꓟ ꓬꓲ ꓙꓳ ꓙꓳ ꓬꓰ ꓢꓲ ꓠꓲ ꓬꓲꓼ ꓟꓶ ꓕꓳ ꓠꓲꓹ ꓫꓵ ꓡꓳ ꓐꓯ ꓚꓬꓹ ꓢꓴ ꓐꓯ ꓠꓬꓹ ꓢꓴ ꓡꓰ ꓮꓽ ꓘꓶꓸ ꓙꓳ ꓕꓲ ꓡꓰ ꓔ ꓚꓰꓼ ꓥ꓿ ꓳ ꓟꓽ ꓑꓶꓸ ꓓꓴ ꓠꓲ ꓣꓳ ꓠꓲꓹ ꓕꓳ ꓗꓷ ꓟ ꓛꓲ ꓓꓴ ꓖꓳ ꓟ ꓔꓯ ꓤ ꓠꓱ ꓐꓴ ꓕꓳ ꓗꓴꓸ ꓡ ꓠꓹ ꓟ ꓐꓱ ꓶ ꓠꓲꓸ ꓟꓲ ꓞꓳ ꓟꓳꓽ ꓐꓴ ꓕꓲ ꓣꓳ ꓤ ꓠꓱ ꓐꓴ ꓔꓯ ꓛꓵꓽ ꓔꓴ ꓖꓶˍ ꓟ ꓟꓬꓱꓽ ꓕꓱ ꓟ ꓠꓽ ꓠꓲ ꓟꓽ ꓓ ꓬꓰ ꓠ ꓔ꓿ ꓕꓲ ꓗꓪ ꓕꓲ ꓡꓰ ꓐꓱ ꓡꓱ ꓖꓶ ꓦ ꓡꓱ ꓐꓳ ꓢꓴˍ ꓐꓰ ꓠꓱꓸ ꓐꓯꓼ ꓢꓴ ꓔꓯ ꓟꓲ ꓟꓸ ꓖꓶ ꓐ ꓡ ꓢꓴ ꓔꓯ ꓡꓯꓼ ꓫꓵ ꓡꓯꓼ ꓙꓱ ꓖꓶ ꓕꓱ ꓡꓱ ꓐꓯˍ ꓕꓱ ꓡꓱ ꓡꓯꓼ ꓙꓱ ꓖꓶ ꓬꓲ ꓑꓶꓸ ꓚ ꓑꓶꓸ ꓚ ꓡꓯꓼ ꓙꓱ ꓖꓶ ꓕꓯ ꓢꓲˍ ꓡꓰ ꓖꓳ ꓟ ꓠꓽ ꓠꓲ ꓦ ꓡꓱ ꓐꓳ ꓓꓻ ꓟ ꓤ ꓠꓱ ꓒꓱꓼ ꓡ ꓢꓲ ꓠꓲ ꓙꓲ-ꓢꓴ ꓠꓯꓸꓼ ꓗꓪ ꓡꓯꓼ ꓫꓵ ꓪꓴꓽ ꓡ ꓥꓳ ꓐꓯ ꓓꓳ ꓟ ꓕꓱ ꓡꓱ ꓥꓳ꓿ 2 ꓕꓲ-ꓟꓳ-ꓕꓲ-ꓪꓴ ꓕꓳ ꓶ 2 ꓕꓱ 13 ꓝꓲꓸ ꓗꓪ ꓡꓰ ꓐꓯˍ ꓐꓯ ꓕꓽ ꓠꓽ ꓠꓲ ꓣꓳ ꓠꓽ ꓦ ꓡꓱ ꓟꓽ ꓐꓳ ꓗꓷ ꓡꓰˍ ꓟꓲ ꓬꓲ ꓠꓽ ꓮ ꓕꓯ ꓥ ꓟꓲ ꓦ ꓡꓱ ꓐꓳˍ ꓡꓳ꓿ ꓬꓲ ꓠꓽ ꓚꓲ ꓛꓬ ꓔꓯ ꓟꓽ ꓚꓲ ꓛꓬ ꓔꓯ ꓟꓽ ꓤꓶꓸ ꓬꓰ ꓟꓽ ꓐ ꓡ ꓐꓰ ꓐꓯˍ ꓟ ꓐꓯ ꓘꓶ ꓠꓬ ꓦ ꓡꓱ ꓐꓳ ꓓꓻ ꓟ ꓥ ꓕꓱ ꓡꓱ ꓐꓯˍ꓿ ꓣꓳ ꓞꓳ ꓤ ꓗꓳ ꓡꓳ ꓗꓪ ꓠꓽ ꓠꓲ ꓦ ꓡꓱ ꓟꓽ ꓐꓳ ꓡꓰ ꓗꓷ ꓡꓰ ꓚꓰꓼ ꓙꓳ꓿ ꓦ ꓑ ꓡ ꓠꓲ ꓥ ꓦꓯꓸ ꓠꓯ ꓕꓽ ꓠꓴ ꓔꓯ ꓪꓴꓸ ꓫꓵꓽ ꓟ ꓖꓶ ꓓꓴ ꓥꓳ꓿ ꓟꓽ ꓖꓶ ꓡ꓿ ꓬꓲ ꓮꓽ ꓢꓳꓸ ꓡꓰ ꓟꓲ ꓣꓳ ꓥꓳ ꓡꓰ ꓥ ꓠꓴ ꓔꓯ ꓔꓯꓹ ꓡ ꓓꓴ ꓥ ꓐꓯ ꓕꓽ ꓮꓽ ꓢꓳꓸ ꓑ ꓡꓰ ꓬꓲ ꓟꓲ ꓣꓳ ꓦ ꓡꓱ ꓟꓽ ꓐꓳ ꓗꓷ ꓡꓰˍ ꓟꓲ ꓪꓴ-ꓢ ꓠꓽ ꓠꓲ ꓦ ꓡꓱ ꓐꓳ ꓓ ꓢꓴ ꓥ ꓕꓱ ꓡꓱ ꓐꓯˍ꓿ ꓬꓲ ꓐꓯ ꓘꓶ ꓠꓽ ꓠꓲ ꓦ ꓡꓱ ꓟꓽ ꓐꓳ ꓫꓵꓽ ꓕꓲ ꓘꓶꓹ ꓟꓽ ꓙꓳ꓿ ꓮꓽ ꓙꓵ ꓡꓱꓸ ꓦ ꓡꓱ ꓐꓳ ꓓꓳ ꓫꓵꓽ ꓡꓰ ꓐꓯ ꓘꓶ ꓥ ꓕꓱ ꓡꓱ ꓐꓯˍ꓿ ꓟꓳꓸ ꓖꓶ ꓓꓴ 19 ꓕꓱ 11 ꓝꓲꓸ ꓗꓪ ꓡꓰ ꓐꓯˍ ꓐꓯ ꓠꓬ ꓦ ꓡꓱ ꓐꓳˍ ꓟ ꓐꓰ ꓔꓱꓹˍ ꓟ ꓐꓰ ꓟꓬꓱ ꓔ ꓡꓳ꓿ ꓬꓲ ꓠꓬ ꓔꓱꓹ ꓜꓳꓽˍ ꓟ ꓐꓰ ꓐꓯ ꓟꓴ ꓘꓶꓽ ꓢꓲ ꓟꓯꓼ ꓓꓶꓽˍ ꓥꓳ ꓕꓱ ꓡꓱ ꓐꓯˍ꓿ ꓟꓳꓸ ꓖꓶ ꓓꓴ ꓕꓳ ꓶ ꓗꓪ ꓚꓬꓹ ꓫꓬꓹ ꓕꓲ ꓥ ꓮ ꓡꓲ ꓐꓯ ꓡꓰ ꓠꓲ ꓮ ꓡꓲ ꓐꓯ ꓔꓱꓹˍ ꓟ ꓡꓰ ꓦ ꓡꓱ ꓐꓳˍ ꓟ ꓔꓱꓹˍ ꓟ ꓡꓰ ꓐꓯ ꓟꓴ ꓘꓶꓽ ꓓꓴ ꓥ ꓕꓱ ꓡꓱ ꓐꓯˍ꓿ ꓮꓽ ꓔꓳ ꓔꓳ ꓐꓯ ꓠꓬꓲ ꓫꓵꓽ ꓟꓽ ꓥ꓿ ꓦ ꓡꓱ ꓐꓳ ꓓ ꓢꓴ ꓟꓽ ꓬꓰ ꓥꓳ ꓐꓯ ꓠꓲ ꓐꓯ ꓟꓴ ꓘꓶꓽˍ ꓟ ꓠꓯꓸꓼ ꓗꓪ ꓠꓴ ꓮ ꓡꓲ ꓥ ꓡꓲ ꓓꓵꓽ ꓠꓬꓲ ꓓꓴ ꓟ ꓡꓰ ꓥꓳ꓿ ꓟꓳꓸ ꓖꓶ ꓓꓴ 22 ꓕꓱ 6 ꓝꓲ ꓟꓴꓽ ꓗꓪ ꓝꓲ ꓓꓴ ꓐꓴ ꓡꓰ ꓥꓪ ꓔꓯ ꓐꓯ ꓘꓶ ꓕꓱ ꓟꓬ ꓟ ꓠꓬ ꓦ ꓡꓱ ꓐꓳˍ ꓟ ꓐꓰ ꓔꓱꓹˍ ꓟ ꓥ ꓡꓳ꓿ ꓟꓷꓽ ꓠꓷꓹ ꓝꓸ ꓢꓴ ꓦ ꓬꓲ ꓪꓽ ꓪꓴ-ꓢ ꓡꓰ ꓟꓶ ꓤ ꓟꓽ ꓗꓷ ꓡꓰ ꓕꓯ ꓒꓱꓼ ꓡ ꓠ ꓗꓹ ꓟ ꓬꓲ ꓚꓳ ꓑꓸ ꓐꓴ ꓔꓯ ꓟꓳꓸ ꓖꓶ ꓠꓹ ꓟ ꓬꓲ ꓟꓴꓽ ꓗꓪ ꓝꓲ ꓓꓴ ꓐꓴ ꓔꓯ ꓝꓲ ꓩꓴ ꓡꓳ ꓕꓱ ꓡꓱ ꓐꓯˍ꓿ ꓳ ꓟꓽ ꓑꓶꓸ ꓓꓴ ꓠꓲ ꓐꓯ ꓘꓶ ꓕꓱ ꓟ ꓠꓽ ꓠꓲ ꓮ ꓡꓲ ꓐꓯ ꓟꓽ ꓐꓯ ꓡꓰ ꓠꓲ ꓟꓽ ꓟꓶ ꓫꓵ ꓕꓯ ꓗꓽ ꓛꓱꓽ ꓡꓳꓹ ꓫꓬ ꓟꓽ ꓥ꓿ ꓳ ꓟꓽ ꓑꓶꓸ ꓓꓴ ꓠꓲ ꓗꓽ ꓟꓸ ꓖꓶ ꓦ ꓡꓱ ꓐꓳ ꓓꓳꓹ ꓫꓬ ꓟꓽ ꓟꓽ ꓗꓶꓸ ꓟ ꓣꓳ ꓗꓷ ꓡꓰ ꓠꓲ ꓬꓲ ꓟꓽ ꓗꓶꓸ ꓟ ꓚꓬ ꓚꓬ ꓕꓲ ꓒꓱꓼ ꓡꓳ ꓫꓵꓽ ꓥ ꓐꓯ ꓓꓴ ꓟ ꓔꓯ ꓠꓲ ꓞꓹ ꓟꓴꓽ ꓗꓪ ꓝꓲ ꓪꓴ ꓔꓯ ꓝꓲ ꓩꓴ ꓠꓬꓹ ꓓꓴ ꓟ ꓠꓲ ꓥ ꓑꓯ ꓙꓽ ꓣꓳ꓿ ꓣꓳ ꓦ ꓡꓰ ꓟꓳꓻ ꓠꓴ ꓦ ꓐꓱ ꓘꓴ ꓠꓯꓸꓼ ꓗꓪ ꓡꓰ ꓕꓲ ꓡꓰ ꓐꓯ ꓥ꓿ ꓳ ꓟꓽ ꓑꓶꓸ ꓓꓴ ꓠꓲ ꓥ ꓪꓴꓸ ꓔꓯ ꓟ ꓠꓽ ꓠꓲ ꓕꓲ ꓘꓶꓽ ꓥꓪ ꓠꓬꓲ ꓘꓶ ꓪꓴ-ꓢ ꓐꓯ ꓘꓶ ꓔꓯ ꓢꓲꓽ ꓙ ꓠꓲꓹ ꓛꓵꓽ ꓝꓲ ꓕꓲ ꓐꓯ ꓮꓽ ꓢꓳ ꓑ ꓕꓲ ꓔꓳ ꓕꓳ ꓗꓪ ꓥꓳ ꓡꓰ꓿ ꓣꓳ ꓦ ꓡꓱ ꓐꓳˍ ꓟ ꓑꓶꓸ ꓓꓴ ꓠꓲ ꓪꓴ-ꓢ ꓐꓯ ꓘꓶ ꓑ ꓙꓽ ꓟꓶ ꓢꓴ ꓮꓽ ꓙꓵ ꓠꓬ ꓢꓲꓽ ꓙ ꓠꓲꓹ ꓛꓵꓽ ꓡ ꓥꓳ ꓐꓯˍ ꓟ ꓑꓶꓸ ꓓꓴ ꓠꓲ ꓪꓴ-ꓢ ꓐꓯ ꓘꓶ ꓔꓯ ꓢꓲꓽ ꓙ ꓠꓲꓹ ꓛꓵꓽ ꓕꓱ ꓡꓱ ꓐꓯ ꓠꓲꓹ ꓫꓵ ꓥ ꓠꓬꓲ ꓧꓶ ꓥꓳ ꓡꓰ꓿ ꓬꓲ-ꓢ-ꓬ ꓕꓳ ꓶ 55 ꓕꓱ 1 ꓝꓲꓸ ꓗꓪ ꓡꓰ ꓐꓯˍ ꓐꓰ ꓠꓬ ꓬꓰ-ꓧꓳ-ꓧꓪ ꓡꓰ ꓡꓯꓼ ꓢꓲꓽ ꓢꓴ ꓮꓽ ꓟˍ ꓟꓲ ꓧꓪ ꓓꓳ ꓡꓯ ꓒꓴ ꓟꓽ ꓙꓳˍ ꓟꓲ ꓡꓯ ꓥꓪ ꓖꓶ ꓙꓽˍ ꓥꓳ꓿ ꓬꓲ ꓒꓵꓽ ꓟꓽ ꓐꓶ ꓛꓱꓼ ꓡꓱꓼ ꓙꓲˍ ꓐꓰ ꓮꓽ ꓚꓵ ꓖꓶˍ ꓥꓳ ꓕꓱ ꓡꓱ ꓐꓯˍ꓿ ꓡꓯꓼ ꓐꓳ ꓡꓯꓼ ꓠꓲꓸ ꓟꓲ ꓠꓴ ꓪꓴ-ꓢ ꓐꓯ ꓘꓶ ꓠ ꓠꓹ ꓠꓴ ꓬꓲ ꓒꓵꓽ ꓖꓳ ꓛꓬ ꓟꓽ ꓖꓳ ꓛꓬ ꓕꓲ ꓖꓯ ꓢꓯꓸ ꓗꓷ ꓟ ꓗꓪ ꓘꓪ ꓞꓶ ꓗꓷ ꓓꓴ ꓟ ꓡꓰ ꓔꓲ ꓬꓲ ꓒꓵꓽ ꓥꓳ ꓕꓲ ꓖꓯ ꓳ ꓟ ꓕꓽ ꓢ ꓒꓵꓽ ꓡꓳꓹ ꓬꓰ ꓓꓴ ꓟ ꓡ ꓠꓲ ꓡꓯꓼ ꓐꓳ ꓧꓪ ꓓꓳ ꓡꓯꓼ ꓐꓳ ꓠꓴ ꓢꓲꓽ ꓥꓳ ꓐꓯ ꓠꓲ ꓡꓯꓼ ꓕꓽ ꓗꓽ ꓠꓯꓹ ꓠꓬ ꓠꓲꓸ ꓟꓲ ꓠꓴ ꓪꓴ-ꓢ ꓐꓯ ꓘꓶ ꓧꓪ ꓤ ꓠꓹ ꓟ ꓐꓱ ꓬꓲ ꓔꓶ ꓕꓱ ꓟ ꓗꓪ ꓟꓽ ꓡ ꓢꓲ ꓠꓴ ꓦꓲ ꓘꓪ ꓠꓬ ꓥꓳ ꓐꓯ ꓠꓲ ꓮ ꓡꓲ ꓢꓲ ꓑ ꓙꓽ ꓥꓳ ꓡꓰ ꓠꓴ ꓩꓴ ꓟ ꓟꓽ ꓙꓲ ꓥꓳ ꓐꓯ ꓠꓲ ꓪꓴ-ꓢ ꓐꓯ ꓘꓶ ꓮ ꓗꓪ ꓚꓳ ꓑ ꓙꓽ ꓡ ꓓ꓿ ꓳ ꓟ ꓑꓶꓸ ꓓꓴ ꓡꓯꓼ ꓐꓳ ꓡꓯꓼ ꓢꓲꓽ ꓢꓴ ꓠꓽ ꓠꓲ ꓡꓯꓼ ꓬꓲ ꓒꓵꓽ ꓖꓴ ꓟꓽ ꓛꓵˍ ꓟꓽ ꓥ ꓐꓯ ꓠꓲꓸ ꓟꓲ ꓬꓲ ꓒꓵꓽ ꓖꓴ ꓢꓲ ꓪꓴ-ꓢ ꓐꓯ ꓘꓶ ꓠ ꓠꓹ ꓠꓬ ꓢꓴ ꓕꓲ ꓣꓳ ꓡꓰ ꓟꓽ ꓠꓬ ꓪꓯꓼ ꓗꓷ ꓢꓲ ꓬꓲ ꓒꓵꓽ ꓖꓴ ꓐꓯ ꓓꓴ ꓟ ꓡꓰ ꓔꓲ ꓥꓳ ꓥ꓿ ꓪꓯꓼ ꓗꓷ ꓕꓽ ꓮ ꓡꓲ ꓟ ꓡꓰ ꓗꓷ ꓦ ꓖꓴ ꓥꓳ ꓡꓰ ꓗꓷ ꓳ ꓡꓰ ꓬꓲ ꓪꓴ-ꓢ ꓐꓯ ꓘꓶ ꓟꓽ ꓠ ꓠꓹ ꓡꓰ ꓡꓯꓼ ꓫꓴ ꓒꓴ ꓦ ꓥꓳ ꓡꓰ ꓗꓷ ꓪꓴ-ꓢ ꓐꓯ ꓘꓶ ꓒꓴ ꓢꓲ ꓠ ꓠꓹ ꓓꓴ ꓟ ꓠꓽ ꓠꓲ ꓳ ꓟ ꓪꓽ ꓜꓲ ꓙꓲ ꓖꓴ ꓙꓳˍ ꓥꓳ ꓡꓯ꓿ ꓳ ꓟ ꓑꓶꓸ ꓓꓴ ꓠꓲ ꓟꓽ ꓥ ꓡꓯꓼ ꓐꓳ ꓧꓪ ꓓꓳ ꓡꓯ ꓥ ꓠꓴ ꓪꓽ ꓔꓯ ꓖꓴ ꓓꓴ ꓥ ꓬꓲ ꓒꓵꓽ ꓡꓰ ꓟꓽ ꓐꓱ ꓫꓬ ꓟꓽ ꓓꓳ ꓕꓲ ꓖꓶ ꓥꓳ ꓮꓯꓼ ꓩꓴ ꓐꓯ ꓪꓰ ꓗꓷ ꓥꓳ ꓡꓰ꓿ ꓠꓲꓸ ꓟꓲ ꓪꓴ-ꓢ ꓐꓯ ꓘꓶ ꓔꓯ ꓮꓯꓼ ꓙ ꓦꓲ ꓘꓪ ꓛꓲ ꓔ ꓓꓴꓽ ꓙ ꓠꓬꓲ ꓢꓲ ꓮꓽ ꓢꓳ ꓑ ꓪꓴ-ꓢ ꓐꓯ ꓘꓶ ꓐꓯ ꓠꓴ ꓥ ꓙꓲ-ꓢꓴ ꓠꓯꓸꓼ ꓗꓪ ꓦ ꓡꓱ ꓐꓳ ꓫꓵꓽ ꓬꓰ ꓗꓷ ꓟꓽ ꓬꓰ ꓗꓷ ꓪꓴ-ꓢ ꓐꓯ ꓘꓶ ꓔꓯ ꓥ ꓠꓲꓹ ꓛꓵꓽ ꓟꓽ ꓠꓲꓹ ꓛꓵꓽ ꓪꓴ-ꓢ ꓐꓯ ꓘꓶ ꓔꓯ ꓠꓲꓹ ꓛꓵꓽ ꓢꓲ ꓧꓪ ꓓꓳ ꓡꓯ ꓕꓱ ꓐꓱ ꓶ ꓖꓼ ꓢꓳ ꓑ ꓠꓯ ꓠꓲ ꓪꓴ ꓟ ꓑꓶꓸ ꓓꓴ ꓠꓲ ꓥꓪ ꓟꓷꓽ ꓠꓷꓹ ꓗꓪ ꓐꓰ ꓓꓳ ꓙꓰˍ ꓟ ꓙꓳ ꓥꓪ ꓟꓷꓽ ꓠꓷꓹ ꓗꓪ ꓐꓰ ꓓꓳ ꓙꓰˍ ꓟ ꓐꓯ ꓘꓶ ꓠꓬ ꓬꓲ ꓖꓳꓽ ꓟꓽ ꓚꓱꓹ ꓬꓲꓼ ꓡ ꓟꓽ ꓥ ꓐꓯ ꓥꓪ ꓐꓯ ꓘꓶ ꓡꓰ ꓠꓲꓹ ꓟ ꓡꓶꓸ ꓢꓲ ꓥꓪ ꓔꓶ ꓙꓱꓼ ꓬꓰ ꓐꓴ ꓡꓰ ꓝꓲˍ ꓥꓳ꓿ ꓳ ꓡꓱ ꓐꓱ ꓓꓰ ꓗꓷ ꓥ ꓐꓯ ꓘꓶ ꓠꓽ ꓠꓲꓹ ꓕꓱ ꓡꓱ ꓖꓰ ꓔ ꓠꓽ ꓠꓲꓹ ꓬꓲ ꓖꓳꓽ ꓕꓱ ꓡꓱ ꓡ ꓡꓳ ꓫꓵ ꓕꓲ ꓘꓶꓽ ꓡꓰ ꓟꓽ ꓙꓳˍ ꓟ ꓥ ꓐꓯ ꓮ ꓣꓳ ꓠꓬ ꓣꓳ ꓮ ꓑ ꓡ ꓕꓱ ꓓꓴ ꓟ ꓟꓯꓹ ꓙꓳ ꓥꓳ ꓢꓯꓼ ꓥꓳ ꓡꓰ ꓪꓴ-ꓢ ꓐꓯ ꓘꓶ ꓗꓪ ꓠꓽ ꓮ ꓑ ꓡ ꓟꓽ ꓐ ꓦꓲ ꓙꓳ ꓟꓳ ꓟꓽ ꓐ ꓞꓼ ꓐꓳ ꓟꓽ ꓐ ꓬꓲ ꓔꓯ ꓟ ꓫꓪ ꓬꓲ ꓦꓳ ꓫꓬ ꓠꓴ ꓟ ꓥꓳ ꓡꓰ ꓳ ꓡꓱ ꓔꓳ ꓫꓬ ꓠꓯ ꓖꓯ ꓠꓴ ꓦꓲ ꓟ ꓗꓪ ꓔꓱꓹ ꓔ ꓠꓯ ꓠꓲ ꓠꓴ ꓔꓯ ꓕꓲ ꓕꓪ ꓛꓲ ꓓꓴ ꓟ ꓡꓰ ꓥꓳ꓿ ꓠꓴ ꓒ ꓑ ꓙꓽ ꓖꓶ ꓕꓽ ꓠꓽ ꓠꓲ ꓠꓲꓹ ꓛꓵꓽ ꓠꓲ ꓐꓯ ꓐꓯ ꓖꓴ ꓟꓽ ꓓ ꓥ꓿ ꓮ ꓘꓶ ꓔꓬ ꓢ ꓟ ꓦꓬꓼ ꓠꓬꓲ ꓥ ꓡꓳ ꓐꓯ ꓓꓴ ꓠꓲ ꓮꓽ ꓢꓴ ꓑ ꓮ ꓪꓴꓸ ꓡꓰ ꓐꓯ ꓪ ꓡꓰ ꓮ ꓘꓶ ꓔꓬ ꓢ ꓟ ꓦꓬꓼ ꓮ ꓘꓶ ꓔꓬ ꓫꓸ ꓟ ꓦꓬꓼ ꓠꓬꓲ ꓐꓯ ꓟꓽ ꓘꓪ ꓡꓰ ꓠꓲ ꓪꓴ-ꓢ ꓐꓯ ꓘꓶ ꓮꓸ ꓓꓲꓽ ꓛꓵˍ ꓠꓲ ꓠꓴ ꓟ ꓫꓬꓹ ꓧꓪ ꓐꓴ꓿ ꓠꓲꓸ ꓟꓲ ꓮꓽ ꓟꓬꓹ ꓕꓲ ꓐꓱ ꓡ ꓟꓽ ꓐ ꓐꓯ ꓡ ꓐꓯ ꓡꓰ ꓠꓲ ꓣꓳ ꓟꓶ ꓦ ꓜꓯꓼ ꓐꓯ ꓡꓰ ꓕꓲ ꓗꓪ ꓢꓲꓽ ꓙꓬ ꓠꓲꓹ ꓛꓵꓽ ꓠꓲ ꓗꓹ ꓛꓲ ꓠꓲ ꓪꓴ-ꓢ ꓐꓯ ꓘꓶ ꓔꓯ ꓠ ꓠꓹ ꓪ ꓠꓹ ꓟ ꓐꓱ ꓜꓲ ꓦꓬꓼ ꓜꓲ ꓡ ꓟ ꓠꓽ ꓮꓸ ꓫꓵ ꓑꓶꓸ ꓓꓴ ꓥ ꓠꓲꓹ ꓛꓵꓽ ꓟ ꓑꓶꓸ ꓓꓴ ꓠꓲ ꓥꓳ ꓡꓰ ꓠꓲ ꓛꓲ ꓛꓲ ꓗꓹ ꓟ ꓐꓯ ꓢꓲ ꓠꓲ ꓟ ꓥ ꓐꓹ ꓐꓲ ꓐꓴ ꓟꓴꓽ ꓖꓪ ꓔꓯ ꓥ ꓕꓽ ꓓꓵꓽ ꓙꓽ ꓠꓬꓲ ꓡꓯ ꓮꓽ ꓘꓶꓸ ꓠꓲꓹ ꓘꓪ ꓫꓵ ꓥꓳ ꓡꓰ ꓠꓲ ꓛꓲ ꓛꓲ ꓗꓹ ꓟ ꓐꓯ ꓪꓴꓸ ꓔ ꓠꓽ ꓠꓲ ꓕꓲ ꓪꓽ ꓪꓴ-ꓢ ꓐꓯ ꓘꓶ ꓔꓯ ꓠꓽ ꓠꓲ ꓟ ꓥ ꓢꓲꓽ ꓙꓬ ꓠꓲꓹ ꓛꓵꓽ ꓠꓲ ꓟꓽ ꓑ ꓙꓽ ꓪ ꓕꓽ ꓠꓲꓹ ꓘꓪ ꓟꓽ ꓫꓵ꓾ ꓪꓴ-ꓢ ꓔꓯ ꓟꓽ ꓫꓱꓸ ꓖꓶ ꓪ ꓕꓽ ꓠꓲꓹ ꓘꓪ ꓟꓽ ꓫꓵ꓿ ꓳ ꓡꓲ ꓔ ꓕꓯꓽ ꓢꓲ ꓡꓰ ꓣꓳ ꓤꓶꓻ ꓦꓬꓼ ꓠꓬꓲ ꓗꓪ ꓦ ꓡꓱ ꓐꓳˍ ꓟ ꓞꓳ ꓤ ꓛꓱꓼ ꓡ ꓡ꓿ ꓮ ꓬꓲ ꓢꓲꓽ ꓢꓴ ꓡꓯꓼ ꓐꓳ ꓐꓯ ꓡꓰ ꓮ ꓠꓬ ꓘꓴ ꓡꓲ ꓙꓵꓽ ꓟꓽ ꓔ꓾ ꓮ ꓠꓬ ꓘꓴ ꓡꓲ ꓙꓵꓽ ꓟꓽ ꓔ꓿ ꓠꓴ ꓠꓲꓹ ꓟ ꓗꓹ ꓘꓶꓽ ꓗꓪ ꓮ ꓡꓲ ꓪꓽ ꓘꓴ ꓦꓬ ꓖꓰ ꓠ ꓔ ꓐꓯ ꓢꓲ ꓮ ꓠꓬ ꓧꓶꓸ ꓓꓵꓽ ꓙꓽ ꓡꓰ ꓠꓴ ꓙꓲꓽ ꓙꓲꓽ ꓦꓲ ꓘꓪ ꓠꓬꓹ ꓐꓯ ꓠꓲ ꓠꓴ ꓮ ꓡꓲ ꓢꓲ ꓢꓲꓽ ꓙꓬ ꓠꓲꓹ ꓛꓵꓽ ꓐ ꓡ ꓥ꓿ ꓪꓽ ꓙꓵꓽ ꓗꓪ ꓠꓬꓹ ꓡꓰ ꓠꓲ ꓪꓴ-ꓢ ꓐꓯ ꓘꓶ ꓕꓱ ꓟ ꓔꓯ ꓠꓲꓹ ꓛꓵꓽ ꓛꓲ ꓡꓳ ꓘꓳꓽ ꓫꓵꓸ ꓡꓰ ꓠꓲ ꓠꓲꓹ ꓛꓵꓽ ꓛꓲ ꓢꓯꓼ ꓟꓬ ꓕꓱ ꓟ ꓟꓽ ꓞꓰꓹ ꓕ ꓑꓳꓸ ꓟꓬ ꓞꓲꓹ ꓟꓽ ꓐꓯ ꓕ ꓑꓳꓸ ꓠꓽ ꓠꓲ ꓪꓴꓸ ꓡꓰ ꓔꓲ ꓠꓲꓹ ꓛꓵꓽ ꓛꓲ ꓥꓳ ꓡꓯ꓿ ꓠꓴ ꓬꓲꓼ ꓔ ꓠꓬꓹ ꓡꓰ ꓔꓴ ꓠꓬꓹ ꓡꓰ ꓮ ꓕꓽ ꓕꓲ ꓑ ꓡꓰ ꓠꓴ ꓠꓲꓹ ꓛꓵꓽ ꓫꓵꓽ ꓕꓽ ꓢꓲ ꓟꓽ ꓥ ꓕꓽ ꓥꓳ ꓐꓯ ꓠꓲ ꓮ ꓬꓲ ꓪꓴ-ꓢ ꓐꓯ ꓘꓶ ꓔꓯ ꓮ ꓠꓯ ꓔꓲ ꓠꓲꓹ ꓛꓵꓽ ꓡ ꓟꓴ ꓐꓯ ꓔ ꓓꓶꓽ ꓔꓲ ꓠꓲꓹ ꓛꓵꓽ ꓠꓹ ꓔ ꓥꓳ ꓡꓯ꓿ ꓪꓴꓸ ꓕꓽ ꓢꓲ ꓡꓰ ꓣꓳ ꓐꓴ ꓦ ꓡꓱ ꓐꓳ ꓟ ꓢꓲ ꓤ ꓒꓬꓱꓼ ꓡ ꓥꓳ ꓡꓯ꓿ ꓮ-ꓟꓳ-ꓢꓲ 8 ꓕꓱ 11 ꓝꓲ꓿ ꓠꓴ ꓪꓽ ꓟꓵꓽ ꓗꓪ ꓥꓪ ꓡꓰ ꓦꓰꓼ ꓟꓷꓼ ꓘꓳꓼ ꓓꓳ ꓡ ꓝꓲˍ ꓟ ꓦꓬꓼ ꓠꓬꓲ ꓛꓲ ꓡ ꓥꓳ꓿ ꓖꓳ ꓕꓯ ꓞꓳ ꓤ ꓠꓬ ꓜꓽ ꓓꓴ ꓔꓯ ꓦꓰꓼ ꓟꓷꓼˍ ꓟ ꓟꓽ ꓥ꓾ ꓬꓲꓻ ꓙꓬ ꓢꓲꓽˍ ꓟ ꓟꓲ ꓟꓽ ꓥ꓾ ꓬꓲ ꓧꓳꓽ ꓧꓪꓽ ꓥꓪ ꓐꓯ ꓘꓶꓽ ꓔꓯ ꓟꓶꓽ ꓢꓲꓽˍ ꓟ ꓦꓬꓼ ꓠꓬꓲ ꓛꓲ ꓡ ꓥꓳ꓿ ꓮ ꓣꓳ ꓮ-ꓟꓳ-ꓢꓲ ꓕꓳ ꓶ ꓕꓱ ꓟ ꓖꓶ ꓠꓲ ꓮꓽ ꓠꓱ ꓕꓽ ꓖꓪ ꓥ ꓪꓴꓸ ꓡꓰ ꓬꓲ ꓡꓰ ꓟꓳꓻ ꓓꓻ ꓟꓷꓽ ꓠꓷꓹ ꓝꓸ ꓘꓶꓽ ꓕꓱ ꓟ ꓔꓯ ꓖꓶ ꓡꓯꓼ ꓫꓵ ꓓꓵꓽ ꓙꓽ ꓠꓬꓲ ꓕꓽ ꓠꓽ ꓠꓲ ꓟꓶ ꓥ꓿ ꓟꓶꓽ ꓢꓲꓽˍ ꓟ ꓦꓬꓼ ꓠꓬꓲ ꓬꓲ ꓘꓳꓼ ꓛꓲ ꓡ ꓥꓳ ꓙꓳ꓿ ꓪꓴꓸ ꓔ ꓖꓶ ꓠꓲ ꓦꓰꓼ ꓟꓷꓼ ꓓ ꓜꓽ ꓓꓴ ꓟ ꓔꓯ ꓘꓳꓼ ꓠ ꓦꓰꓼ ꓟꓷꓼ ꓠꓬ ꓥ ꓢꓷ ꓐꓯ ꓔ ꓠꓽ ꓠꓲ ꓜꓽ ꓓꓴ ꓟ ꓔꓯ ꓟꓽ ꓥ ꓐꓴ ꓐꓴ꓿ ꓬꓲꓻ ꓙꓬ ꓟ ꓔꓯ ꓢꓲꓽ ꓢꓲ ꓠꓲ ꓢꓲꓽ ꓠꓬ ꓥ ꓢꓷ ꓐꓯ ꓔ ꓠꓽ ꓠꓲ ꓬꓲꓻ ꓙꓬ ꓟ ꓔꓯ ꓖꓶ ꓟꓽ ꓢꓲꓼ ꓬꓲꓼ ꓖꓴ ꓪ꓿ ꓮꓸ ꓫꓵ ꓥ ꓐꓯ ꓔ ꓠꓲ ꓪꓴ-ꓢ ꓬꓲ ꓐꓯ ꓘꓶꓽ ꓕꓱ ꓟ ꓔꓯ ꓟꓶꓽ ꓢꓲꓽ ꓗꓹ ꓓꓴ ꓟ ꓠꓽ ꓧꓪ ꓠꓲꓹ ꓫꓵˍ ꓡꓰ ꓧꓪ ꓟꓽ ꓠꓸ ꓟ ꓤꓲ ꓦꓬꓼ ꓠꓬꓲ ꓛꓱꓼ ꓡꓳ꓿ ꓪꓴꓸ ꓕꓽ ꓠꓽ ꓠꓲ ꓮ ꓡꓲ ꓬꓰ ꓐꓯ꓿ ꓠꓲꓸ ꓟꓲ ꓣꓳ ꓐꓴ ꓪꓴ-ꓢ ꓐꓯ ꓘꓶꓽ ꓔꓯ ꓧꓪ ꓙꓵꓹ ꓙꓳˍ ꓕꓯ꓾ ꓢꓲꓽ ꓙꓬ ꓠꓹ ꓟ ꓙꓵꓹ ꓙꓳˍ ꓕꓯ꓾ ꓠꓲꓹ ꓛꓵꓽ ꓠꓹ ꓟ ꓙꓵꓹ ꓙꓳˍ ꓕꓽ ꓠꓽ ꓠꓲ ꓕꓲ ꓕꓲ ꓑ ꓟ ꓟꓽ ꓠꓲꓹ ꓛꓵꓽ ꓢꓲ ꓠꓴ ꓮ ꓕꓲ ꓕꓲ ꓑ ꓠꓲꓹ ꓛꓵꓽ ꓢꓲ ꓠꓲ ꓠꓴ ꓤꓶꓻ ꓦꓬꓼ ꓠꓬꓲ ꓔꓯ ꓙꓰˍ ꓐꓯ꓿ ꓥꓳ ꓡꓰ ꓮ-ꓟꓳ-ꓢꓲ ꓠꓲ ꓟꓷꓽ ꓠꓷꓹ ꓝꓸ ꓔ ꓓꓴ ꓟ ꓘꓴꓽ ꓠꓯꓸꓼ ꓗꓪ ꓡꓰ ꓠꓲ ꓮ ꓣꓳ ꓪꓴ-ꓢ ꓐꓯ ꓘꓶꓽ ꓔꓯ ꓠꓽ ꓠꓹ ꓠꓹ ꓠꓲꓹ ꓫꓵ ꓠꓲ ꓢꓲꓽ ꓙꓬ ꓠꓲ ꓙꓽ ꓖꓳꓼ ꓠꓲ ꓐꓯ ꓡꓰ ꓠꓲ ꓠꓹ ꓠꓹ ꓟꓽ ꓐ ꓡ ꓟ ꓦꓬꓼ ꓠꓬꓲ ꓛꓲ ꓡ ꓕꓽ ꓣꓳ ꓕꓲ ꓜꓴ ꓟ ꓮ ꓡꓲ ꓬꓰ ꓡꓯ ꓐꓯ꓿ ꓖꓳ ꓟ ꓑꓶꓸ ꓓꓴ ꓠꓲ ꓦꓰꓼ ꓟꓷꓼ ꓘꓳꓼ ꓕꓱ ꓟ ꓘꓴꓽ ꓠꓯꓸꓼ ꓗꓪ ꓟꓽ ꓛꓰꓹ ꓓꓵꓽ ꓡꓯꓹ ꓕꓯ ꓡꓰ ꓣꓳ ꓪꓴ-ꓢ ꓐꓯ ꓘꓶ ꓔꓯ ꓟꓶꓽ ꓢꓲꓽ ꓟ ꓢꓲ ꓤ ꓬꓰ ꓡꓯ꓿ ꓬꓳ-ꓦ 7 ꓕꓱ 37 ꓝꓲꓸ ꓗꓪ ꓝꓮꓲ ꓦꓬꓼ ꓠꓬꓲ ꓓꓽ ꓟ ꓡꓳꓹ ꓬꓰˍ ꓟ ꓕꓲ ꓠꓬꓲ ꓗꓪ ꓬꓰ-ꓢꓴ ꓠꓬ ꓦꓰꓼ ꓞꓹ ꓢꓲ ꓮꓽ ꓟ ꓥ ꓟꓲ ꓢꓲꓽ ꓠꓬ ꓥꓪ ꓔꓯ ꓧꓪ ꓓꓳ ꓡꓯ ꓐꓰ ꓘꓴˍ ꓡꓳ꓿ ꓮ ꓡꓲ ꓐꓯ ꓐꓯ ꓕꓽ ꓢꓲ ꓒꓽ ꓬꓰ-ꓢꓴ ꓟꓸ ꓟꓲ ꓚ ꓠꓲ ꓡꓳꓹ ꓬꓰ ꓓꓴ ꓬꓰˍ ꓟ ꓦꓬꓼ ꓠꓬꓲ ꓗꓪ ꓛꓲ ꓡ ꓕꓽ ꓠꓽ ꓠꓲ ꓦꓰꓼ ꓔ ꓢꓲ ꓠꓬ ꓮ ꓡꓲ ꓐꓯ ꓐꓯ ꓕꓽ ꓠꓽ ꓠꓲ ꓮꓽ ꓟ ꓥ ꓟꓲ ꓢꓲ ꓕꓽ ꓠꓽ ꓠꓲ ꓘꓪ ꓓꓳ ꓡꓯ ꓟ ꓥꓪ ꓠꓴ ꓪꓽ ꓔꓯ ꓖꓶ ꓓꓳ ꓓꓴ ꓥ꓿ ꓢꓲ ꓒꓽ ꓬꓰ-ꓢꓴ ꓡꓰ ꓚ ꓗꓷꓳ꓿ ꓳꓸ ꓟ ꓡꓰ ꓐꓰ ꓕꓲ ꓡꓬ ꓠꓲꓸ ꓟꓲ ꓥ ꓟꓲ ꓕꓲ ꓗꓪ ꓪꓴ-ꓢ ꓐꓯ ꓘꓶꓽ ꓗꓪ ꓐꓰ ꓢꓲꓽ ꓢꓴ ꓘꓪ ꓓꓳ ꓡꓯ ꓡꓯꓼ ꓐꓳ ꓬꓲ ꓒꓵꓽ ꓟꓽ ꓧꓪ ꓟꓽ ꓔꓳ ꓔꓳ ꓖꓳ ꓓꓴ ꓥ꓿ ꓪꓴ-ꓢ ꓐꓯ ꓘꓶꓽ ꓕꓱ ꓟ ꓠꓯꓸꓼ ꓗꓪ ꓮꓽ ꓙꓵ ꓙꓳˍ ꓡꓳ ꓠꓲꓹ ꓠꓴ ꓟ ꓫꓬꓹ ꓧꓪ ꓐꓴ꓿ ꓠꓴ ꓠꓲꓹ ꓟꓲ ꓟꓽ ꓢꓲꓽ ꓙꓬ ꓠꓲꓹ ꓛꓵꓽ ꓢꓲ ꓮ ꓡꓲ ꓕꓲ ꓑꓹ ꓟ ꓢꓲꓽ ꓙꓬ ꓠꓲꓹ ꓛꓵꓽ ꓢꓲ ꓖꓬ ꓐꓯ꓿ ꓠꓴ ꓡꓵꓸ ꓟꓽ ꓘꓴ ꓡ ꓟ ꓦꓬꓼ ꓠꓬꓲ ꓗꓪ ꓢꓲ ꓥ ꓪꓴ-ꓢ ꓐꓯ ꓘꓶꓽ ꓠ ꓠꓹ ꓠꓲꓹ ꓫꓵ ꓠꓲ ꓥ ꓔꓯ ꓕꓲ ꓞꓳ ꓤ ꓔꓲ ꓪꓽ ꓘꓴ ꓠꓬ ꓧꓳꓽ ꓡꓯ ꓐꓳ꓿ ꓠꓴ ꓕꓱ ꓗꓪ ꓠꓬꓹ ꓟꓽ ꓘꓴ ꓢꓲ ꓠꓴ ꓔꓯ ꓮ ꓡꓲ ꓟ ꓠꓲ ꓧꓳꓽ ꓡ ꓐꓯ꓿ ꓠꓴ ꓢꓯꓸ ꓗꓷ ꓤ ꓟ ꓜꓶꓽ ꓟꓽ ꓘꓴˍ ꓟ ꓦꓬꓼ ꓠꓬꓲ ꓗꓪ ꓛꓲ ꓡ ꓢꓲ ꓠꓴ ꓥ ꓢꓯꓸ ꓗꓷ ꓜꓶꓽ ꓢꓲ ꓠꓲ ꓥ ꓔꓯ ꓕꓲ ꓘꓶꓽ ꓤ ꓧꓳꓽ ꓡꓯ ꓐꓯ ꓓ ꓠꓴ ꓔꓯ ꓦꓲ ꓘꓪ ꓛꓬ ꓦꓲ ꓟ ꓡꓰ ꓠꓯ ꓥꓳ ꓡꓰ꓿ ꓪꓴꓸ ꓔ ꓠꓽ ꓠꓲ ꓠꓴ ꓠꓲꓹ ꓟꓲ ꓕꓲ ꓠꓬꓲ ꓟ ꓟꓽ ꓢꓲꓽ ꓙꓬ ꓙꓬ ꓮ ꓕꓽ ꓕꓲ ꓠꓬꓲ ꓟ ꓢꓲ ꓠꓲ ꓢꓲꓽ ꓙꓬ ꓠꓲꓹ ꓛꓬ ꓐꓯ꓿ ꓧꓪ ꓓꓳ ꓡꓯꓼ ꓐꓳ ꓢꓲ ꓠꓬ ꓥ ꓠꓴ ꓪꓽ ꓔꓯ ꓖꓴ ꓓꓳ ꓓꓴ ꓥ꓿ ꓪꓴ-ꓢ ꓐꓯ ꓘꓶ ꓔꓯ ꓧꓪ ꓡꓯꓼ ꓐꓳ ꓧꓪ ꓡꓯꓼ ꓐꓳ ꓠꓲꓹ ꓟꓲ ꓮꓽ ꓘꓶꓸ ꓘꓴ ꓓꓰꓳ꓿ ꓳ ꓟꓽ ꓑꓶꓸ ꓓꓴ ꓬꓲ ꓙꓵꓻ ꓕꓱ ꓟ ꓔꓯ ꓠꓴ ꓟꓽ ꓦꓴ ꓠꓬꓹ ꓠꓬꓹ ꓡꓰ ꓟꓽ ꓘꓳ ꓣꓴ ꓣꓴ ꓡꓰ ꓮ ꓕꓯ ꓮ ꓕꓲ ꓑꓹ ꓟ ꓠꓴ ꓦꓬꓼ ꓠꓬꓲ ꓡꓳꓹ ꓬꓰ ꓠꓴ ꓢꓷꓸ ꓔ꓿ ꓬꓳ-ꓐꓲ 24 ꓕꓱ 1 ꓝꓲ꓿ ꓞꓳ ꓥꓶ ꓐꓴ ꓠꓬ ꓮꓽ ꓛꓬ ꓐꓱ ꓗꓪ ꓮꓽ ꓛꓬ ꓢꓲꓽ ꓠꓬꓲꓸ ꓔꓬ ꓟꓲ ꓛꓱꓼ ꓡꓱꓼ ꓢꓲꓽ ꓠꓬꓲꓸ ꓖꓴ ꓗꓪ ꓕꓳꓼ ꓔꓬ ꓟꓲ ꓚꓲ ꓛꓬ ꓠꓬ ꓢꓲꓽ ꓙꓬ ꓔꓬ ꓢꓰꓽ ꓡꓳ꓿ ꓖꓪ ꓗꓷ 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 ꓕꓳꓼ ꓠꓬꓹ ꓡꓰ ꓠꓲ ꓛꓱꓼ ꓡꓱꓼ ꓢꓲꓽ ꓟ ꓧꓼ ꓠꓬꓹ ꓐꓯ ꓡꓰ ꓠꓴ ꓓꓳ ꓠꓽ ꓟ ꓬꓲ ꓙꓵꓹ ꓟꓽ ꓙꓳ꓿ ꓠꓲꓸ ꓟꓲ ꓣꓳ ꓐꓴ ꓛꓱꓼ ꓡ ꓟ ꓫꓵꓽ ꓪꓴ ꓔꓯ ꓛꓳꓽ ꓠꓬꓲ ꓔ ꓠꓲ ꓣꓳ ꓠꓲ ꓮ ꓠꓬ ꓔꓶ ꓦ ꓡꓰ ꓣꓳ ꓟꓽ ꓙꓽ ꓪꓳ ꓫꓵꓽ ꓢꓶ ꓦꓬꓼ ꓠꓬꓲ ꓡꓰ ꓔꓳꓹ ꓜꓳꓽ ꓡ ꓖꓴ꓿ ꓬꓲ ꓟꓵꓽ ꓔꓯ ꓡꓰ ꓐꓯ ꓡꓰ ꓐꓯ ꓟꓽ ꓛꓲ ꓣꓳ ꓮꓽ ꓙꓵ ꓢꓴ ꓢꓷꓸ ꓠꓬꓹ ꓥꓳ ꓡꓯ ꓖꓯ ꓥꓳ ꓡꓰ꓿ ꓳ ꓟꓽ ꓑꓶꓸ ꓓꓴ ꓠꓲ ꓳ ꓟ ꓡꓰ ꓐꓰ ꓕꓲ ꓡꓬ ꓳ ꓟ ꓦꓬꓼ ꓠꓬꓲ ꓛꓱꓼ ꓡ ꓔ ꓠꓽ ꓠꓲ ꓮ ꓡꓲ ꓕꓲ ꓫꓵꓽ ꓟ ꓬꓰ ꓐꓯ꓿ ꓠꓴ ꓪꓴ-ꓢ ꓐꓯ ꓘꓶ ꓔꓯ ꓠꓲꓸ ꓟꓲ ꓟꓽ ꓢꓲꓽ ꓢꓲ ꓮ ꓡꓲ ꓕꓲ ꓑꓹ ꓟ ꓢꓲꓽ ꓢꓲ ꓠꓲ ꓤꓶꓻ ꓦꓬꓼ ꓠꓬꓲ ꓗꓪ ꓙꓰ ꓐꓯ ꓐꓯ ꓓꓴ ꓟ ꓠꓽ ꓠꓲ ꓕꓲ ꓡꓯꓼ ꓔꓲ ꓥ ꓪ꓿ ꓳ ꓟ ꓑꓶꓸ ꓓꓴ ꓡꓯꓼ ꓫꓵ ꓓꓵꓽ ꓙꓽ ꓗꓪ ꓠꓬꓲ ꓠꓲꓹ ꓠꓴ ꓟ ꓫꓬꓹ ꓧꓪ ꓐꓴ꓿ ꓕꓲ ꓧꓪꓹ ꓙꓳ ꓕꓽ ꓠꓲ ꓤ ꓖꓴ ꓡꓯꓸ ꓒ ꓕꓲ ꓣꓳ ꓙꓳ ꓙꓳ꓿ ꓤ ꓖꓴ ꓡꓯꓸ ꓒ ꓖꓴ ꓕꓲ ꓣꓳ ꓟ ꓠꓽ ꓠꓲ ꓬꓲ ꓟꓲꓽ ꓬꓰ ꓠꓹ ꓟ ꓐꓱ ꓶ ꓟꓶ ꓥ꓿ ꓟꓲꓽ ꓬꓰ ꓠꓹ ꓟ ꓐꓱ ꓶ ꓞꓳ ꓐꓳ ꓦꓬꓼ ꓙꓰ ꓕꓽ ꓠꓽ ꓠꓲ ꓥ ꓤ ꓖꓴ ꓡꓯꓸ ꓖꓴ ꓕꓲ ꓣꓳ ꓟ ꓔꓯ ꓢꓷꓸ ꓓꓳ ꓫꓬꓹ ꓟ ꓐꓯ ꓠꓲ ꓞꓳ ꓤ ꓙꓳ ꓐꓯ ꓧꓪ ꓙꓳ꓿ ꓳ ꓐꓯ ꓠꓴ ꓞꓳ ꓒꓯꓹ ꓖꓴ ꓣꓳ ꓟ ꓬꓲ ꓟꓲꓽ ꓠꓽ ꓠꓲ ꓧꓪ ꓧꓪ ꓝꓳ ꓳ ꓐꓯ ꓬꓲ ꓟꓲꓽ ꓬꓰ ꓗꓴꓸ ꓔ ꓠꓴ ꓠꓴ ꓮ ꓡꓲ ꓕꓲ ꓫꓵꓽ ꓟ ꓢꓷꓸ ꓔ ꓟꓽ ꓢꓷꓸ ꓔ ꓐꓯ ꓙꓳ꓿ ꓪ ꓔꓯ ꓤ ꓖꓴ ꓡꓯꓸ ꓒ ꓟ ꓟꓲꓽ ꓠꓽ ꓠꓲ ꓮꓽ ꓘꓶꓸ ꓬꓰ ꓠꓲꓹ ꓫꓵ ꓠꓬ ꓬꓲ ꓠꓲꓹ ꓟ ꓘꓪ꓿ ꓳ ꓐꓯ ꓖꓶ ꓠꓲ ꓠꓴ ꓥ ꓦꓬꓼ ꓟꓲꓽ ꓬꓰ ꓠꓹ ꓟ ꓐꓱ ꓶ ꓡ ꓓꓴ ꓟ ꓠꓴ ꓮꓸ ꓫꓵ ꓕꓲ ꓫꓵꓽ ꓟꓲꓽ ꓬꓰ ꓗꓪ ꓥ꓿ ꓞꓳ ꓐꓳ ꓒ ꓠꓲ ꓠꓸ ꓠꓬꓲ ꓠꓽ ꓕꓲ ꓫꓵꓹ ꓬꓰ ꓟꓽ ꓗꓴꓸ ꓙꓳ꓿ ꓕꓲ ꓫꓵꓹ ꓬꓰ ꓟꓽ ꓗꓴꓸ ꓕꓽ ꓥ ꓠꓴ ꓔꓯ ꓟꓲꓽ ꓝꓲ ꓢꓲ ꓮꓸ ꓫꓵ ꓬꓰ ꓐꓯ꓿ ꓥꓳ ꓡꓰ ꓠꓴ ꓕꓲ ꓫꓵꓹ ꓬꓰ ꓟꓽ ꓗꓴꓸ ꓔ ꓥꓳ ꓢꓯꓸ ꓖꓶ ꓪ ꓕꓽ ꓠꓴ ꓔꓯ ꓝꓲ ꓢꓲ ꓮꓸ ꓫꓵ ꓬꓰ ꓐꓯ ꓐꓯ ꓠꓯ ꓖꓯ꓿ ꓪ ꓕꓽ ꓠꓽ ꓠꓲ ꓮ ꓡꓲ ꓟꓽ ꓣꓳ ꓫꓬꓼ ꓠꓲ ꓮ ꓡꓲ ꓐꓯ ꓐꓯ ꓕꓽ ꓠꓽ ꓠꓲ ꓮ ꓡꓲ ꓟꓽ ꓣꓳ ꓪꓴꓸ ꓡꓰ ꓡ ꓐꓯ ꓖꓶ ꓠꓲ ꓞꓳ ꓒꓯꓹ ꓕꓲ ꓕꓲ ꓣꓳ ꓟ ꓔꓯ ꓠꓽ ꓠꓲ ꓬꓲ ꓙꓬ ꓘꓳꓽ ꓢꓴ ꓤ ꓦꓲ ꓘꓴꓽ ꓟ ꓗꓪ ꓐꓱ ꓘꓴꓽ ꓤ ꓢꓲꓹ ꓢꓴ ꓤ ꓘꓳꓽ ꓠ ꓔꓲ ꓣꓴ ꓖꓶ ꓬꓲ ꓔꓯ ꓖꓶ ꓫꓸ ꓠꓬꓲ ꓤ ꓠꓲ ꓬꓲ ꓔꓯ ꓢꓷꓸ ꓢꓴ ꓛꓳꓽ ꓒꓯꓹ ꓟ ꓠꓲ ꓪꓴꓸ ꓡꓰ ꓐꓯ ꓪ ꓕꓽ ꓠꓲ ꓮ ꓥ ꓛꓲ ꓡꓯ ꓓ꓿ ꓮ ꓕꓽ ꓠꓽ ꓠꓲ ꓕꓲ ꓦꓬꓼ ꓙꓳ ꓕꓽ ꓠꓽ ꓠꓲ ꓮ ꓡꓲ ꓬꓰ ꓐꓯ ꓞꓳ ꓐꓳ ꓒ ꓕꓲ ꓣꓳ ꓟ ꓠꓽ ꓠꓲ ꓜꓽ ꓖꓴ ꓡꓯꓸ ꓖꓴ ꓕꓲ ꓣꓳ ꓟ ꓔꓯ ꓠ ꓠꓬꓲ ꓢꓲ ꓠꓲ ꓟꓶ ꓥ꓿ ꓮ ꓠꓴ ꓠꓽ ꓠꓲ ꓟꓲꓽ ꓬꓰ ꓓꓴ ꓟ ꓠꓽ ꓠꓲ ꓖꓯ ꓕꓱ ꓡꓱ ꓮꓽ ꓘꓶꓸ ꓢꓴ ꓬꓰ ꓗꓴꓸ ꓔ ꓓꓴ ꓕꓲ ꓙꓰ ꓟ ꓗꓪ ꓬꓰ ꓟꓽ ꓗꓴꓸ ꓔ ꓐꓷ꓿ ꓪꓴꓸ ꓕꓽ ꓠꓽ ꓠꓲ ꓠꓴ ꓔꓯ ꓥ ꓬꓲ ꓟꓶꓽ ꓗꓪ ꓕꓲ ꓫꓵꓽ ꓝꓲˍ ꓠꓲ ꓥ ꓖꓶ ꓖꓳ ꓕꓲ ꓗꓳꓸ ꓢ ꓕꓲ ꓘꓹ ꓟ ꓗꓪ ꓶꓻ ꓡꓯꓼ ꓔꓯ ꓠ ꓔꓳꓸ ꓫꓵꓽ ꓶꓻ ꓡꓯꓼ ꓤ ꓙꓳ ꓫꓵꓽ ꓥꓳ ꓫꓬꓼ ꓠꓲ ꓳ ꓟ ꓑꓶꓸ ꓓꓴ ꓠꓲ ꓤ ꓖꓴ ꓡꓯꓸ ꓒꓽꓳ ꓮ ꓡꓲ ꓥ ꓠꓴ ꓙꓲ ꓐ ꓡ ꓐꓯ ꓔ꓿ ꓮꓸ ꓫꓵ ꓖꓶ ꓢ ꓢ ꓡꓰ ꓔꓯ ꓠꓯ ꓥ ꓶꓻ ꓡꓯꓼ ꓔꓯ ꓕꓲ ꓥ ꓥ ꓙꓲ ꓙꓲ ꓗꓴꓸ ꓔ ꓠꓯ ꓐꓯ ꓙꓳ꓿ ꓪꓴꓸ ꓕꓽ ꓠꓽ ꓠꓲ ꓳ ꓐꓯ ꓠꓽ ꓠꓲ ꓮꓽ ꓘꓶꓸ ꓙꓳ꓿ ꓠꓴ ꓶꓻ ꓡꓯꓼ ꓟ ꓔꓯ ꓠ ꓔꓳꓸ ꓫꓵꓽ ꓥ ꓐꓷˍ ꓠꓲ ꓠꓴ ꓔꓯ ꓗꓴꓸ ꓔꓳꓸ ꓫꓵꓽ ꓔꓲ ꓥꓳ ꓫꓬꓼ ꓠꓲ ꓠꓴ ꓔꓯ ꓬꓯꓼ ꓐꓯ ꓢꓲ ꓠꓲ ꓔꓯ ꓬꓲ ꓝꓲ ꓕꓽ ꓠꓽ ꓠꓲ ꓬꓲ ꓔꓯ ꓮꓸ ꓟꓴꓽ ꓤ ꓟ ꓬꓲ ꓛꓳꓽ ꓒꓯꓹ ꓤ ꓧꓳꓽ ꓢꓲ ꓠꓲ ꓮꓸ ꓟꓴꓽ ꓮ ꓚꓰꓹ ꓔꓯ ꓡ ꓡ ꓝꓲ ꓐꓴ ꓢꓲ ꓧꓳꓽ ꓬꓰ ꓠꓲ ꓞꓳ ꓘꓹ ꓟ ꓗꓪ ꓛꓲ ꓕꓽ ꓠꓽ ꓠꓲ ꓮꓽ ꓠꓯ ꓫꓱꓸ ꓤ ꓠꓲ ꓞꓳ ꓘꓹ ꓢꓴ ꓔꓯ ꓟꓳꓻ ꓕꓲ ꓖꓼ ꓠꓲ ꓠꓴ ꓪ ꓔꓲ ꓒ ꓔꓯ ꓮ ꓠꓬ ꓙꓲˍ ꓥ ꓐꓯ ꓕꓽ ꓥ ꓖꓶ ꓕꓲ ꓠꓬ ꓙꓲˍ ꓠꓯ ꓥ ꓖꓶ ꓕꓲ ꓠꓬ ꓙꓲˍ ꓖꓶ ꓪꓴꓸ ꓖꓶ ꓮꓸ ꓫꓵ ꓟꓽ ꓚꓱꓹ ꓖꓶ ꓐꓯ ꓡꓳ ꓙꓳ ꓡꓯ ꓧꓪ꓿ ꓕꓲ ꓐꓱ ꓟ ꓠꓽ ꓠꓲ ꓥ ꓕꓲ ꓠꓬ ꓙꓲˍ ꓠꓯ ꓖꓶ ꓐꓯ ꓢꓲ ꓖꓴ ꓩꓴ ꓡ ꓕꓽ ꓠꓲ ꓫꓸ ꓠꓬꓲ ꓤ ꓠꓬ ꓜꓲ ꓢꓲ ꓠꓲ ꓖꓪ ꓟꓽ ꓙꓳ ꓢꓴ ꓔꓯ ꓮꓽ ꓙꓵ ꓐꓱ ꓦꓲ ꓢꓲ ꓡ ꓣꓳ ꓙꓳ꓿ ꓬꓲ ꓟꓽ ꓖꓬ ꓢꓲ ꓔꓯ ꓞꓳ ꓐꓳ ꓒ ꓔꓯ ꓠ ꓠꓬꓲˍ ꓙꓳ꓿ ꓞꓳ ꓐꓳ ꓒꓽꓳ ꓥ ꓶꓻ ꓡꓯꓼ ꓟ ꓔꓯ ꓪ ꓕꓽ ꓠꓴ ꓔꓯ ꓮꓸ ꓫꓵ ꓕꓲ ꓫꓵꓽ ꓪꓴꓻ ꓔꓯꓹ ꓖꓴ ꓡꓯ ꓐꓯ ꓕꓲ ꓐꓯ ꓖꓴˍ ꓙꓳ꓿ ꓳ ꓐꓯ ꓠꓽ ꓠꓲ ꓠꓴ ꓦꓲ ꓘꓴꓽ ꓗꓪ ꓛꓳꓽ ꓢꓲ ꓠꓲ ꓥ ꓔꓯ ꓛꓳꓽ ꓢꓲ ꓠꓲ ꓣꓱꓽ ꓬꓯꓼ ꓓꓴ ꓟ ꓪꓴꓻ ꓔꓯꓹ ꓡꓯ ꓠꓯ ꓐꓯˍ ꓙꓳ꓿ ꓳ ꓐꓯ ꓗꓹ ꓥꓳ꓿ ꓮ ꓕꓽ ꓠꓽ ꓠꓲ ꓮꓽ ꓢꓳꓸ ꓑ ꓤ ꓖꓴ ꓡꓯꓸ ꓪꓴꓸ ꓣꓳ ꓟ ꓠꓽ ꓠꓲ ꓶꓻ ꓡꓯꓼ ꓔꓯ ꓬꓰ ꓓꓴ ꓟ ꓠꓽ ꓠꓲ ꓶꓻ ꓡꓯꓼ ꓟ ꓔꓯ ꓟꓶ ꓕꓽ ꓠꓽ ꓠꓲ ꓞꓳ ꓘꓹ ꓟ ꓗꓪ ꓛꓳꓽ ꓕꓽ ꓞꓳ ꓫꓸ ꓙꓳ ꓙꓳ ꓠꓬ ꓐꓴ ꓢꓲ ꓮꓽ ꓙꓵ ꓑꓶ ꓦꓲ ꓖꓴ ꓐꓴˍ ꓙꓳ꓿ ꓞꓳ ꓐꓳ ꓒ ꓦꓬ ꓛꓳꓽ ꓟ ꓠꓲ ꓕꓲ ꓫꓵꓽ ꓡꓰ ꓠꓲ ꓬꓲ ꓔꓯ ꓪꓴꓻ ꓠ ꓔꓳꓸ ꓫꓵꓽ ꓟꓽ ꓙꓳˍ ꓙꓳ ꓐꓳˍ ꓟ ꓢꓯꓼ ꓖꓯ꓿ ꓮ ꓕꓽ ꓠꓽ ꓠꓲ ꓗꓪꓽ ꓗꓪꓽ ꓦꓲ ꓘꓴꓽ ꓡꓽ ꓛꓲ ꓡꓰ ꓟꓽ ꓥ ꓠꓲ ꓞꓳ ꓐꓳ ꓒ ꓟ ꓠꓲ ꓶꓻ ꓡꓯꓼ ꓟ ꓔꓯ ꓡ ꓪ ꓐꓯˍ ꓙꓳ꓿ ꓔꓯ ꓡꓳ ꓐꓯˍ ꓙꓳ꓿ ꓮ ꓡꓯꓼ ꓖꓯ ꓐꓯˍ ꓙꓳ꓿ ꓞꓳ ꓐꓳ ꓒꓽꓳ ꓠꓴ ꓠꓲ ꓕꓲ ꓐꓱ ꓓꓰ ꓖꓯ ꓥ ꓦꓲ ꓗꓪ ꓠꓴ ꓚꓳ ꓡꓳ ꓛꓳꓽ ꓢꓲ ꓠꓲ ꓥ ꓫꓸ ꓔ ꓓꓴ ꓕꓲ ꓫꓵꓽ ꓟ ꓪꓴꓻ ꓡꓯ ꓐꓱ ꓓꓯ ꓠꓴ ꓠꓲ ꓠꓴ ꓫꓸ ꓔ ꓓꓴ ꓟ ꓮꓽ ꓟꓯꓹ ꓙꓳˍ ꓐꓷˍ꓿ ꓳ ꓟ ꓑꓶꓸ ꓓꓴ ꓥ ꓪꓴꓻ ꓦꓲ ꓐꓯˍ ꓙꓳ꓿ ꓮ ꓡꓯꓼ ꓖꓯ ꓐꓯ ꓕꓯ ꓠꓴ ꓫꓸ ꓔ ꓓꓴ ꓠꓲ ꓠꓴ ꓠꓲꓹ ꓫꓸ ꓔ ꓐꓷˍ ꓐꓯˍ ꓙꓳ꓿ ꓥꓳ ꓡꓰ ꓠꓴ ꓫꓸ ꓔ ꓓꓴ ꓟ ꓠꓲ ꓠꓴ ꓘꓴꓽ ꓠꓯꓸꓼ ꓗꓪ ꓠꓽ ꓠꓲ ꓠꓴ ꓠꓲꓹ ꓐꓰ ꓝꓸ ꓢꓲ ꓠꓲ ꓦ ꓡꓱ ꓐꓳ ꓓꓴ ꓟ ꓣꓱꓽ ꓬꓯꓼ ꓟ ꓑꓶꓸ ꓓꓴ ꓥ ꓪꓴꓻ ꓦꓲ ꓗꓪ ꓬꓲ ꓔꓯ ꓟꓽ ꓖꓴ꓿ ꓦ ꓡꓱ ꓐꓳ ꓓꓴ ꓟ ꓐꓰ ꓠꓴ ꓠꓲꓹ ꓪꓴꓻ ꓦꓲ ꓙꓰ ꓬꓲ꓿ ꓪꓴꓸ ꓕꓽ ꓠꓽ ꓠꓲ ꓕꓲ ꓦꓬꓼ ꓙꓳ ꓕꓽ ꓠꓽ ꓠꓲ ꓡꓯꓽ ꓘꓳ ꓟ ꓥ꓿ ꓞꓳ ꓐꓳ ꓒ ꓟ ꓦꓲ ꓟ ꓗꓪ ꓦ ꓡꓱ ꓐꓳ ꓫꓴꓽ ꓪꓽ ꓤ ꓟꓽ ꓠꓬꓹ ꓐꓷˍ ꓙꓳ꓿ ꓠꓴ ꓠꓲꓹ ꓟ ꓡꓳ꓿ ꓪꓴꓸ ꓕꓽ ꓠꓽ ꓠꓲ ꓞꓳ ꓐꓳ ꓒ ꓕꓱ ꓟ ꓔꓯ ꓢꓰꓼ ꓢꓲ ꓠꓲ ꓬꓲ ꓪꓽ ꓤ ꓙꓳ ꓟ ꓠꓲ ꓢꓰꓼ ꓢꓲ ꓠꓲ ꓬꓲ ꓒꓵꓽ ꓶ ꓮꓽ ꓙꓵ ꓐꓹ ꓧꓳ ꓡꓰ ꓣꓳ ꓙꓳ꓿ ꓕꓱ ꓡꓱ ꓐꓯ ꓧꓳ ꓠꓬꓹ ꓐꓷˍ ꓙꓳ꓿ ꓪꓴꓸ ꓔ ꓠꓲ ꓠꓲ ꓠꓵ ꓠꓲꓹ ꓟꓽ ꓙꓳˍ ꓟ ꓑꓶꓸ ꓓꓴ ꓞꓳ ꓐꓳ ꓒ ꓕꓲ ꓕꓲ ꓣꓳ ꓟ ꓔꓯ ꓦ ꓬꓲ ꓪꓽ ꓤ ꓕꓲ ꓣꓳ ꓟ ꓦ ꓡꓱ ꓟꓽ ꓐꓳˍ ꓟ ꓑꓶꓸ ꓓꓴ ꓠꓲ ꓢꓰꓼ ꓠ ꓗꓷ ꓡꓰˍ ꓕꓯ ꓤ ꓖꓴ ꓡꓯꓸ ꓖꓴ ꓕꓲ ꓣꓳ ꓟ ꓠꓲ ꓧꓳꓽ ꓘꓰꓼˍ ꓬꓰ ꓢꓲ ꓗꓳꓸ ꓮꓽ ꓢꓳ ꓑ ꓕꓽ ꓬꓲ ꓠꓲ ꓪꓴꓻ ꓦꓲ ꓠꓴ ꓟ ꓘꓹ ꓟ ꓗꓪ ꓦ ꓡꓱ ꓐꓳ ꓠꓲꓹ ꓐꓰ ꓠꓵ ꓠꓲꓹ ꓪꓴꓻ ꓦꓲ ꓓꓴ ꓟ ꓞꓳ ꓘꓹ ꓟ ꓗꓪ ꓖꓰ ꓢꓲ ꓠꓲ ꓞꓳ ꓐꓳ ꓒ ꓔꓯ ꓖꓳ ꓗꓪ ꓕꓲ ꓞꓲꓼ ꓔꓬ ꓝꓲˍ ꓙꓳ꓿ ꓳ' ꓟ ꓡꓰ ꓐꓰ ꓕꓲ ꓡꓬ ꓪꓴ-ꓢ ꓐꓯ ꓘꓶ ꓔꓯ ꓢꓲꓽ ꓙ ꓠꓲꓹ ꓛꓵꓽ ꓢꓴ ꓟꓽ ꓠꓬꓹ ꓥꓳ ꓐꓯ ꓕꓽ ꓠꓯ ꓠꓲ ꓠꓴ ꓦ ꓡꓱ ꓐꓳ ꓟ ꓡꓰ ꓗꓪ ꓚꓬꓴ ꓓꓳ ꓡ ꓐꓯ꓿ ꓠꓴ ꓠꓵꓻ ꓠꓲꓹ ꓮ ꓡꓲ ꓗꓪ ꓚꓬꓴ ꓓꓳ ꓡ ꓐꓯ꓿ ꓠꓵꓻ ꓠꓲꓹ ꓕꓱ ꓟ ꓟꓽ ꓓꓳ ꓡ ꓦ ꓡꓱ ꓐꓳ ꓟ ꓟꓽ ꓓꓳ ꓡ ꓥꓳ ꓐꓯ꓿ ꓠꓴ ꓤꓶꓻ ꓦꓬꓼ ꓠꓬꓲ ꓕꓱ ꓟ ꓐꓬ ꓬꓰ ꓡ ꓥ꓿ ꓮꓽ ꓢꓳ ꓑ ꓑ ꓤ ꓖꓴ ꓡꓯꓸ ꓤ ꓤ ꓕꓱ ꓟ ꓡꓰ ꓬꓲ ꓔꓯ ꓠꓵꓻ ꓠꓲꓹ ꓐꓰ ꓦ ꓡꓱ ꓐꓳ ꓟ ꓪꓴꓽ ꓖꓶ ꓗꓷ ꓟ ꓑꓶꓸ ꓓꓴ ꓞꓳ ꓐꓳ ꓒ ꓠꓬ ꓞꓳ ꓘꓹ ꓗꓪ ꓢꓲ ꓡꓲ ꓤ ꓠꓬꓹ ꓪ ꓟ ꓡꓰ ꓐꓰ ꓠꓲꓸ ꓟꓲ ꓪꓴ-ꓢ ꓐꓯ ꓘꓶ ꓦ ꓡꓱ ꓐꓳˍ ꓟ ꓕꓱ ꓟ ꓐꓯ ꓘꓶ ꓕꓱ ꓟ ꓔꓯ ꓢꓲꓽ ꓙꓬ ꓠꓲꓹ ꓛꓵꓼ ꓕꓯ ꓢꓲ ꓡꓰ ꓬꓲ ꓡꓰ ꓙꓽ ꓖꓶˍ ꓟ ꓦꓲ ꓗꓪ ꓠꓴ ꓙꓲ ꓪ ꓠꓽ ꓟ ꓐꓱ ꓶ ꓥ꓿ ꓥꓳ ꓡꓰ ꓪꓴ ꓟ ꓔꓯ ꓙꓽ ꓜꓲꓼ ꓪ ꓡꓰ ꓝꓲ ꓔꓯ ꓥꓳ ꓕꓱ ꓟ ꓗꓷ ꓮ ꓘꓶꓸ ꓔꓯ ꓧꓳꓽ ꓔꓲ ꓙꓽ ꓟꓶ ꓢꓲ ꓠꓲ ꓔꓯ ꓧꓳꓽ ꓫꓬꓼ ꓟ ꓥ꓿ ꓦ ꓑꓹ ꓔ ꓓꓵꓽ ꓙꓽ ꓠꓬꓲ ꓮꓸ ꓫꓵ ꓬꓲ ꓟꓶꓽ ꓗꓪ ꓟꓽ ꓢꓷꓸ ꓡꓰ ꓠꓲ ꓦ ꓡꓱ ꓐꓳˍ ꓟ ꓐꓰ ꓠꓵꓻ ꓠꓲꓹ ꓠꓽ ꓠꓲ ꓢꓲ ꓒꓽ ꓠꓯꓸꓼ ꓗꓪ ꓦ ꓡꓱ ꓐꓳˍ ꓟ ꓙꓳ ꓢꓲ ꓠꓲ ꓠꓵꓻ ꓠꓲꓹ ꓙꓳˍ ꓕꓯ ꓥꓳ ꓐꓯ ꓠꓲ ꓪꓴ-ꓢ ꓐꓯ ꓘꓶ ꓔꓯ ꓢꓲꓽ ꓙꓬ ꓢꓲ ꓠꓲ ꓠꓲꓹ ꓛꓵꓽ ꓢꓲ ꓠꓲ ꓠꓴ ꓙꓲˍ ꓟ ꓤꓶꓻ ꓦꓬꓼ ꓠꓬꓲ ꓗꓪ ꓠꓴ ꓔꓯ ꓙ ꓖꓴ ꓧꓳꓽ ꓙꓰ ꓡ ꓥꓳ ꓐꓯ ꓓꓳ ꓟ ꓕꓱ ꓡꓱ ꓥꓳ꓿ ꓟꓴꓽ ꓗꓪ 42 ꓕꓱ 2 ꓝꓲꓸ ꓗꓪ ꓡꓰ ꓐꓯˍ ꓐꓰ ꓠꓬ ꓥꓪ ꓠꓬ ꓢꓯꓸ ꓔꓬ ꓟ ꓪꓴ-ꓢ ꓔꓯ ꓢꓲꓽˍ ꓡꓳ꓿ ꓥꓪ ꓠꓬ ꓮ ꓕꓯꓽ ꓢꓲ ꓠꓲ ꓪꓴ-ꓢ ꓒꓬꓱꓽ ꓔꓯ ꓟꓳꓻ ꓪ ꓢꓰ꓿ ꓕꓲ ꓒ ꓠꓬ ꓬꓲꓻ ꓙꓬ ꓔꓯ ꓢꓲꓽˍ ꓟ ꓡꓰ ꓐꓰ ꓬꓲ ꓧꓳꓽ ꓧꓪꓽ ꓪꓴ-ꓢ ꓔꓯ ꓢꓲꓽˍ ꓡꓳ꓿ ꓥꓳ ꓡꓰ ꓕꓱ ꓡꓱ ꓐꓯ ꓪ ꓔꓯ ꓗꓹ ꓕꓲ ꓗꓪ ꓥꓪ ꓦ ꓠꓬ ꓪꓴ-ꓢ ꓔꓯ ꓢꓲꓽˍ ꓡꓳ꓿ ꓠꓲꓸ ꓟꓲ ꓥꓪ ꓦ ꓪꓴ-ꓢ ꓔꓯ ꓢꓲꓽ ꓢꓴ ꓣꓳ ꓜꓴ ꓟ ꓢꓲꓽ ꓧꓪ ꓠꓲ ꓔꓲ ꓕꓲ ꓗꓪ ꓡꓳꓹ ꓫꓵꓽ ꓥꓳ ꓠꓯ ꓥ꓿ ꓮ ꓕꓯ ꓕꓲ ꓑ ꓟ ꓡꓰ ꓪꓴ-ꓢ ꓬꓲ ꓔꓯ ꓢꓲꓽ ꓠꓹ ꓟ ꓐꓱ ꓶ ꓠꓬ ꓪꓴ-ꓢ ꓬꓲ ꓐꓯ ꓘꓶ ꓟꓽ ꓠꓽ ꓵ ꓪ ꓡꓰ ꓝꓲ꓿ ꓠꓴ ꓤꓶꓻ ꓦꓬꓼ ꓠꓬꓲ ꓠꓯꓸꓼ ꓗꓪ ꓠꓴ ꓪꓴꓽ ꓡ ꓠꓹ ꓟ ꓠꓴ ꓔꓳ ꓙꓱꓽ ꓮꓸ ꓫꓵ ꓕꓲ ꓫꓵꓽ ꓛꓬ ꓦ ꓥꓳ ꓐꓯ ꓠꓬ ꓕꓲ ꓠꓬꓲ ꓡꓱꓸꓼ ꓗꓪ ꓠꓴ ꓮꓸ ꓫꓵ ꓟꓽ ꓬꓰ ꓡꓰ ꓠꓴ ꓔꓳ ꓙꓱꓽ ꓗꓷ ꓔ ꓟ ꓖꓳ ꓟ ꓔꓯ ꓕꓲ ꓙꓵꓹ ꓞꓲ ꓠꓻ ꓬꓰ ꓬꓲ ꓙꓵꓹ ꓞꓲ ꓖꓶ ꓢꓲ ꓠꓲ ꓠꓴ ꓪꓴꓸ ꓟ ꓔꓯ ꓡꓯꓼ ꓫꓵ ꓪꓴ-ꓢ ꓐꓯ ꓘꓶ ꓕꓱ ꓟ ꓔꓯ ꓓꓵꓽ ꓙ ꓠꓬꓲ ꓪ ꓡꓰ ꓝꓲ ꓐꓰ ꓢꓯꓼ ꓖꓶ ꓠꓲꓹ ꓫꓵ ꓥ꓿ ꓮ ꓕꓯꓽ ꓢꓲ ꓠꓲ ꓥ ꓪꓴ-ꓢ ꓔꓯ ꓟꓳꓻ ꓪ ꓢꓰ ꓥ ꓠꓽ ꓢꓲꓽ ꓙꓬ ꓠꓲ ꓟꓽ ꓓꓳ ꓓ-ꓪꓵ ꓡꓰ ꓫꓱꓸ ꓖꓶ ꓗꓷꓳ꓿ ꓬꓲ ꓠꓽ ꓠꓲ ꓫꓸ ꓟ ꓦꓬꓼ ꓠꓬꓲ ꓗꓪ ꓪꓴ-ꓢ ꓔꓯ ꓢꓲꓽ ꓢꓲ ꓠꓲ ꓮ ꓬꓲ ꓮ ꓕꓽ ꓢꓲ ꓥ ꓐꓹ ꓐ ꓔꓯ ꓟꓳꓻ ꓪ ꓢꓲ ꓮ ꓕꓽ ꓢꓲ ꓥ ꓠꓴ ꓛꓱꓽ ꓤ ꓟ ꓔꓯ ꓜꓯꓽ ꓐꓰ ꓠꓲ ꓟꓳꓻ ꓪ ꓡ ꓥ ꓢꓶ ꓐꓰ ꓠꓲ ꓢꓲꓽ ꓙꓬ ꓗꓷꓳ꓿ ꓛꓲ ꓒ ꓡꓰ ꓠꓬꓲ ꓬꓲꓻ ꓙꓬ ꓔꓯ ꓢꓲꓽ ꓟ ꓡꓰ ꓐꓰ ꓠꓯ ꓟꓽ ꓝꓴ ꓔꓷꓹ ꓡ ꓟ ꓡꓰ ꓐꓰ ꓠꓲꓸ ꓟꓲ ꓪꓴꓽ ꓣꓳ ꓪꓴ-ꓢ ꓔꓯ ꓢꓲꓽ ꓙꓬ ꓠꓲꓹ ꓛꓵꓽ ꓠꓹ ꓟ ꓪꓴ-ꓢ ꓐꓯ ꓘꓶ ꓔꓯ ꓢꓲꓽ ꓙꓬ ꓠꓲꓹ ꓛꓵꓽ ꓠꓹ ꓟ ꓠꓲꓸ ꓟꓲ ꓕꓲ ꓕꓲ ꓙꓵꓽ ꓟ ꓥ ꓠꓲ ꓠꓴ ꓟ ꓫꓬꓹ ꓧꓪ ꓐꓴ꓿ ꓡꓳꓹ ꓬꓰˍ ꓟ ꓦꓬꓼ ꓠꓬꓲ ꓐꓯ ꓕꓽ ꓠꓽ ꓠꓲ ꓟꓸ ꓟ ꓠꓲ ꓣꓳ ꓟ ꓕꓽ ꓡꓰ ꓡꓳꓹ ꓬꓰˍ ꓟ ꓦꓬꓼ ꓠꓬꓲ ꓡꓳꓹ ꓬꓰˍ ꓟ ꓦꓬꓼ ꓠꓬꓲ ꓮ ꓕꓯ ꓟꓽ ꓡꓳꓹ ꓡ ꓐꓯˍ ꓥꓳ꓿ ꓠꓲꓸ ꓟꓲ ꓛꓱꓼ ꓓꓽ ꓟ ꓫꓵꓽ ꓪ ꓮꓽ ꓙꓵ ꓠꓽ ꓠꓲ ꓡꓳꓹ ꓬꓰˍ ꓟ ꓢꓷꓸ ꓡꓰ ꓓꓴ ꓟꓳꓸ ꓖꓶ ꓓꓰꓽ ꓠꓲ ꓠꓴ ꓟ ꓫꓬꓹ ꓧꓪ ꓪ꓿ ꓕꓲ ꓑꓹ ꓟ ꓟꓽ ꓢꓲ ꓠꓴ ꓕꓽ ꓕꓲ ꓑꓹ ꓟ ꓢꓲ ꓐꓯ ꓣꓳ ꓟ 12 ꓕꓱ 20 ꓝꓲ ꓗꓪ ꓠꓴ ꓔꓯ ꓞꓳ ꓙꓳ ꓢꓴ ꓦꓲ ꓟꓶˍ ꓕꓯ ꓖꓶ ꓙ ꓢꓲ ꓢꓲˍ ꓕꓯ ꓖꓶ ꓓꓳ꓿ ꓠꓴ ꓕꓱ ꓡꓱ ꓬꓰ ꓠꓬ ꓬꓲ ꓪꓴꓸ ꓓꓵ ꓗꓪ ꓮꓸ ꓔꓳꓸ ꓘꓴꓽ ꓟꓶ ꓝꓲ ꓒꓵꓽ ꓖꓶˍ ꓟ ꓡꓰ ꓐꓰ ꓗꓹ ꓡꓳ꓿ ꓠꓲꓸ ꓟꓲ ꓣꓳ ꓐꓴ ꓔꓯ ꓬꓲ ꓖ ꓟꓽ ꓙꓳ ꓬꓲ ꓥꓳꓽ ꓟꓽ ꓙꓳ ꓗꓪ ꓐꓯ ꓧꓳ ꓢꓴ ꓡꓯꓸ ꓫꓵ ꓐꓯ ꓖꓴ ꓟꓽ ꓓ꓿ ꓳ ꓡꓱ ꓡ ꓐꓯ ꓖꓶ ꓠꓲ ꓠꓴ ꓠꓲ ꓬꓲ ꓔꓯ ꓮ ꓡꓲ ꓬꓰ ꓖꓶ ꓐꓯˍ꓾ ꓠꓴ ꓡꓰ ꓬꓲ ꓔꓯ ꓦꓲ ꓟꓶ ꓔ ꓠꓲꓹ ꓞ ꓖꓶ ꓙ ꓟ ꓮꓽ ꓠꓲꓹ ꓫꓵ ꓠꓲꓹ ꓔ ꓕꓲ ꓧꓪ ꓙꓳ ꓔ ꓠꓲ ꓖꓪ ꓳ ꓡꓰ ꓟꓲꓽ ꓙꓲ ꓠꓽ ꓠꓬꓲ ꓡ ꓠꓯꓸ ꓖꓯ ꓢꓴ ꓠꓲ ꓐꓯ ꓕꓽ ꓗ ꓓꓳꓽ ꓟ ꓙꓳ ꓓꓳꓽ ꓒ ꓐꓱ ꓫꓬꓼ ꓘꓶꓸ ꓠꓬꓲ ꓚꓰꓼ ꓐꓴ꓿ ꓳ ꓔ ꓠꓽ ꓠꓲ ꓟꓶ ꓥ ꓕꓲ ꓧꓶꓸ ꓙꓳ ꓔ ꓠꓽ ꓠꓲ ꓥ ꓠꓴ ꓦꓬꓼ ꓗꓹ ꓡꓳ ꓫꓬꓼ ꓠꓯꓸ ꓖꓯ ꓥ ꓖꓶ ꓠꓲ ꓪꓴꓸ ꓟ ꓑꓶꓸ ꓓꓴ ꓠꓲ ꓓꓳꓽ ꓑꓶꓸ ꓓꓴ ꓠꓲ ꓮꓽ ꓡ ꓫꓵ ꓖꓴ ꓫꓬꓼ ꓮꓽ ꓚꓬ ꓚꓬ ꓐꓯ ꓕꓽ ꓦ ꓡꓱ ꓢꓴ ꓘꓴꓽ ꓠꓯꓸꓼ ꓗꓪ ꓠꓽ ꓠꓲ ꓓꓳꓽ ꓓꓵꓽ ꓡ ꓐꓯ ꓔꓴ ꓠꓲ ꓐꓯ ꓐꓯ ꓠꓹ ꓟꓽ ꓔ꓿ ꓪꓴꓸ ꓡꓰ ꓡ ꓐꓯ ꓖꓶ ꓠꓲ ꓟꓶ ꓥ ꓙꓵꓻ ꓠꓲꓹ ꓟ ꓘꓶꓸ ꓘꓶꓸ ꓡꓳ ꓡꓳ ꓕꓲ ꓑꓹ ꓕꓲ ꓫꓵꓽ ꓠꓯꓸ ꓖꓶ ꓣꓳ ꓗꓳ ꓡꓳ ꓘꓪ ꓠꓲ ꓪꓴꓸ ꓡꓰ ꓗ ꓡ ꓔ ꓠꓽ ꓠꓲ ꓕꓲ ꓕꓶꓻ ꓜꓽ ꓗꓷ ꓡ ꓕꓲ ꓕꓲ ꓗꓪ ꓫꓬꓼ ꓢꓯꓹ ꓡꓯ ꓞꓽ ꓢꓯꓹ ꓡꓯ ꓗꓷ ꓢꓲ ꓢꓯꓼ ꓟ ꓡ ꓟꓶ ꓡ꓿ ꓪꓴꓸ ꓔ ꓠꓽ ꓠꓲ ꓪꓴꓸ ꓕꓲ ꓣꓳ ꓟ ꓠꓽ ꓠꓲ ꓗꓸ ꓠꓯꓸ ꓕꓽ ꓥ ꓦꓬꓼ ꓛꓲ ꓡ ꓕꓽ ꓠꓽ ꓠꓲ ꓥ ꓦꓬꓼ ꓗꓹ ꓡꓳ ꓫꓬꓼ ꓠꓯ ꓥ ꓦꓬꓼ ꓞꓳ ꓞꓳ ꓦꓲ ꓧꓪ ꓢꓲ ꓠꓲ ꓡ ꓜꓳꓽ ꓫꓬꓼ ꓠꓯ ꓪꓴꓸ ꓔ ꓠꓽ ꓠꓲ ꓪꓴꓸ ꓔ ꓠꓲ ꓥ ꓖ ꓬꓲ ꓔꓯ ꓗꓽ ꓟꓳ ꓦ ꓖꓴ ꓢꓯ ꓪꓴꓸ ꓔ ꓠꓲ ꓡꓯ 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 ꓮꓸ ꓙꓬ ꓖꓪ ꓠꓲ ꓞꓳ ꓮꓸ ꓙꓬ ꓕꓲ ꓗꓶꓸ ꓪꓴꓸ ꓔ ꓠꓲ ꓡꓯ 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 ꓡ ꓚ ꓚ ꓢꓲ ꓔꓳ ꓩꓴ ꓔ ꓠꓲ ꓛꓱꓽ ꓠꓲ ꓜꓲ ꓡꓰ ꓜꓲ ꓡꓰ ꓗꓷ ꓡ ꓠꓲ ꓠꓴ ꓟ ꓫꓬꓹ ꓧꓪ ꓟ ꓞꓳ ꓙꓳ ꓐꓯ ꓔꓴ ꓟ ꓠꓬ ꓮ ꓟꓬ ꓫꓬꓹ ꓟꓬ ꓒꓳꓹ ꓗꓪ ꓙꓳ꓿ ꓪꓴꓸ ꓡꓰ ꓖꓶ ꓬꓲ ꓣꓳ ꓐꓯ ꓓꓴ ꓟ ꓥ ꓠꓯ ꓠꓲ ꓪꓴꓸ ꓟ ꓡꓰ ꓐꓰ ꓕꓲ ꓡꓬ ꓡꓰ ꓐꓯ ꓐꓯ ꓓꓽ ꓠꓴ ꓔꓯ ꓞꓳ ꓙꓳ ꓢꓴ ꓦꓲ ꓟꓶ ꓔ ꓠꓽ ꓠꓲ ꓠꓲ ꓞꓹ ꓖꓶ ꓙ ꓢꓲ ꓔ ꓠꓲ ꓞꓹ ꓖꓶ ꓓꓳ ꓩꓴ ꓟ ꓥ꓿ ꓖ ꓬꓲ ꓖꓶ ꓜꓲ ꓡꓰ ꓗꓷ ꓬꓰ ꓕꓽ ꓫꓸ ꓔꓳ ꓧꓪ ꓠꓲ ꓗꓷ ꓬꓰ ꓗꓷ ꓠꓯ ꓥꓳ ꓠꓲ ꓐꓯ ꓓꓴ ꓟ ꓙꓳ꓿ ꓟꓴ ꓖꓶ ꓓꓴ 22 ꓕꓱ 17 ꓝꓲ ꓗꓪ ꓡꓰ ꓐꓯ ꓟꓲ ꓠꓬ ꓢꓲꓽ ꓫꓬ ꓟ ꓦ ꓐꓰ ꓟꓯꓸ ꓡꓯꓸ ꓟ ꓡꓰ ꓡꓯ ꓑ ꓙꓽ ꓢꓴ ꓟꓲ ꓡꓯ ꓢꓲꓽ ꓢꓴ ꓟꓲ ꓡ ꓝꓲ ꓢꓯꓼ ꓟꓬ ꓬꓲꓻ ꓙ ꓠꓲꓹ ꓫꓵ ꓫꓵ ꓬꓲ ꓒꓵꓽ ꓟꓽ ꓓꓳ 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 ꓝꓲ ꓙꓳ꓿ ꓡꓯꓼ ꓐꓯ ꓙꓳ ꓟꓯꓸ ꓡꓯꓸ ꓟ ꓠꓽ ꓠꓲ ꓮ ꓡꓲ ꓟ ꓡꓰ ꓐꓯ ꓥ ꓢꓲ ꓒꓽ ꓬꓰ-ꓢꓴ ꓡꓰ ꓐꓯ ꓠꓯ ꓖꓯ ꓡꓯꓼ ꓐꓳ ꓡꓯꓼ ꓐꓳ ꓓꓳ ꓝꓲ ꓠꓲ ꓬꓲ ꓒꓵꓽ ꓡꓰ ꓟꓽ ꓧꓪ ꓓꓳ ꓝꓲ ꓠꓲ ꓐꓳ ꓢ ꓔ ꓠꓽ ꓠꓲ ꓠꓲꓹ ꓟꓲ ꓪꓴ-ꓢ ꓐꓯ ꓘꓶ ꓗꓪ ꓙꓳ ꓪꓴ-ꓢ ꓦꓲ ꓗꓪ ꓙꓳ ꓢ ꓐꓯ ꓡꓯꓼ ꓐꓳ ꓡꓯꓼ ꓐꓳ ꓪꓴ-ꓢ ꓐꓯ ꓘꓶ ꓠ ꓠꓹ ꓡꓯ ꓘꓴ ꓓꓴ ꓟ ꓮ ꓔꓳ ꓘꓴ ꓫꓵ ꓟ ꓥ ꓟ ꓥꓳ ꓡꓰ ꓡꓯꓼ ꓐꓳ ꓮ ꓔꓳ ꓘꓴ ꓠꓬꓲ ꓫꓵ ꓟ ꓥ ꓟ ꓪꓴ-ꓢ ꓐꓯ ꓘꓶ ꓠ ꓠꓹ ꓟ ꓠꓹ ꓟ ꓐꓱ ꓶ ꓦ ꓜꓽ ꓓꓴ ꓒꓱ ꓡ ꓠꓹ ꓟ ꓐꓱ ꓶ ꓦ ꓗꓪ ꓟꓶ ꓢꓲ ꓢꓴ ꓒꓱ ꓡ ꓠꓹ ꓟ ꓐꓱ ꓶ ꓘꓴ ꓠꓬꓲ ꓫꓵ ꓟ ꓪꓴꓸ ꓟ ꓑꓶꓸ ꓓꓴ ꓠꓲ ꓢꓯꓼ ꓟꓬ ꓬꓲ ꓙꓬ ꓧꓪ ꓓꓳ ꓡꓯ ꓟ ꓥ ꓐꓯ ꓬꓲꓻ ꓙꓬ ꓖꓳ ꓟ ꓓꓳ ꓗꓷ ꓔ ꓠꓲ ꓕꓲ ꓞꓲꓼ ꓟꓽ ꓢꓲ ꓡ ꓐꓯ ꓕꓽ ꓠ ꓖꓪ ꓮ ꓡꓲ ꓐꓯ ꓖꓴ ꓟ ꓟ ꓡꓰ ꓠꓲ ꓥ ꓔꓯ ꓖꓶ ꓓꓳ ꓡꓰ ꓐꓳ ꓪꓴꓸ ꓐꓯ ꓥ ꓫꓸ ꓔꓳ ꓫꓸ ꓒꓯꓹ ꓖꓶ ꓕꓲ ꓗꓪ ꓙꓬ ꓚꓵ ꓡ ꓟꓽ ꓛꓵ ꓡꓰ ꓖꓶ ꓢ ꓟ ꓡꓰ ꓤ ꓟꓶ ꓤ ꓟ ꓡꓰ ꓪꓴꓸ ꓡꓰ ꓐꓯ ꓚꓬ ꓙꓳ꓿ ꓥꓳ ꓡꓰ ꓳ ꓟ ꓡꓰ ꓐꓰ ꓕꓲ ꓡꓬ ꓠꓴ ꓗꓸ ꓠꓯꓸ ꓢ ꓟ ꓔꓯ ꓮꓽ ꓙꓵ ꓟꓲ ꓡꓲ ꓗꓷ ꓢꓲ ꓟꓲ ꓕꓯ ꓢ ꓡꓯꓼ ꓢꓲ ꓠꓴ ꓙꓰ ꓠ ꓔꓳ ꓫꓵꓽ ꓥꓳ ꓡꓯ ꓖꓯ꓿ ꓠꓴ ꓧꓶꓸ ꓕꓯ ꓗꓳꓸ ꓡ ꓠꓴ ꓮꓸ ꓫꓵ ꓬꓰ ꓡꓰ ꓬꓰ ꓕꓲ ꓕꓲ ꓑ ꓠꓴ ꓪꓴ-ꓢ ꓐꓯ ꓘꓶ ꓑ ꓙꓽ ꓟꓶ ꓔ ꓠꓽ ꓠꓴ ꓜꓲ ꓦꓬꓼ ꓠꓬꓲ ꓗꓪ ꓟꓽ ꓑꓶꓸ ꓬꓰ ꓟ ꓠꓲ ꓕꓽ ꓬꓰ ꓗꓹ ꓪꓴ-ꓢ ꓐꓯ ꓘꓶ ꓠ ꓠꓹ ꓬꓲ ꓙꓲ ꓖꓴ ꓟ ꓙꓳ꓿ ꓥꓳ ꓡꓰ ꓠꓴ ꓑꓶꓸ ꓡꓱ ꓫꓵꓽ ꓟꓽ ꓙꓳ ꓥꓳ ꓢꓯꓸ ꓖꓯ꓿ ꓮ ꓢꓴ ꓒ ꓢ ꓟ ꓡꓰ ꓤ ꓟꓶ ꓤ ꓡ ꓠꓲ ꓪꓴ-ꓢ ꓐꓯ ꓘꓶ ꓟ ꓒ ꓑ ꓤ ꓟꓶ ꓡꓰ ꓕꓽ ꓢꓲ ꓒꓽ ꓬꓰ-ꓢꓴ ꓡꓰ ꓬꓲ ꓔꓯ ꓚ ꓖꓶ ꓟ ꓐꓯ ꓘꓶ ꓟ ꓒ ꓑ ꓤ ꓡꓰ ꓕꓽ ꓗꓪ ꓬꓲ ꓠꓲꓹ ꓟ ꓠꓯꓸꓼ ꓗꓪ ꓓꓵꓽ ꓙ ꓒꓳꓹ ꓡ ꓟ ꓟꓲꓽ ꓬꓰ ꓓꓳ ꓡꓳ ꓫꓬ ꓟ ꓮ ꓣꓳ ꓕꓲ ꓠꓬ ꓗꓪ ꓛꓲ ꓢꓴ ꓫꓵꓽ ꓠꓽ ꓥ ꓬꓲ ꓓꓴ ꓟ ꓮꓽ ꓙꓵ ꓡꓰ ꓟꓳꓻ ꓐ ꓡ ꓢꓴ ꓕꓲ ꓣꓳ ꓠꓽ ꓥ ꓠꓽ ꓗꓹ ꓜꓲ ꓣꓳ ꓫꓬ ꓚ ꓟ ꓕꓱ ꓪꓴ-ꓢ ꓐꓯ ꓘꓶꓽ ꓗꓪ ꓙꓳˍ ꓡꓰ ꓔꓲ ꓐꓯ ꓥꓳ ꓐꓯ ꓠꓬ ꓔꓲ ꓟꓶ ꓫꓱ ꓫꓬ ꓠꓯ ꓗꓹ ꓕꓲ ꓟ ꓠꓽ ꓜꓽ ꓜꓲꓼ ꓐ ꓡ ꓠꓹ ꓟ ꓐꓱ ꓠꓽ ꓠꓲ ꓟ ꓥ ꓥ ꓔꓯ ꓔꓲ ꓫꓪ ꓟ ꓡꓳ ꓫꓬ ꓟ ꓠꓴ ꓙꓲ ꓠꓬ ꓗꓹ ꓥꓳ꓿ ꓮꓽ ꓙꓵ ꓔꓯ ꓟꓳꓻ ꓐ ꓡ ꓠꓴ ꓕꓲ ꓕꓲ ꓑ ꓟ ꓕꓲ ꓣꓳ ꓟ ꓠꓽ ꓟꓲ ꓢ ꓬꓰ ꓟ ꓥ ꓮ ꓡꓲ ꓟ ꓙꓳ ꓐꓯ ꓥ ꓚꓱꓹ ꓡꓰ ꓖꓴ ꓟꓳꓻ ꓐ ꓡ ꓫꓬ ꓠꓴ ꓟ ꓬꓰ ꓗꓹ ꓠꓴ ꓙꓳ ꓬꓰ ꓐꓯ ꓠꓽ ꓠꓴ ꓗꓪ ꓬꓲ ꓧꓶꓽ ꓕꓲ ꓞꓳ ꓠꓲ ꓪꓴꓸ ꓟ ꓡꓰ ꓐꓰ ꓬꓰ ꓠ ꓔ ꓠꓯ ꓗꓹ ꓢꓲ ꓒꓽ ꓬꓰ-ꓢꓴ ꓔꓯ ꓒ ꓔꓳꓹ ꓜꓳꓽ ꓖꓶ ꓔ ꓑꓶꓸ ꓡꓰ ꓟ ꓤꓶꓻ ꓦꓬꓼ ꓠꓬꓲ ꓙꓳ ꓢꓴ ꓞꓳ ꓤ ꓕꓲ ꓣꓳ ꓟ ꓢꓲ ꓠꓲ ꓦ ꓠꓯꓸꓼ ꓗꓪ ꓢꓲ ꓫꓬ ꓟꓽ ꓥ ꓓ ꓠꓽ ꓮ ꓠꓬꓲ ꓚ ꓡꓰ ꓮ ꓙꓵ ꓟꓽ ꓔ ꓐꓯ ꓠꓲ ꓕꓽ ꓗꓹ ꓪꓴꓸ ꓟ ꓠꓽ ꓠꓲ ꓥꓪ ꓡꓰ ꓪꓴꓸ ꓡꓰ ꓔ ꓪꓴꓸ ꓡꓰ ꓐꓯ ꓠꓲ ꓮ ꓢꓳ ꓑ ꓠꓬꓲ ꓞꓲ ꓠꓬꓲ ꓕꓱ ꓞꓲ ꓦꓰꓼ ꓝꓲ ꓗꓪ ꓠꓯꓼ ꓠꓯꓼ ꓐꓯ ꓐ ꓕꓳ ꓶ ꓗꓪ ꓟ ꓟꓷꓽ ꓠꓷꓹ ꓝꓸ ꓘꓶꓽ ꓕꓱ ꓟ ꓔꓯ ꓑ ꓙꓽ ꓢꓴ ꓔꓯ ꓥꓪ ꓡꓰ ꓶꓼ ꓥꓳꓽ ꓙꓱꓽ ꓖꓶˍ ꓥꓳ ꓐꓯ꓿ ꓮꓽ ꓟ ꓡꓰ ꓟꓷꓽ ꓠꓷꓹ ꓝꓸ ꓘꓶꓽ ꓕꓱ ꓟ ꓔꓯ ꓡꓴꓽˍ ꓠꓬ ꓪꓴ-ꓢ ꓕꓳ ꓶ ꓗꓪ ꓟ ꓐꓳ ꓔ ꓟ ꓢꓸ ꓘꓶꓻ ꓓꓴ ꓕꓱ ꓟ ꓬꓲ ꓔꓯ ꓡꓴꓽ ꓖꓶˍ ꓥ ꓕꓱ ꓪꓴ-ꓢ ꓐꓯ ꓘꓶ ꓕꓱ ꓟ ꓠꓽ ꓡꓴꓻ ꓡꓴ ꓟꓽ ꓓ ꓣꓴ ꓣꓴ ꓛꓲ ꓟꓽ ꓓ ꓠꓴ ꓗꓹ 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 ꓕꓱ ꓓꓳ ꓫꓬ ꓟ ꓮ ꓔꓳ ꓔꓳ ꓕꓱ ꓗꓹ ꓟꓽ ꓓ꓿ ꓟꓽ ꓑꓶꓸ ꓡꓱ ꓫꓵ ꓐꓯ ꓘꓶ ꓠꓽ ꓢꓴ ꓔꓯ ꓟꓸ ꓟꓽ ꓓ꓿ ꓑꓶꓸ ꓡꓱ ꓫꓵ ꓐꓯ ꓘꓶ ꓤꓶꓻ ꓦꓬꓼ ꓠꓬꓲ ꓗꓪ ꓒ ꓜꓯꓼ ꓬꓲ ꓕꓽ ꓠꓽ ꓠꓲ ꓕꓲ ꓕꓶꓸ ꓑꓶꓸ ꓡ ꓔꓴ ꓟ ꓪꓴ-ꓢ ꓐꓯ ꓘꓶ ꓕꓱ ꓟ ꓢꓲ ꓠꓲ ꓢꓲꓼ ꓮ ꓐꓱ ꓢ ꓪꓴꓸ ꓟ ꓢꓲ ꓟꓸ ꓓꓳ ꓫꓬ ꓠꓯ ꓖꓯ ꓟꓽ ꓥ ꓕꓽ ꓠꓽ ꓮ ꓔꓳ ꓔꓳ ꓟꓸ ꓗꓽ ꓠꓯꓹ ꓟꓽ ꓓ ꓟ ꓮ ꓡꓲ ꓐꓯ ꓐꓯ ꓕꓽ ꓠꓲ ꓟꓷꓽ ꓠꓷꓹ ꓝꓸ ꓘꓶ ꓕꓱ ꓟ ꓔꓯ ꓠꓲ ꓑ ꓙꓽ ꓢꓴ ꓠꓽ ꓠꓲ ꓥꓳ ꓐꓯ ꓓꓴ ꓟ ꓔ ꓛꓲ ꓥꓳ ꓐꓳ ꓪꓴꓸ ꓘꓶꓽ ꓟ ꓠꓽ ꓪꓴꓸ ꓡꓰ ꓐꓳ ꓐꓯ ꓓꓴ ꓟ ꓔꓯ ꓗꓸ ꓙꓽ ꓙꓲ ꓡꓰ ꓠꓹ ꓟ ꓐꓱ ꓟꓸ ꓠꓴ ꓔ ꓗꓪ ꓮ ꓶ ꓶ ꓬꓲ-ꓢꓷ-ꓡꓰ ꓟ ꓙꓳ ꓗꓪ ꓦꓲ-ꓐꓱ-ꓣꓴ ꓥꓪ ꓙꓳ ꓖꓴ ꓫꓵ ꓬꓳ-ꓔ ꓥꓳ ꓦꓲ-ꓐꓱ-ꓣꓴ ꓥꓪ ꓖꓴ ꓫꓵ ꓠꓹ ꓟ ꓡꓯ ꓐꓴ ꓥꓳ ꓡꓰ ꓠꓲ ꓟꓲ ꓠꓴ ꓢꓷꓸ ꓠ ꓔ ꓓꓴ ꓟ ꓠꓽ ꓠꓲ ꓥ ꓘꓴ ꓠꓯꓸ ꓗꓪ ꓒ ꓓꓴ ꓡ ꓕꓽ ꓪꓴ-ꓢ ꓐꓯ ꓘꓶ ꓕꓱ ꓟ ꓠꓽ ꓢꓯꓸ ꓞꓹ ꓟ ꓒꓱ ꓡ ꓑꓶꓸ ꓓꓴ ꓥ ꓤꓶꓻ ꓦꓬꓼ ꓠꓬꓲ ꓔꓯ ꓑꓶꓸ ꓡꓰ ꓝꓲ ꓐ ꓡꓳ ꓫꓬ ꓥ ꓢꓲꓽ ꓙꓬ ꓠꓲ ꓠꓲꓹ ꓛꓵꓽ ꓠꓲ ꓟꓽ ꓙꓽ ꓟꓽ ꓓ ꓟꓲ ꓟꓲ ꓠꓲꓹ ꓟꓲ ꓕꓲ ꓕꓲ ꓦꓬꓼ ꓟ ꓠꓽ ꓢ ꓠꓬꓲ ꓟ ꓔꓯ ꓪꓴ-ꓢ ꓐꓯ ꓘꓶ ꓠꓲꓹ ꓛꓵꓽ ꓠꓲ ꓠ ꓠꓽ ꓗꓷ ꓟ ꓡꓰ ꓐꓰ ꓛꓳ ꓦꓬꓼ ꓟ ꓗꓪ ꓗꓪ ꓟꓲ ꓪꓴ-ꓢ ꓐꓯ ꓘꓶ ꓔꓯ ꓥ ꓠꓲꓹ ꓛꓵꓽ ꓠꓲ ꓥ ꓟꓽ ꓠ ꓠꓹ ꓪ ꓕꓽ ꓠꓯ ꓟꓽ ꓓ ꓐꓯ ꓪ ꓧꓶꓸ ꓛꓲ ꓛꓲ ꓔ ꓪ ꓡꓰ ꓣꓳ ꓐꓴ ꓪꓴ-ꓢ ꓐꓯ ꓘꓶ ꓔꓯ ꓠꓲꓹ ꓞ ꓛꓲ ꓤ ꓠꓹ ꓔ ꓠꓲꓹ ꓟꓲ ꓦꓬꓼ ꓙꓳ ꓠꓲꓹ ꓠꓴ ꓟ ꓫꓬꓹ ꓧꓪ ꓐꓴ꓿ ꓳ ꓟ ꓑꓶꓸ ꓓꓴ ꓠꓲ ꓟꓽ ꓥ ꓥ ꓠꓽ ꓠꓲ ꓐꓯ ꓡ ꓕ ꓕꓳ ꓕꓳ ꓟꓽ ꓐꓯ ꓕ ꓟꓽ ꓐꓯ ꓪꓴꓸ ꓡꓰ ꓠꓯ ꓖꓶ ꓥ ꓡꓰ ꓪꓴ-ꓢ ꓐꓯ ꓘꓶ ꓬꓲ ꓙꓲ ꓖꓶ ꓡ ꓢꓴ ꓔꓯ ꓟꓸ ꓒ ꓔꓯ ꓥ ꓟꓬꓽ ꓘꓶꓸ ꓫꓸ ꓟꓳ ꓐꓰ ꓡꓯꓼ ꓫꓵ ꓐꓯ ꓠꓲꓹ ꓫꓸ꓿ ꓳ ꓟ ꓡꓰ ꓐꓰ ꓕꓲ ꓡꓯꓼ ꓠꓬꓲꓸ ꓟꓲ ꓟꓶꓽ ꓘꓶꓽ ꓗꓪ ꓣꓳ ꓐꓴ ꓜꓽ ꓜꓲꓼ ꓠꓹ ꓠ ꓗꓹ ꓓꓴ ꓟ ꓠꓽ ꓠꓲ ꓕꓽ ꓘꓴ ꓕꓯ ꓠꓯꓸ ꓟꓽ ꓥ ꓐꓯ ꓠꓴ ꓪꓽ ꓦ ꓡꓱ ꓐꓳ ꓐꓳ ꓡꓰ ꓬꓰ ꓤ ꓕꓲ ꓔꓳ ꓕꓳ ꓶ ꓢꓳ ꓑꓮꓳ ꓡꓳ ꓐꓰꓳ꓿ ꓦ ꓡꓱ ꓐꓳ ꓐꓳ ꓡꓰ ꓬꓰ ꓤ꓿ ꓠꓴ ꓪꓽ ꓦ ꓡꓱ ꓐꓳ ꓟ ꓑꓶꓸ ꓓꓴ ꓠꓲ ꓢꓴ ꓠꓲ ꓒ ꓑ ꓤ ꓡꓰ ꓕꓽ ꓠꓽ ꓢꓲꓽ ꓙꓬ ꓠꓲꓹ ꓛꓵꓽ ꓠ ꓔ ꓓꓶ ꓠꓴ ꓪꓽ ꓤꓶꓻ ꓦꓬꓼ ꓠꓬꓲ ꓔꓯ ꓑꓶꓸ ꓡꓰ ꓝꓲ ꓕꓲ ꓐꓯ꓿ ꓮ ꓑꓶꓸ ꓓꓴ ꓦ ꓡꓱ ꓐꓳ ꓓ ꓢꓴ ꓞꓳ ꓤ ꓬꓰ꓿ ꓦ ꓡꓱ ꓐꓳ ꓓ ꓢꓴ ꓞꓳ ꓤ ꓘꓴ ꓠꓯꓸꓼ ꓗꓪ ꓒꓱ ꓬꓰ ꓓꓳ ꓡ ꓟ ꓮꓽ ꓙꓵ ꓠꓬ ꓪꓴ-ꓢ ꓬꓲ ꓟꓬꓱ ꓓꓳ ꓓꓳ ꓡ ꓟ ꓥ꓿ ꓙꓵꓻ ꓚꓱꓹ ꓠꓯꓸꓼ ꓗꓪ ꓟꓽ ꓶꓻ ꓡꓱ ꓡꓱ ꓕꓶꓻ ꓞꓹ ꓢꓴ ꓠꓽ ꓠꓲ ꓦ ꓡꓱ ꓐꓳ ꓓ ꓢꓴ ꓥ ꓡꓳ꓿ ꓐꓯ ꓢꓲ ꓠꓲ ꓜꓽ ꓜꓲꓼ ꓪ ꓡꓰ ꓝꓲ ꓪꓴ-ꓢ ꓐꓯ ꓘꓶ ꓔꓯ ꓢꓲꓽ ꓙꓬ ꓠꓲꓹ ꓛꓵꓽ ꓢꓴ ꓞꓳ ꓤ ꓬꓰ ꓢꓲ ꓠꓲ ꓠꓴ ꓤꓶꓻ ꓦꓬꓼ ꓠꓬꓲ ꓗꓪ ꓠꓴ ꓟꓬ ꓢꓶꓽ ꓕꓱ ꓟ ꓟꓬ ꓞꓷꓹ ꓗꓷ ꓢꓲ ꓠꓲ ꓡꓱꓽ ꓜꓴ ꓘꓴꓽ ꓠꓯꓸꓼ ꓗꓪ ꓟꓽ ꓡꓱꓽ ꓬꓰ ꓕ ꓑꓳꓸ ꓠꓴ ꓤꓶꓻ ꓦꓬꓼ ꓠꓬꓲ ꓔꓯ ꓪꓴ-ꓢ ꓐꓯ ꓘꓶ ꓡꓰ ꓠꓲꓹ ꓛꓵꓽ ꓟ ꓒꓱ ꓡ ꓝꓲ ꓐꓰ ꓢꓯꓼ ꓖꓶ ꓠꓲꓹ ꓫꓵ ꓟ ꓐꓯ ꓘꓶ ꓕꓲ ꓗꓪ ꓥꓳ꓿ ꓑ ꓙꓽ ꓟꓶ ꓢꓴ ꓡ ꓪꓴ-ꓢ ꓶꓼ ꓥꓳ ꓙꓱꓽ ꓖꓶ ꓟꓶ ꓝꓲ ꓪꓽ ꓘꓪ ꓠꓲ ꓐꓹ ꓐ ꓪꓴ-ꓢ ꓫꓸ ꓟꓳ꓿ ꓟꓶꓽ ꓘꓶꓽ ꓙꓱ ꓕꓲ ꓕꓲ ꓙꓵꓹ ꓗꓪ ꓠꓴ ꓐꓯ ꓘꓶ ꓔꓯ ꓘꓳ ꓣꓴ ꓟꓶ ꓝꓲˍ ꓟ ꓑꓶꓸ ꓓꓴ ꓥ ꓟꓲ ꓠꓴ ꓔꓯ ꓫꓸ ꓟꓳ꓿ ꓥꓪ ꓠꓴꓽ ꓠꓽ ꓠꓲ ꓠꓴ ꓠꓯꓸꓼ ꓗꓪ ꓦ ꓡꓱ ꓐꓳˍ ꓟ ꓢꓲ ꓤ ꓬꓰˍ ꓟ ꓕꓯꓽ ꓢꓲ ꓠꓴ ꓐꓯ ꓘꓶ ꓔꓯ ꓑ ꓙꓽ ꓟꓶ ꓗꓷ ꓢꓴ ꓥ ꓕ ꓑꓳꓸ ꓢꓲꓽ ꓙꓬ ꓠꓲꓹ ꓛꓵꓽ ꓡ ꓔ ꓓꓶ ꓥꓪ ꓠꓴꓽ ꓤꓶꓻ ꓦꓬꓼ ꓠꓬꓲ ꓔꓯ ꓑꓶꓸ ꓡꓰˍ ꓟ ꓤꓶꓻ ꓦꓬꓼ ꓠꓬꓲ ꓠꓴ ꓗꓪ ꓐꓰ ꓖꓶ ꓡꓯ ꓟꓽ ꓟꓲ ꓡꓰ ꓠꓹ ꓟ ꓐꓱ ꓶ ꓔꓳꓹ ꓠꓷꓼ ꓖꓶ ꓒꓵꓽˍ ꓟ ꓬꓰ-ꓢꓴ ꓟꓬꓱ ꓗꓪ ꓐꓰ ꓓꓰꓽˍ ꓥꓳ꓿ ꓕꓱ ꓡꓱ ꓒꓵꓽ ꓡ ꓝꓲ꓿